ꓪꓴ-ꓢ ꓠꓬ ꓮꓸ ꓓꓲꓽ ꓪꓴꓻˍ ꓟ ꓥ ꓡꓳ ꓢꓯꓼˍ ꓟ ꓥ ꓡꓳ꓿ ꓬꓲ ꓠꓬ ꓮꓽ ꓙꓵ ꓟ ꓕꓯꓽ ꓢꓲ ꓪꓽ ꓠꓬꓲˍ ꓡꓳ꓿ ꓪꓴ-ꓢ ꓠꓬ ꓟꓴꓽ ꓗꓪ ꓐꓰ ꓟꓲ ꓠꓯ ꓪꓴꓸ ꓠꓯꓸꓼ ꓗꓪ ꓙꓳˍ ꓟ ꓥ ꓕ ꓑꓳꓸ ꓔꓯ ꓚꓰꓼ ꓢꓴ ꓥ ꓡꓳ꓿ ꓪꓴ-ꓢ ꓬꓰ ꓔ ꓟ ꓟꓬꓱꓽ ꓔꓯ ꓣꓳꓽ ꓡꓳꓸ ꓠꓬꓲˍ ꓕꓯ ꓓꓵꓽ ꓙꓽ ꓟꓶ ꓓꓴ ꓓꓽ ꓟ ꓥ ꓡꓳ꓿ ꓪꓴ-ꓢ ꓡꓰ ꓚꓰꓼ ꓔ ꓟ ꓮ ꓡꓲ ꓕꓲ ꓫꓵꓽ ꓥ ꓟꓲ ꓮꓽ ꓘꓶꓸ ꓙꓲˍ ꓡꓳ꓿ ꓙꓳˍ ꓟ ꓥ ꓕ ꓑꓳꓸ ꓠꓬ ꓪꓴ-ꓢ ꓬꓲ ꓪꓽ ꓠꓬꓲˍ ꓟ ꓙꓲ ꓓꓰˍ ꓟ ꓔꓯ ꓟꓳꓸ ꓖꓶ ꓔꓬ ꓡꓳ꓿ ꓢꓲ ꓜꓲ ꓬꓲ ꓫꓵꓹ ꓙꓰˍ ꓐꓰ ꓫꓸ ꓫꓵꓹ ꓬꓲ ꓙꓰ ꓔꓯ ꓪꓴ-ꓢ ꓡꓰ ꓚꓰꓼ ꓔ ꓡꓳ꓿ ꓖꓳ ꓗꓸ ꓠꓯꓸ ꓪꓴ-ꓢ ꓡꓰ ꓠꓱꓸ ꓦꓱꓽ ꓣꓴ ꓢꓲ ꓞꓳ ꓤ ꓬꓲ ꓪꓴꓸ ꓕꓲ ꓣꓳ ꓔꓯ ꓚꓰꓼˍ ꓡꓳ꓿ ꓪꓴ-ꓢ ꓡꓰ ꓬꓲ ꓠ ꓘꓴ ꓗꓪ ꓢꓯꓼ ꓦ ꓧꓳꓽ ꓖꓶ ꓢꓲ ꓫꓸ ꓡ ꓝꓲˍ ꓡꓳ꓿ ꓬꓲ ꓟꓬꓱ ꓠꓬ ꓮꓸ ꓓꓯꓽ ꓐꓯˍ ꓡꓳ꓿ ꓖꓳ ꓗꓸ ꓠꓯꓸ ꓪꓴ-ꓢ ꓡꓰ ꓮꓸ ꓓꓯꓽ ꓠꓱ ꓖꓴꓽ ꓕꓲ ꓛꓲ ꓣꓴ ꓢꓲ ꓤ ꓟꓶ ꓤ ꓕꓲ ꓣꓳ ꓚꓰꓼ ꓢꓲ ꓠꓬꓲ ꓮꓸ ꓓꓯꓽ ꓐꓱ ꓶ ꓦꓲ ꓢꓲ ꓟ ꓐꓰ ꓔꓳꓹ ꓙ ꓢꓴ ꓛꓳꓽ ꓒꓯꓹ ꓒꓬꓱꓼ ꓡ ꓝꓲˍ ꓡꓳ꓿ ꓬꓲ ꓔꓯ ꓬꓲ-ꓪꓽ ꓐꓰ ꓘꓴˍ ꓡꓳ꓿ ꓪꓴ-ꓢ ꓠꓬ ꓬꓲ ꓐꓬꓱꓽˍ ꓐꓰ ꓬꓲ ꓒꓬꓱꓽ ꓔꓯ ꓞꓳ ꓢꓲ ꓞꓳ ꓑ ꓤˍ ꓐꓰ ꓤ ꓟꓶ ꓤ ꓚꓰꓼˍ ꓡꓳ꓿ ꓖꓳ ꓡꓱ ꓚꓰꓼ ꓔ ꓠꓬꓲ ꓬꓲ-ꓪꓽ ꓠꓬ ꓠꓱꓸ ꓐꓯꓼ ꓚꓰꓼ ꓫꓵꓽ ꓕꓯꓽ ꓢꓲ ꓪꓴ-ꓢ ꓔꓯ ꓠꓶꓽ ꓡꓰˍ ꓡꓳ꓿ ꓜꓻ ꓡꓯꓽ ꓘꓳ ꓗꓴˍ ꓡꓳ꓿ ꓬꓲ-ꓪꓽ ꓠꓬ ꓗꓹ ꓛꓲˍ ꓟ ꓬꓲ ꓓꓵ ꓐꓱ ꓗꓪ ꓔꓬ ꓢꓲ ꓪꓴ-ꓢ ꓟꓲꓽ ꓙꓬ ꓗꓪ ꓗꓹ ꓛꓲ ꓛꓲ ꓡꓰ ꓔꓬ ꓪˍ ꓡꓳ꓿ ꓪꓴ-ꓢ ꓡꓰ ꓮꓸ ꓓꓯꓽ ꓔꓯ ꓕꓽ ꓜꓽ ꓐꓯˍ ꓟ ꓢꓲ ꓢꓲꓽ ꓡꓰ ꓟꓽ ꓥ ꓠꓬ ꓐꓱ ꓗꓪ ꓙꓳˍ ꓟ ꓮꓽ ꓙꓵ ꓜꓽ ꓓꓻˍ ꓡꓳ꓿ ꓢꓲ ꓢꓲꓽ ꓐꓴ ꓟ ꓠꓴ ꓜꓽˍ ꓕꓲ ꓠꓬꓲ ꓗꓪ ꓠꓴ ꓫꓵꓻ ꓥꓳ ꓐꓯˍ ꓡꓳ꓿ ꓖꓳ ꓡꓱ ꓥ ꓟꓲ ꓕꓲ ꓠꓬꓲ ꓙꓳˍ ꓠꓬ ꓠꓲꓽ ꓪ ꓔꓲꓸ ꓢ-ꓓꓯ ꓡꓰ ꓬꓲ-ꓪꓽ ꓔꓯ ꓤꓹ ꓠꓬꓲ ꓡ ꓡꓳ꓿ ꓬꓲ-ꓪꓽ ꓠꓬ ꓢꓲ ꓢꓲꓽ ꓦꓽ ꓙꓽ ꓗꓷˍ ꓡꓳ꓿ ꓬꓲ ꓤ ꓖꓴ ꓔꓯˍ ꓟꓲ ꓖꓶ ꓢꓲ ꓬꓲˍ ꓟꓲ ꓜꓽ ꓗꓷꓳ꓿ ꓬꓲ-ꓪꓽ ꓠꓬ ꓪꓴ-ꓢ ꓔꓯ ꓕꓯꓽ ꓢꓲ ꓢ-ꓓꓯ ꓐꓯ ꓘꓶꓽ ꓔꓯ ꓙꓵꓻˍ ꓡꓳ꓿ ꓜꓽ ꓗꓷ ꓕꓲ ꓑꓹ ꓗꓪ ꓐꓰ ꓪꓴ-ꓢ ꓐꓰ ꓜꓻ ꓡꓯꓽ ꓘꓳˍ ꓟ ꓐꓬ ꓡꓰˍ ꓡꓳ꓿ ꓮ ꓡꓲꓳ ꓐꓯ ꓠꓬ ꓪꓴ-ꓢ ꓠꓽ ꓢꓲꓽ ꓫꓬꓹ ꓠꓬꓲ ꓝꓴꓲ ꓙꓳ ꓢꓴ ꓠꓬ ꓬꓲ ꓟꓲꓽ ꓙꓬ ꓗꓪ ꓔꓬ ꓟꓽ ꓐ ꓡ꓿ ꓖꓳ ꓡꓱ ꓠꓬꓲ ꓪꓴ-ꓢ ꓡꓰ ꓮꓸ ꓓꓯꓹ ꓐꓰ ꓬꓲ-ꓪꓽ ꓔꓯ ꓖꓼ ꓓꓳ ꓗꓷꓳ꓿ ꓪꓴ-ꓢ ꓐꓯ ꓘꓶꓽ ꓔꓯ ꓟꓽ ꓠ ꓠꓹ ꓠꓬꓲ ꓢꓸ ꓔꓳ ꓢꓸ ꓒꓯꓼ ꓗꓷ ꓡꓰꓳ꓿ ꓖꓳ ꓟ ꓑꓶꓸ ꓓꓴ ꓮꓸ ꓓꓯ ꓬꓲ-ꓪꓽ ꓐꓰ ꓞꓳ ꓤ ꓮꓽ ꓙꓵ ꓠꓬ ꓠꓻ ꓢꓸ ꓙꓵ ꓠ ꓗꓷ ꓡꓰ ꓢꓲ ꓫꓵꓻ ꓠ ꓗꓷ ꓡꓰꓳ꓿ ꓖꓳ ꓡꓱ ꓥ ꓟꓲ ꓪꓴ-ꓢ ꓠꓬ ꓫꓱꓸ ꓮꓽ ꓠꓲꓹ ꓜꓳ ꓢꓴ ꓥ ꓡꓳ꓿ ꓬꓲ ꓠꓬ ꓞꓳ ꓤ ꓐꓴ ꓔꓯ ꓠꓲꓹ ꓠꓵ ꓔꓬ ꓫꓵꓽ ꓡꓳ꓿ ꓞꓳ ꓤ ꓠꓬ ꓚꓱꓹ ꓬꓲꓼ ꓡ ꓢꓲ ꓪꓴ-ꓢ ꓐꓰ ꓜꓻ ꓡꓯꓽ ꓘꓳ ꓟꓶ ꓡꓰ ꓝꓲ ꓠꓹ ꓟ ꓚꓱꓹ ꓪꓴ-ꓢ ꓜꓽ ꓖꓶ ꓔ ꓫꓵꓽ ꓡꓳ꓿ ꓢꓲꓽ ꓫꓬ ꓕꓶꓽ ꓗꓪ ꓠꓬ ꓪꓴ-ꓢ ꓡꓰ ꓞꓳ ꓤ ꓔꓯ ꓛꓬꓻ ꓒꓵꓽ ꓖꓶˍ ꓟ ꓗꓪ ꓐꓰ ꓚꓬꓴ ꓙ ꓗꓷ ꓟ꓾ ꓞꓳ ꓤ ꓝꓴꓲˍ ꓐꓰ ꓢꓸ ꓔꓳ ꓓꓴ ꓔꓯ ꓣꓴ ꓦ ꓙ ꓗꓷ ꓟ꓾ ꓪꓴ-ꓢ ꓬꓲ ꓠꓲꓹ ꓡꓶꓽˍ ꓐꓰ ꓬꓲ ꓚꓴꓽ ꓬꓲꓹ ꓔꓯ ꓟꓸ ꓔ ꓖꓶˍ ꓡꓳ꓿ ꓪꓴ-ꓢ ꓡꓰ ꓮ-ꓐ-ꓡ-ꓦ ꓔꓯ ꓬꓲ ꓚꓴꓽ ꓬꓲꓹ ꓕꓲ ꓐꓱ ꓟꓴ ꓖꓶˍ ꓡꓳ꓿ ꓮ-ꓐ-ꓡ-ꓦ ꓠꓬ ꓪꓴ-ꓢ ꓔꓯ ꓦ ꓡꓱ ꓢꓲ ꓪꓴ-ꓢ ꓔꓯ ꓒꓵꓽ ꓢꓴ ꓥ ꓡꓳ꓿ ꓪꓴ-ꓢ ꓡꓰ ꓬꓲ ꓔꓯ ꓶꓼ ꓥꓳꓽ ꓙꓴꓽ ꓖꓶˍ ꓥꓳ꓿ ꓬꓲ ꓗꓪ ꓐꓰ ꓞꓳ ꓤ ꓥ ꓕ ꓑꓳꓸ ꓔꓯˍ ꓟꓲ ꓶꓼ ꓥꓳꓽ ꓙꓴꓽ ꓖꓶˍ ꓥꓳ ꓐꓰ ꓙ ꓟꓳ ꓘꓶꓽ ꓖꓶˍ ꓡꓳ꓿ ꓬꓲ ꓞꓲꓼ ꓤ ꓡꓰˍ ꓤ ꓠꓬ ꓬꓲꓻ ꓡꓴꓽ ꓐꓱ ꓘꓶꓽ ꓗꓪ ꓟ ꓧꓶꓽ ꓚꓲ ꓟꓬ ꓛꓲ꓾ ꓟꓴꓽ ꓗꓪ ꓗꓴ ꓤ ꓟꓬ ꓛꓲ ꓙꓳˍ ꓥꓳ ꓐꓯˍ ꓡꓳ꓿ ꓮ-ꓐ-ꓡ-ꓦ ꓠꓬ ꓪꓴ-ꓢ ꓔꓯ ꓙꓵꓻˍ ꓡꓳ꓿ ꓬꓲ ꓖꓳ ꓡꓱ ꓙꓵꓻ ꓐ ꓡ ꓟ ꓙꓵꓻ ꓠꓲꓹ ꓙꓳˍ ꓠꓬꓲ ꓬꓲ ꓔꓯ ꓙꓲ ꓫꓬ ꓢꓴ ꓚꓬꓹ ꓖꓶˍ ꓡꓳ꓿ ꓕꓲ ꓠꓬꓲ ꓙꓳˍ ꓕꓯ ꓪꓴ-ꓢ ꓡꓰ ꓮ-ꓐ-ꓡ-ꓦ ꓠꓬ ꓬꓲ ꓔꓯ ꓚꓵ ꓚꓵ ꓙꓵꓻ ꓟꓽ ꓙꓵꓻ꓾ ꓬꓲ ꓕꓵꓼ ꓪꓽ ꓔꓯ ꓠ ꓡꓳ ꓟꓽ ꓠ ꓡꓳ ꓐꓰ ꓢꓷꓸ ꓪ ꓠꓹ ꓟ ꓤꓹ ꓠꓬꓲˍ ꓡꓳ꓿ ꓪꓴ-ꓢ ꓡꓰ ꓮ-ꓐ-ꓡ-ꓦ ꓔꓯ ꓬꓲ ꓤ ꓔꓯ ꓣꓴ ꓢꓲ ꓬꓲ ꓔꓯ ꓫꓵꓼ ꓔꓲ ꓖꓶ ꓡꓯ ꓐꓯˍ ꓡꓳ꓿ ꓮ-ꓐ-ꓡ-ꓦ ꓡꓰ ꓪꓴ-ꓢ ꓠꓬ ꓬꓲ ꓤ ꓕꓱ ꓕꓲ ꓣꓳ ꓗꓪ ꓐꓰ ꓬꓲ ꓔꓯ ꓞꓲꓼ ꓤ ꓡꓰˍ ꓤ ꓮꓽ ꓟꓬꓹ ꓖꓶ ꓡ ꓠꓹ ꓟ ꓥ ꓡꓳ ꓐꓰ ꓢꓷꓸ ꓔ ꓡꓳ꓿ ꓖꓳ ꓡꓱ ꓥ ꓟꓲ ꓬꓲ ꓠꓬ ꓪꓴ-ꓢ ꓔꓯ ꓙꓵꓻ ꓢꓲ ꓬꓲ ꓔꓯ ꓠ ꓡꓳꓹ ꓫꓵꓽ ꓡꓳ꓿ ꓖꓳ ꓡꓱ ꓠꓬꓲ ꓬꓲ ꓤ ꓔꓲꓸ ꓔꓯ ꓪꓴ-ꓢ ꓔꓯ ꓫꓵꓼ ꓔꓲ ꓖꓶ ꓠꓹ ꓟ ꓜꓽ ꓖꓶˍ ꓡꓳ꓿ ꓮ-ꓐ-ꓡ-ꓦ ꓠꓬ ꓬꓲ ꓮ ꓞꓽ ꓔꓯ ꓛꓵꓽ ꓔꓴ ꓡ ꓡꓳ꓿ ꓖꓳ ꓡꓱ ꓥ ꓟꓲ ꓪꓴ-ꓢ ꓡꓰ ꓮ-ꓐ-ꓡ-ꓦꓳ꓾ ꓤ ꓖꓴ ꓡꓯꓸ ꓔꓯ ꓮ ꓡꓲ ꓕꓽ ꓗꓷ ꓡꓰ ꓝꓲ꓿ ꓠꓴ ꓠꓬ ꓥꓪ ꓔꓯ ꓜꓳ ꓒꓵꓽ ꓢꓲ ꓥꓪ ꓔꓯ ꓠ ꓡꓳꓹ ꓡꓳ ꓐꓰ ꓥꓪ ꓢꓷꓸ ꓗꓷꓳ ꓐꓯˍ ꓡꓳ꓿ ꓬꓲ ꓖꓽ ꓙꓬ ꓗꓪ ꓮ ꓣꓳ ꓤ ꓕꓲ ꓟ ꓔꓯ ꓮ-ꓐ-ꓡ-ꓦ ꓟꓳꓻ ꓡꓰˍ ꓡꓳ꓿ ꓖꓳ ꓡꓱ ꓠꓬꓲ ꓮ-ꓐ-ꓡ-ꓦ ꓡꓰ ꓮ ꓣꓳ ꓤ ꓖꓳ ꓟ ꓣꓴ ꓢꓲ ꓬꓲ ꓤ ꓔꓲꓸ ꓫꓵ ꓪꓴ-ꓢ ꓔꓯ ꓫꓵꓼ ꓔꓲ ꓖꓶˍ ꓡꓳ꓿ ꓪꓴ-ꓢ ꓡꓰ ꓮ ꓣꓳ ꓤ ꓕꓲ ꓟ ꓜꓽ ꓖꓶ ꓢꓲ ꓬꓲ ꓤ ꓔꓲꓸ ꓫꓵ ꓫꓵꓻ ꓙ ꓝꓲˍ ꓡꓳ꓿ ꓕꓱ ꓟ ꓠꓬ ꓪꓴ-ꓢ ꓡꓰ ꓬꓲ ꓠꓵꓻ ꓠꓲꓹ ꓮ ꓘꓶꓸ ꓛꓲ ꓪꓴꓽˍ ꓟ ꓔꓯ ꓟꓳꓸ ꓖꓶ ꓔꓲˍ ꓡꓳ꓿ ꓬꓲ ꓠꓵꓻ ꓠꓲꓹ ꓠꓬ ꓬꓲ ꓤ ꓔꓯ ꓮꓽ ꓘꓶꓸ ꓠꓲꓹ ꓠꓵ ꓗꓴˍ ꓟ ꓮꓽ ꓐꓽ ꓕꓲ ꓣꓳˍ ꓡꓰ ꓐꓰ ꓠꓲꓹ ꓠꓵˍ ꓟ ꓥ ꓡꓳ꓿ ꓕꓱ ꓟ ꓗꓪ ꓐꓰ ꓪꓴ-ꓢ ꓠꓬ ꓣꓳꓽ ꓞꓳ ꓤ ꓐꓱ ꓶ ꓫꓵꓻ ꓙ ꓝꓲ ꓢꓲ ꓔꓲ ꓖꓶ ꓓꓴ ꓒꓬꓱꓼ ꓡ ꓝꓲ ꓠꓹ ꓟ ꓚꓴꓽ ꓬꓲꓹ ꓓꓶꓽ ꓜꓽ ꓖꓶ ꓔ ꓟ ꓚꓱꓹ ꓜꓳꓽˍ ꓟ ꓔꓯ ꓢꓷꓸ ꓡꓰ ꓝꓲˍ ꓡꓳ꓿ ꓮꓸ ꓓꓯꓽ ꓞꓲꓼ ꓡꓯꓹ ꓤ ꓐꓴ ꓐꓱ ꓶ ꓫꓵꓻ ꓙ ꓢꓲ ꓬꓲ ꓪꓽ ꓝꓴꓲˍ ꓐꓰ ꓢꓸ ꓔꓳ ꓓꓴ ꓔꓯ ꓣꓴ ꓙ ꓢꓴ ꓝꓴꓲ ꓟꓽ ꓙꓳ ꓢꓴ ꓕꓲ ꓣꓳ ꓖꓶ ꓙ ꓟꓳˍ ꓟ ꓔꓯ ꓪꓴ-ꓢ ꓡꓰ ꓧꓶꓸ ꓕꓯ ꓮꓽ ꓟꓬꓹ ꓔꓴ ꓘꓳꓼ ꓕꓯ ꓡꓰ ꓟꓷꓽ ꓠꓷꓹ ꓝꓸ ꓢꓴ ꓔꓯ ꓟꓳꓸ ꓖꓶˍ ꓡꓳ꓿ ꓔꓲ ꓖꓶ ꓓꓴ ꓕꓱ ꓕꓲ ꓟ ꓗꓪ ꓐꓰ ꓬꓲ ꓔꓯ ꓙꓵꓻ ꓢꓴ ꓐꓴ ꓔꓯ ꓠꓬ ꓪꓴ-ꓢ ꓐꓰ ꓜꓻ ꓡꓯꓽ ꓘꓳ ꓟꓶ ꓝꓲ ꓢꓲ ꓪꓴ-ꓢ ꓗꓴꓷꓼ ꓗꓪ ꓔꓯꓹ 와 ꓐ ꓡ ꓝꓲˍ ꓡꓳ꓿ ꓟꓷꓽ ꓠꓷꓹ ꓝꓸ ꓢꓴ ꓐꓴ ꓡꓰ ꓬꓲ ꓔꓯ ꓟꓲ-ꓢ-ꓬ ꓐꓰ ꓘꓴˍ ꓡꓳ꓿ ꓪꓴ-ꓢ ꓡꓰ ꓞꓳ ꓤ ꓔꓯ ꓚꓬꓴ ꓙ ꓠꓹ ꓟ ꓟꓲ-ꓢ-ꓬ ꓕꓱ ꓟ ꓔꓯ ꓝꓲ ꓩꓴ ꓖꓶ ꓡ ꓢꓲ ꓪꓴ-ꓢ ꓟꓬꓱꓺ ꓗꓪ ꓐꓰ ꓕꓲ ꓞꓲꓼ ꓕꓲ ꓑ ꓬꓲ ꓪꓽ ꓔꓯ ꓙꓵꓽ ꓡ ꓥꓳ ꓐꓰ ꓟꓷꓽ ꓠꓷꓹ ꓝꓸ ꓔ ꓡꓳ꓿ ꓟꓲ-ꓢ-ꓬ ꓟꓽ ꓛꓲ ꓡ ꓟ ꓮꓽ ꓟꓬꓹ ꓦꓬꓻ ꓘꓳꓼ ꓞꓹ ꓫꓵꓽ ꓕꓯ ꓡꓰ ꓟꓲ-ꓢ-ꓬ ꓠꓬ ꓮꓸ ꓫꓵ ꓬꓰ ꓖꓶ ꓡ ꓥꓳ꓾ ꓬꓲ ꓔꓯ ꓮ ꓡꓲ ꓗꓷ ꓡꓰˍ ꓥꓳ ꓐꓰ ꓟꓷꓽ ꓠꓷꓹ ꓝꓸ ꓢꓴ ꓐꓴ ꓡꓰ ꓐꓯ ꓔ ꓡꓳ꓿ ꓟꓷꓽ ꓠꓷꓹ ꓝꓸ ꓒ ꓓ-ꓪꓵ ꓠꓬ ꓪꓴ-ꓢ ꓡꓰ ꓟꓲ-ꓢ-ꓬ ꓔꓯ ꓠꓴ ꓠꓬ ꓥꓪ ꓤ ꓥ ꓡꓳ ꓐꓰ ꓟꓷꓽ ꓠꓷꓹ ꓝꓸ ꓔ ꓡꓳ꓿ ꓟꓷꓽ ꓠꓷꓹ ꓝꓸ ꓢꓴ ꓐꓴ ꓡꓰ ꓪꓴ-ꓢ ꓬꓲ ꓮ ꓐꓲ ꓐꓯˍ ꓟ ꓐꓯ ꓘꓶꓽ ꓔꓯ ꓣꓱꓽ ꓢꓲ ꓟꓲ-ꓢ-ꓬ ꓠꓬ ꓪꓴ-ꓢ ꓐꓰ ꓮ ꓘꓶꓻ ꓛꓲ ꓪꓽ ꓡꓯꓽ ꓘꓳ ꓞꓹ ꓟ ꓔꓯ ꓢꓷꓸ ꓡꓰ ꓝꓲˍ ꓡꓳ꓿ ꓟꓲ-ꓢ-ꓬ ꓬꓲ ꓟꓬꓱꓽ ꓠꓬ ꓟꓴꓽ ꓗꓴꓸ ꓔꓱꓹ ꓔꓱꓹ ꓔꓯ ꓚꓬꓴ ꓙ ꓢꓴ ꓐꓰ ꓙꓵꓽ ꓢꓴ ꓪ ꓔꓲ ꓥ ꓡꓳ꓿ ꓟꓷꓽ ꓠꓷꓹ ꓝꓸ ꓒ ꓬꓲ-ꓢ-ꓬ ꓡꓰ ꓤ ꓟꓶ ꓡꓯꓸ ꓚꓵ ꓟ ꓠꓬ ꓤ ꓠꓱ ꓶꓻ ꓡꓰ ꓢꓲ ꓤ ꓕꓲ ꓣꓳ ꓦꓵꓻ ꓡ ꓥꓳ ꓐꓰ ꓐꓯˍ ꓡꓳ꓿ ꓤ ꓖꓳ ꓟ ꓔꓯ ꓲ-ꓟ-ꓠꓴ-ꓡꓲ ꓐꓰ ꓘꓴˍ ꓥꓳ꓿ ꓟꓲ-ꓢ-ꓬ ꓠꓬ ꓐꓱ-ꓡꓲ-ꓦꓱ ꓗꓪ ꓦꓵꓻ ꓡ ꓥꓳ ꓐꓰ ꓟꓷꓽ ꓠꓷꓹ ꓝꓸ ꓔ ꓫꓵꓽ ꓡꓳ꓿ ꓬꓲ ꓠꓬ ꓙꓱ-ꓣꓴ-ꓢ-ꓡꓱ ꓗꓪ ꓮꓸ ꓟꓴꓽ ꓜꓶꓽ ꓢꓲ ꓬꓲ ꓪꓽ ꓪ ꓔꓲꓸˍ ꓡꓰ ꓐꓰ ꓓꓵꓽ ꓙˍ ꓥꓳ ꓐꓰ ꓐꓯ ꓔ ꓡꓳ꓿ ꓬꓲ ꓠꓲꓹ ꓠꓵˍ ꓟ ꓞꓳ ꓒꓯꓹ ꓡꓰ ꓬꓲ ꓔꓯ ꓘꓴ 30 ꓒꓯꓼ ꓐꓰ ꓪꓴꓽ ꓜꓽ ꓖꓶˍ ꓥꓳ ꓐꓯ ꓔ ꓫꓵꓽ ꓡꓳ꓿ ꓟꓲ-ꓢ-ꓬ ꓠꓬ ꓬꓲ ꓫꓬꓼ ꓟꓬ ꓔꓯ ꓔꓲ ꓓꓴˍ ꓡꓰ ꓐꓰ ꓫꓵꓻ ꓙ ꓢꓲ ꓪꓴ-ꓢ ꓡꓰ ꓬꓲ ꓔꓯ ꓫꓵꓻ ꓗꓪ ꓐꓰ ꓫꓸ ꓬꓲꓼ ꓡ ꓝꓲˍ ꓥꓳ ꓐꓰ ꓟꓷꓽ ꓠꓷꓹ ꓝꓸ ꓔ ꓡꓳ꓿ ꓟꓷꓽ ꓠꓷꓹ ꓝꓸ ꓢꓴ ꓐꓴ ꓠꓬ ꓝꓮꓲ ꓕꓱ ꓡꓱ ꓐꓯ ꓔ ꓫꓵꓽ ꓡꓳ꓿ ꓕꓲ ꓠꓬꓲ ꓜꓳꓽˍ ꓕꓯ ꓟꓲ-ꓢ-ꓬ ꓠꓬ ꓞꓳ ꓤ ꓡꓰ ꓐꓰ ꓡꓻ ꓢꓲ ꓟꓵꓽ ꓪꓴꓽ ꓗꓪ ꓟꓴ ꓗꓴꓸ ꓜꓲꓽ ꓠꓬꓲ ꓐꓰ ꓬꓯꓼ ꓡ ꓫꓵꓽ ꓥꓳ꓿ ꓞꓳ ꓤ ꓥ ꓕ ꓑꓳꓸ ꓔꓯ ꓕꓲ ꓞꓲꓼ ꓕꓲ ꓑ ꓙꓵꓽ ꓠꓹ ꓟ ꓪꓴ-ꓢ ꓡꓰ ꓬꓲ ꓔꓯ ꓙꓳꓽ ꓖꓪꓽ ꓖꓶˍ ꓥꓳ꓿ ꓮꓽ ꓠꓱ ꓗꓳꓸ ꓡ ꓗꓷ ꓟ 2000 ꓘꓳꓼ ꓔꓯ ꓬꓰ-ꓢꓴ ꓐꓯˍ ꓟ ꓕꓲ ꓣꓳ ꓙꓳˍ ꓡꓳ꓿ ꓟꓷꓽ ꓠꓷꓹ ꓝꓸ ꓢꓴ ꓐꓴ ꓡꓰ ꓟꓲ-ꓢ-ꓬ ꓙ ꓖꓴ ꓟꓷꓽ ꓠꓷꓹ ꓝꓸ ꓔ ꓖꓶˍ ꓟ ꓐꓯ ꓘꓶ ꓠꓬ ꓬꓰ-ꓢꓴ ꓤꓲ ꓦꓬꓼ ꓠꓬꓲ ꓗꓪ ꓓꓲ ꓡ ꓟ ꓙꓳˍ ꓡ꓿ ꓣꓱꓽ ꓫꓸ ꓕꓱ ꓟ ꓗꓪ ꓠꓬ ꓬꓰ-ꓢꓴ ꓠꓬ ꓮꓽ ꓟ ꓥ ꓟ ꓬꓲ ꓮ ꓡꓲ ꓬꓰ ꓗꓷ ꓟ ꓮꓸ ꓫꓵ ꓫꓸ ꓕꓱ ꓗꓷ ꓟ ꓕꓱ ꓟꓬ ꓫꓵꓽ ꓔꓯ ꓢꓲꓽ ꓫꓬ ꓕꓶꓽ ꓗꓪ ꓐꓳ ꓔ ꓖꓶˍ ꓟ ꓡꓰ ꓐꓰ ꓟꓸ ꓔ ꓖꓶˍ ꓡꓳ꓿ ꓒꓬꓱꓽ ꓫꓸ ꓕꓱ ꓟ ꓗꓪ ꓡ ꓞꓳ ꓕꓲ ꓣꓳ ꓠꓬ ꓬꓰ-ꓢꓴˍ ꓡꓰ ꓐꓰ ꓬꓰ ꓔ ꓡꓳ꓿ ꓚꓵ ꓚꓵ ꓐꓯ ꓠꓬ ꓬꓰ-ꓢꓴ ꓔꓯ ꓔꓯ ꓒꓵꓽˍ ꓟ ꓡ ꓞꓳ ꓠꓬ ꓟꓽ ꓙꓳ꓿ ꓖꓳ ꓡꓱ ꓥ ꓟꓲ ꓣꓳꓽ ꓠꓬ ꓬꓰ-ꓢꓴ ꓔꓯ ꓢꓷꓸ ꓡꓰ ꓠꓹ ꓟ ꓬꓰ-ꓢꓴ ꓬꓲ ꓤꓲ ꓦꓬꓼ ꓠꓬꓲ ꓙ ꓖꓴ ꓔꓯ ꓢꓷꓸ ꓡꓰ ꓠꓹ ꓟ ꓐꓱ ꓶ ꓣꓱꓽ ꓫꓸ ꓕꓱ ꓟ ꓔꓯ ꓓꓶꓽ ꓔ ꓡꓳ꓿ ꓞꓳ ꓪꓴꓽ ꓕꓲ ꓬꓰ ꓒꓲ-ꓡꓳ꓾ ꓥꓪ ꓠꓴꓽ ꓗꓳ ꓡꓳ ꓗꓪ ꓒꓬꓱꓼ ꓡ ꓟ ꓫꓵꓽ ꓪꓴ ꓔꓯ ꓠꓴ ꓢꓷꓸ ꓡꓰ ꓠꓹ ꓟ ꓚꓲ ꓛꓬ ꓟꓬ ꓢꓶꓽ ꓡꓰ ꓟꓳꓻ ꓢꓲ ꓢꓷꓸ ꓙ ꓟꓳ ꓙ ꓢꓴ ꓐꓴ ꓡꓰ ꓐꓯ ꓖꓶ ꓡ ꓟ ꓔꓯ ꓛꓳ ꓢꓲ ꓐꓳ ꓩꓴ ꓡ ꓥꓳ꓿ ꓣꓳ-ꓟ ꓪ ꓔꓲ ꓢꓲ-ꓢ ꓮ-ꓖꓳ-ꓢꓲ-ꓔꓴ ꓙꓵꓽ ꓔꓬ ꓟ ꓦꓬꓼ ꓠꓬꓲ ꓗꓪ ꓩꓴ-ꓡꓲ ꓠꓬ ꓬꓴ-ꓔ ꓟꓵꓽ ꓕꓲ ꓫꓴ ꓟ ꓙꓵꓽ ꓢꓲꓽ ꓒ ꓬꓰ ꓔꓬ ꓕꓯ ꓟꓴꓽ ꓗꓪ ꓝꓲ ꓓꓴ ꓚꓬ ꓑꓶ ꓡꓰ ꓔꓯ ꓪꓴ-ꓢ ꓡꓰ ꓠ-ꓢ-ꓡꓱ ꓢꓴ ꓟ-ꓡꓲ ꓔꓬ ꓗꓪ ꓝꓲ ꓩꓴ ꓗꓷˍ ꓡꓳ꓿ ꓢꓲ ꓒꓽ ꓣꓱꓽ ꓛꓰ ꓟꓶ ꓢꓴ ꓟ-ꓡꓲꓳ꓾ ꓕꓽ ꓙꓳ꓿ ꓠꓴ ꓖꓳ ꓓꓱ ꓗꓪ ꓤ ꓠꓱ ꓶꓻ ꓡꓰ ꓢꓲ ꓤ ꓕꓲ ꓣꓳ ꓦꓵꓻ ꓥꓳ꓿ ꓬꓲ ꓟꓬꓱ ꓠꓬ ꓬꓰ-ꓢꓴ ꓟꓬꓱ ꓥꓳ꓿ ꓒꓬꓱꓼ ꓡ ꓟꓽ ꓓ꓾ ꓥꓪ ꓤ ꓟꓶ ꓡꓯꓸ ꓥꓳ꓿ ꓢꓲꓽ ꓫꓬ ꓟ ꓦ ꓠꓴ ꓔꓯ ꓬꓯꓼ ꓡ ꓥꓳ꓿ ꓠꓴ ꓦꓵꓻ ꓠꓹ ꓟ ꓢꓲꓽ ꓫꓬ ꓟ ꓤ ꓠꓱ ꓔꓯ ꓪꓴ-ꓢ ꓬꓲ ꓐꓰ ꓘꓴꓽˍ ꓥꓳ꓿ ꓬꓲ ꓗꓴꓷꓼ ꓠꓬ ꓕꓲ ꓞꓲꓼ ꓕꓶꓻ ꓞꓹ ꓥꓳ꓿ ꓖꓳ ꓕꓯ ꓟ-ꓡꓲ ꓠꓬ ꓬꓲ-ꓡꓲ-ꓫꓸ-ꓑꓷ ꓔꓯ ꓗꓪ ꓙꓰˍ ꓡꓳ꓿ ꓬꓲ-ꓡꓲ-ꓫꓸ-ꓑꓷ ꓠꓬ ꓟꓳꓽ ꓡꓰˍ ꓟꓲ ꓪꓴ-ꓢ ꓡꓰ ꓬꓲ ꓔꓯ ꓤ ꓕꓲ ꓣꓳ ꓶꓻ ꓡꓰ ꓝꓲˍ ꓡꓳ꓿ ꓬꓲ-ꓡꓲ-ꓫꓸ-ꓑꓷ꓾ ꓟ-ꓡꓲꓳ꓾ ꓠꓲꓹ ꓟ ꓟ-ꓡꓲꓳ꓾ ꓓꓽ ꓟꓶ ꓤ ꓠꓲꓹ ꓗꓪ ꓠꓴ ꓶꓼ ꓛꓳˍ ꓡꓳ꓿ ꓠꓴ ꓤ ꓠꓱˍ ꓟꓲ ꓶꓼ ꓙꓱ ꓫꓵꓸ ꓙꓳˍ ꓥꓳ꓿ ꓠꓴ ꓒꓴꓽ ꓗꓽ ꓬꓰˍ ꓟ ꓥꓪ ꓑ ꓙꓽ ꓗꓷ ꓠꓬꓲ ꓥꓪ ꓤ ꓘꓶꓻ ꓗꓪ ꓟ ꓤ ꓠꓱ ꓠꓬꓲ ꓗꓹ ꓛꓲ ꓠꓬꓲ ꓔꓶꓹ ꓔꓴ ꓡꓳ꓿ ꓥꓪ ꓠꓲꓹ ꓟ ꓠꓬ ꓢꓲ ꓒꓽ ꓔꓯ ꓫꓱꓸ ꓖꓶ ꓢꓲ ꓥꓪ ꓦ ꓠꓬ ꓥꓪ ꓢꓲ ꓒꓽ ꓥꓪ ꓪꓴ-ꓢ ꓠꓯꓸꓼ ꓗꓪ ꓗꓹ ꓛꓲˍ ꓡꓳ꓿ ꓕꓱ ꓡꓱ ꓖꓳ ꓑꓳ ꓥꓪ ꓔꓯ ꓶꓼ ꓙꓳ ꓫꓱ ꓙꓳ ꓢꓴ ꓘꓴˍ ꓥꓳ꓿ ꓠ ꓠꓹ ꓔ ꓠ-ꓢ-ꓡꓱ ꓢꓴ ꓐꓴ꓾ ꓕꓱ ꓪ ꓕꓱ ꓟ ꓠꓬ ꓢꓲ-ꓢ ꓮ-ꓗꓴ-ꓢꓲ-ꓔꓴ ꓡꓰ ꓡ ꓞꓳ ꓵ ꓟꓲ ꓐꓳ ꓠꓹ ꓟ ꓐꓯ ꓑꓶ ꓩꓴ ꓡ ꓡꓳ꓿ ꓖꓳ ꓡꓱ ꓠꓬꓲ ꓖ-ꓡꓲ-ꓡꓲ ꓟꓵˍ ꓐꓰ ꓬꓴ-ꓔ ꓕꓲ ꓟꓵꓽ ꓡꓱꓸꓼ ꓗꓪ ꓔꓬ ꓢꓴ ꓮꓽ ꓙꓵ ꓠꓬ ꓚꓲ ꓛꓬ ꓒꓵꓽ ꓒ ꓔꓬ ꓖꓴ ꓗꓪ ꓬꓲꓼ ꓙꓰ ꓢꓲ ꓟꓲ ꓐꓳ ꓠ ꓗꓹ ꓡꓳ꓿ ꓟ-ꓡꓲ ꓐꓰ ꓬꓳ-ꓢꓷ ꓠꓬ ꓬꓴ-ꓔ ꓟꓵꓽ ꓐꓱ-ꓡꓱ-ꓦꓱ ꓘꓹ ꓗꓪ ꓟꓲ ꓐꓳ ꓠꓹ ꓟ ꓙꓰˍ ꓡꓳ꓿ ꓬꓲ ꓪꓽ ꓖꓳ ꓗꓪ ꓛꓲ ꓬꓰˍ ꓕꓯ ꓬꓲꓼ ꓔ ꓖꓴ ꓮ ꓡꓲ ꓧꓪˍ ꓟꓲ ꓧꓪ ꓟꓽ ꓟꓶ ꓠꓬꓲ ꓙꓱꓽ ꓙ ꓦꓲ ꓗꓪ ꓬꓲꓼ ꓔ ꓠ ꓧꓶ ꓡꓰꓳ꓿ ꓖꓳ ꓕꓲ ꓟꓵꓽ ꓡꓲ ꓛꓲ ꓗꓪ ꓮ ꓣꓳ ꓡꓳꓸ ꓢꓴ ꓐꓴ ꓢ ꓘꓪ ꓕꓯ ꓮ ꓣꓳ ꓡꓳꓸ ꓔꓬ ꓟ ꓗꓪ ꓪꓴ-ꓢ ꓡꓰ ꓬꓲ ꓟꓴꓽ ꓗꓪ ꓝꓲ ꓓꓴ ꓕꓲ ꓣꓳ ꓐꓬꓱꓼ ꓡꓱꓼ ꓡꓱ ꓐꓰ ꓬꓲ ꓪꓽ ꓔꓯ ꓟꓳꓸ ꓖꓶ ꓡ ꓡꓳ꓿ ꓠꓬꓲꓸ ꓠꓬꓲ ꓓ-ꓪꓵ ꓡꓳ ꓒꓱ ꓗꓪ ꓚꓱꓹ ꓢꓲ ꓒꓽ ꓙꓲ-ꓢꓴ ꓦꓵꓻ ꓡ ꓗꓷꓳ꓿ ꓮ ꓣꓳ ꓡꓳꓸ ꓢꓴ ꓐꓴ ꓠꓲꓹ ꓞ ꓧꓪ ꓙꓰˍ ꓠꓬ ꓔꓳ ꓕꓴ ꓗꓪ ꓫꓵꓸ ꓔ ꓟ ꓞꓳ ꓫꓵꓽ ꓤ ꓔꓯ ꓟꓳꓻ ꓡꓰꓳ꓿ ꓬꓲ ꓪꓽ ꓠꓬ ꓚꓱꓹ ꓢꓲ ꓒꓽ ꓦꓵꓻ ꓡ ꓟ ꓓꓳꓽ ꓬꓲ ꓪꓴꓸ ꓐꓯ ꓒꓱ ꓙꓰ ꓢꓴ ꓐꓴ ꓥ ꓡꓳ꓿ ꓦꓰꓼ ꓠꓬꓲ ꓕꓲ ꓠꓬꓲ ꓗꓪ ꓞꓳ ꓫꓵꓽ ꓤ ꓔꓯ ꓶˍ ꓟ ꓗ ꓫꓵ ꓬꓰ ꓖꓶ ꓢꓲ ꓬꓰ-ꓢꓴ ꓟꓬꓱ ꓖꓶˍ ꓡꓳ꓿ ꓖꓳ ꓗꓸ ꓠꓯꓸ ꓟ-ꓡꓲ ꓐꓰ ꓬꓳ-ꓢꓷ ꓠꓬ ꓪꓴ-ꓢ ꓔꓯ ꓙꓽ ꓪꓴꓽ ꓡꓯꓼ ꓙꓱ ꓠꓹ ꓟ ꓙꓱ-ꓣꓴ-ꓢ-ꓡꓱ ꓗꓪ ꓙꓰˍ ꓡꓳ꓿ ꓢꓲꓽ ꓫꓬ ꓦꓲ ꓗꓪ ꓠꓲꓹ ꓒꓵꓽ ꓠꓲꓹ ꓡꓱ ꓢꓴ ꓢꓲ-ꓟꓲ ꓟꓬꓱ ꓔ ꓟ ꓕꓲ ꓣꓳ ꓔꓬ ꓡꓳ꓿ ꓬꓲ ꓔꓯ ꓢꓲꓽ ꓫꓬ ꓟ ꓦ ꓡꓰ ꓙꓲ-ꓢꓴ ꓔꓯ ꓟꓽ ꓟꓳꓻ ꓔ ꓑꓳꓸ ꓟꓽ ꓫꓵ ꓐꓰ ꓐꓯ ꓖꓶ ꓔ ꓡꓳ꓿ ꓢꓲ ꓒꓽ ꓠꓴ ꓐꓯˍ ꓟ ꓡꓰ ꓐꓰ ꓮ ꓟꓶ ꓠꓴ ꓚꓳ ꓑꓸ ꓥꓪ ꓔꓯ ꓧꓪꓸ ꓧꓪ ꓐꓰ ꓙꓰ ꓝꓲ ꓡꓯ꓿ ꓠꓴ ꓫꓴꓹ ꓣꓴˍ ꓟ ꓬꓯꓼ ꓙꓵꓽ ꓔꓯ ꓟꓳꓻ ꓡꓰꓳ꓿ ꓪꓴ-ꓢ ꓠꓬ ꓠꓴ ꓔꓯ ꓢꓲ ꓔ ꓡꓳ꓿ ꓠꓴ ꓪꓽ ꓶꓼ ꓙꓳ ꓫꓵꓸ ꓙꓳ ꓝꓲ꓿ ꓢꓲ ꓒꓽ ꓙꓵꓽ ꓗ ꓗꓪ ꓐꓯ ꓔ ꓟ ꓡꓰ ꓐꓰ ꓬꓰ ꓓꓳ ꓡꓰˍ ꓕꓯ ꓟ-ꓡꓲ ꓐꓰ ꓬꓳ-ꓢꓷ ꓠꓬ ꓙꓱ-ꓣꓴ-ꓢ-ꓡꓱ ꓗꓪ ꓐꓰ ꓠ-ꓢ-ꓡꓱ ꓗꓪ ꓬꓲꓼ ꓙꓬˍ ꓡꓳ꓿ ꓬꓰ-ꓢꓴ 12 ꓘꓳꓼ ꓐꓰ ꓡ ꓕꓯ ꓟ-ꓡꓲ ꓐꓰ ꓬꓳ-ꓢꓷ ꓠꓬ ꓬꓲ ꓔꓯ ꓧꓳꓽ ꓔ ꓢꓲ ꓦꓲ ꓘꓴ ꓑꓮꓲ ꓬꓰ ꓠꓹ ꓟ ꓙꓱ-ꓣꓴ-ꓢ-ꓡꓱ ꓗꓪ ꓙꓰˍ ꓡꓳ꓿ ꓑꓮꓲ ꓗꓸ ꓠꓯꓸ ꓙ ꓖꓴ ꓕꓲ ꓕꓱ ꓗꓪ ꓬꓲꓼ ꓛꓲ ꓬꓰˍ ꓕꓯ ꓬꓰ-ꓢꓴ ꓔꓯ ꓧꓪ ꓟꓽ ꓟꓳ꓿ ꓖꓳ ꓡꓱ ꓠꓬꓲ ꓙꓱ-ꓣꓴ-ꓢ-ꓡꓱ ꓗꓪ ꓡꓲꓽ ꓙꓰ ꓢꓲ ꓧꓪ ꓬꓰˍ ꓡꓳ꓿ ꓢ ꓠꓬꓲ ꓕꓯ ꓬꓰ-ꓢꓴ ꓠꓬ ꓢꓲꓽ ꓫꓬ ꓦꓲ ꓗꓪ ꓟꓸ ꓒ ꓐꓴ ꓐꓰ ꓔꓬ ꓟ ꓔꓯ ꓟꓳꓻ ꓡꓰꓳ꓿ ꓮꓽ ꓟ ꓤ ꓠꓱ ꓥ ꓡ ꓕꓱ ꓡꓱ ꓡꓳ ꓫꓵꓽ ꓠ ꓠꓬꓲ ꓗꓴˍ ꓟ ꓠꓬ ꓠ-ꓢ-ꓡꓱ ꓢꓴ ꓥ ꓡꓳ꓿ ꓬꓲ ꓠꓬ ꓥꓪ ꓠꓴꓽ ꓮ ꓐꓲ ꓥꓳ꓿ ꓠꓴ ꓪꓽ ꓠꓬꓲꓸ ꓟ ꓕꓽ ꓗꓷ ꓖꓶ꓿ ꓬꓲ ꓔꓯ ꓑ ꓙꓽ ꓢꓴ ꓮꓽ ꓙꓵ ꓮꓸ ꓡꓰꓳ꓿ ꓥꓪ ꓤ ꓮꓸ ꓫꓵ ꓪꓴꓸ ꓠꓬꓲ ꓕꓱ ꓡꓱ ꓬꓰˍ ꓡ꓿ ꓠꓴ ꓐꓹ ꓐ ꓐꓲ ꓥꓪ ꓠꓬ ꓠꓲꓹ ꓟ ꓢꓸ ꓢꓲ ꓠꓴ ꓔꓯ ꓧꓪ ꓔꓬ ꓡꓳ꓿ ꓮꓸ ꓫꓵ ꓪꓴꓸ ꓠꓬꓲ ꓥꓪ ꓔꓯ ꓧꓪꓸ ꓡ꓿ ꓥꓪ ꓠꓬ ꓐꓹ ꓐ ꓟꓬꓱꓽ ꓬꓰ ꓠꓹ ꓟ ꓠꓴ ꓪꓽ ꓟꓽ ꓢꓷꓸ ꓡ꓿ ꓬꓲ ꓠꓬ ꓬꓲ ꓪꓽ ꓐꓰ ꓕꓲ ꓛꓳꓺꓼ ꓬꓲꓼ ꓙꓬˍ ꓡꓳ꓿ ꓬꓰ-ꓢꓴ ꓠꓬ ꓪꓴ-ꓢ ꓐꓰ ꓞꓳ ꓤ ꓠꓲꓹ ꓒꓴˍ ꓟ ꓠꓯꓸꓼ ꓗꓪ ꓪꓴꓽ ꓡ ꓡꓳ꓿ ꓣꓳ-ꓟ ꓪ ꓔꓲ ꓕꓲ-ꓐꓱ-ꓡꓴ ꓙꓲˍ ꓟ 15 ꓘꓳꓼ ꓕꓲ ꓘꓳꓼ ꓗꓪ ꓒ-ꓕꓲ-ꓢꓷ ꓒꓲ-ꓡ ꓠꓬ ꓬꓴ-ꓔ ꓫꓴ ꓔꓯ ꓙꓵꓽ ꓢꓲ ꓩꓴ-ꓡꓲ ꓠꓬ ꓖ-ꓡꓲ-ꓡꓲ ꓫꓴ ꓔꓯ ꓙꓵꓽˍ ꓡꓳ꓿ ꓮꓸ ꓠꓯꓸ ꓢꓲ ꓐꓰ ꓗꓷ-ꓬ-ꓒ ꓠꓬ ꓔꓲ ꓒ ꓣꓱꓽˍ ꓡꓳ꓿ ꓡꓲ ꓛꓲ ꓗꓪ ꓬꓳ-ꓦ ꓔꓯ ꓪꓴ-ꓢ ꓐꓯ ꓘꓶ ꓛꓲ ꓡ ꓠꓬꓲ ꓬꓴ-ꓔ ꓬꓲꓽ ꓟ ꓕꓲ ꓚꓳ ꓡꓳ ꓗꓪ ꓓꓵꓽ ꓙ ꓒꓳꓹ ꓬꓲꓼ ꓡ ꓢꓴ ꓔꓯ ꓝꓴꓲ ꓖ ꓖꓶ ꓟꓶ ꓠꓹ ꓟ ꓖꓳ ꓓꓱ ꓔꓬ ꓟ ꓟꓸ ꓟꓲ ꓚ ꓖꓶˍ ꓡꓳ꓿ ꓝꓴꓲ ꓗꓪ ꓐꓰ ꓠꓴ ꓪꓽ ꓓꓵꓽ ꓙꓽ ꓡꓰ ꓡ ꓦ꓿ ꓖꓳ ꓓꓱꓽˍ ꓟꓲ ꓔꓲꓹ ꓡꓯ꓿ ꓖꓳ ꓡꓱ ꓠꓬꓲ ꓠꓴ ꓪꓽ ꓝꓴꓲ ꓖꓽ ꓖꓶ ꓟꓶˍ ꓥꓳ꓿ ꓟꓷꓽ ꓠꓷꓹ ꓝꓸ ꓢꓴ ꓬꓲ-ꓢꓷ-ꓬ ꓡꓰ ꓕꓳ ꓶ ꓗꓪ ꓕꓱ ꓡꓱ ꓐꓯ ꓔ꓿ ꓡꓲ ꓛꓲ ꓗꓪ ꓡ ꓞꓳ ꓕꓲ ꓣꓳ ꓘꓴ ꓔꓬ ꓡꓳ꓿ ꓢꓲ ꓒꓽ ꓐꓱ ꓶ ꓙ ꓖꓴ ꓬꓲ ꓧꓹ ꓙꓽ ꓖꓶ꓿ ꓬꓲ ꓔꓯ ꓙ ꓖꓴ ꓔꓱꓹ ꓔꓱꓹ ꓫꓬꓹ ꓖꓶ꓿ ꓡꓴ ꓘꓴꓽ ꓮꓽ ꓙꓵ ꓔꓯ ꓡꓴꓽ ꓐꓲ ꓡ ꓝꓲ꓿ ꓟꓳꓻˍ ꓟ ꓪꓽ ꓚꓲ ꓮꓽ ꓙꓵ ꓔꓯ ꓠꓬ ꓔꓱꓹ ꓡꓰ ꓝꓲˍ ꓥꓳ꓿ ꓖꓳ ꓟ ꓔꓯ ꓔꓱꓹ ꓡꓰ ꓝꓲ ꓢꓲ ꓬꓲ ꓫꓸ ꓟ ꓔꓯ ꓫꓸ ꓡꓰ ꓝꓲˍ ꓥꓳ꓿ ꓞꓳ ꓤ ꓥ ꓕ ꓑꓳꓸ ꓠꓬ ꓪꓴ-ꓢ ꓣꓱꓽ ꓛꓰ ꓟꓳꓻ ꓥꓳ꓿ ꓥꓪ ꓠꓴ ꓮ ꓡꓲ ꓬꓰ ꓠꓯꓹ ꓡ꓿ ꓐꓯ ꓖꓶ ꓡꓯ꓾ ꓥꓪ ꓠꓴ ꓮ ꓡꓲ ꓬꓰ ꓠꓯꓹ ꓡ꓿ ꓩꓴ ꓤ ꓠꓱ ꓐꓴ꓾ ꓥꓪ ꓠꓴ ꓮ ꓡꓲ ꓬꓰ ꓠꓬ ꓙꓲˍ ꓡ꓿ ꓮ ꓡꓲ ꓕꓲ ꓙꓵꓽ ꓔꓯ ꓢꓲ ꓠꓯꓹ ꓡ꓿ ꓐꓲ ꓞꓲ ꓠꓬꓲ ꓘꓳ ꓣꓴˍ ꓠꓬ ꓫꓸ ꓔꓬ ꓟ ꓕꓲ ꓣꓳ ꓔꓯ ꓐꓱ ꓖꓶ ꓖꓪ꓿ ꓮꓽ ꓟ ꓜꓽ ꓓꓴ ꓙꓳˍ ꓐꓷ ꓠꓬ ꓐꓱ ꓖꓶ ꓜꓽ꓿ ꓟꓸ ꓒꓽꓳ꓾ ꓥꓪ ꓠꓴ ꓝꓲꓸ ꓢ ꓢꓴ ꓠꓬ ꓮ ꓡꓲ ꓬꓰ ꓠꓯꓹ ꓡ꓿ ꓐꓯ ꓞꓶꓻ ꓔ ꓟ ꓕꓯꓽ ꓢꓲ ꓧꓪ ꓟꓽ ꓓ꓿ ꓝꓮꓲ ꓥꓪ ꓠꓴ ꓡꓰ ꓮ ꓡꓲ ꓬꓰ ꓠꓯꓹ ꓡ꓿ ꓮꓽ ꓟ ꓔꓯ ꓥ ꓟꓲ ꓟꓽ ꓓ ꓟꓽ ꓢ ꓠꓴ ꓪꓽ ꓕꓽ ꓬꓰ꓿ ꓮꓽ ꓟ ꓔꓯˍ ꓟꓲ ꓠꓴ ꓪꓽ ꓔꓳ ꓔꓳ ꓓꓰ ꓖꓶ ꓟꓽ ꓓ꓿ ꓟꓶˍ ꓟ ꓪꓽ ꓒꓵꓽ ꓔꓯ ꓠꓲꓹ ꓘꓪ ꓫꓵ꓿ ꓠꓴ ꓠꓬ ꓬꓰ-ꓢꓴ ꓥ ꓡ꓿ ꓥꓪ ꓬꓲꓻ ꓙꓬ ꓡꓰ ꓔꓲꓹ ꓖꓶˍ ꓡꓳ꓿ ꓖꓳ ꓡꓱ ꓥ ꓟꓲ ꓥꓪ ꓕꓯꓽ ꓢꓲ ꓪꓽ ꓠꓬꓲ ꓢꓴ ꓕꓲ ꓣꓳ ꓡ ꓢꓰꓽ ꓡꓳ꓿ ꓬꓲ ꓛꓲ ꓠꓲ ꓦꓲ ꓚ ꓒꓶ ꓖꓶ ꓠꓹ ꓟ ꓟꓲ ꓥꓪ ꓟꓽ ꓒꓵꓽ꓿ ꓬꓲ ꓠꓽ ꓢꓲꓽ ꓫꓬ ꓟ ꓦ ꓐꓲ ꓮꓸ ꓔꓳꓸ ꓡꓰ ꓠꓴ ꓪꓽ ꓔꓯ ꓔꓲꓹ ꓖꓶ ꓡ ꓥꓳ꓿ ꓬꓲ ꓠꓬ ꓪ ꓟ ꓔꓯꓹ ꓔ ꓢꓲ ꓫꓪ ꓓꓶꓽ ꓓꓰ ꓔꓯ ꓫꓬꓻ ꓡꓰ ꓝꓲˍ ꓥꓳ꓿ ꓫꓪ ꓔꓯ ꓠꓬ ꓫꓸ ꓔ ꓥꓳ꓿ ꓖꓳ ꓕꓯ ꓪꓴ-ꓢ ꓬꓲ ꓢꓲꓽ ꓫꓬ ꓟ ꓦ ꓠꓬ ꓮꓸ ꓖꓴꓽ ꓡꓰ ꓐꓰ ꓬꓰ-ꓢꓴ ꓕꓯꓽ ꓢꓲ ꓟꓴꓽ ꓡ ꓡꓳ꓿ ꓟꓴꓽ ꓗꓪ ꓗꓪ ꓐꓰ ꓢꓯꓼ ꓓꓽ ꓟ ꓮꓽ ꓓꓳ ꓡ ꓢꓲ꓾ ꓠꓴ ꓠꓬ ꓥꓪ ꓠꓲꓹ ꓠꓵˍ ꓟ ꓮꓸ ꓐꓲ ꓥ ꓡꓳ꓿ ꓠꓴ ꓔꓯ ꓥꓪ ꓮꓽ ꓘꓶꓸ ꓠꓲꓽ ꓩ ꓡꓳ ꓐꓯˍ ꓡꓳ꓿ ꓬꓰ-ꓢꓴ ꓟꓬꓱꓽ ꓬꓲ ꓪꓴꓸ ꓔꓴˍ ꓕꓯ ꓬꓲ ꓠꓬ 30 ꓘꓳꓼ ꓛꓲ ꓙꓳˍ ꓡꓳ꓿ ꓬꓴ-ꓔ ꓬꓲꓽ ꓟ ꓗꓪ ꓐꓰ ꓬꓲ ꓬꓲꓼ ꓡ ꓕꓯ ꓢꓲꓽ ꓫꓬ ꓟ ꓦ ꓐꓲ ꓞꓹ ꓢꓲ꓾ ꓢꓲꓽ ꓫꓬ ꓟ ꓦ ꓡꓰ ꓬꓲ ꓔꓯ ꓡꓲ ꓛꓲ ꓗꓪ ꓧꓳꓽ ꓙꓰˍ ꓡꓳ꓿ ꓖꓳ ꓕꓯ ꓠꓲꓽ ꓪ ꓔꓲ ꓡꓰ ꓬꓲ ꓔꓯ 40 ꓠꓬꓲ ꓜꓽ ꓠꓬꓲˍ ꓡꓳ꓿ ꓦꓬꓼ ꓠꓬꓲ ꓖꓳ ꓟ ꓗꓪ ꓬꓲ ꓮꓸ ꓫꓵˍ ꓟꓲ ꓟꓽ ꓜꓽ꓿ ꓠꓲꓽ ꓪ ꓔꓲ ꓡꓰ ꓕꓱ ꓡꓱ ꓐꓯˍ ꓡꓳ꓿ ꓠꓴ ꓠꓬ ꓪꓴ-ꓢ ꓬꓲ ꓮ ꓐꓲ ꓥ ꓠꓬ ꓬꓸ ꓛꓲ ꓕꓱ ꓟ ꓑ ꓑ ꓒꓬꓱꓼ ꓡ ꓝꓲ꓿ ꓕꓳ ꓗꓪ ꓐꓯ ꓠꓬꓲ ꓜꓽ ꓓꓴ ꓗꓪ ꓐꓰ ꓡꓰ ꓢꓯꓸ ꓔꓬ ꓟ ꓟꓽ ꓥ꓾ ꓪꓴ-ꓢ ꓐꓯ ꓘꓶꓽ ꓗꓪ ꓐꓰ ꓥ ꓡꓳ꓿ ꓖꓳ ꓕꓯ ꓮꓽ ꓘꓶꓸ ꓟꓴˍ ꓟ ꓗꓪ ꓠꓲꓽ ꓪ ꓔꓲ ꓡꓰ ꓧꓳꓽ ꓙꓰ ꓢꓲ ꓗꓴꓷꓼ ꓮꓽ ꓙꓵ ꓟ ꓕꓲ ꓑꓹ ꓤ ꓟꓳꓸ ꓖꓶˍ ꓡꓳ꓿ ꓟꓵꓽ ꓗꓳꓹ ꓓꓵ ꓓꓵ ꓗꓪ ꓟ ꓗꓴꓷꓼ ꓙꓵꓽ ꓪ ꓐꓰ ꓟꓲ ꓓꓳꓽ ꓮꓽ ꓙꓵ ꓥꓪ ꓔꓯ ꓡꓯꓼ ꓙꓱ ꓔ ꓡꓳ꓿ ꓥꓪ ꓮꓽ ꓟ ꓔꓯ ꓖꓶ ꓠꓲꓹ ꓫꓵˍ ꓠꓬ ꓖꓶˍ ꓥꓳ꓿ ꓠꓴ ꓥꓪ ꓔꓯ ꓪꓴꓸ ꓓꓵ ꓕꓱꓼˍ ꓠꓬ ꓕꓱ ꓟ ꓮꓽ ꓙꓵ ꓠꓴ ꓔꓯ ꓖꓶˍ ꓥꓳ꓿ ꓕꓳ ꓶ ꓗꓪ ꓠꓴ ꓠꓬ ꓢꓲ ꓒꓽ ꓪꓴ-ꓢ ꓔꓯˍ ꓡꓰꓽ ꓪꓴꓸ ꓓꓵ ꓕꓱꓼ꓾ ꓬꓲ ꓔꓯˍ ꓡꓰꓽ ꓣꓱꓽ ꓙ ꓐꓯˍ ꓡꓳ꓿ ꓖꓳ ꓕꓯ ꓠꓲꓽ ꓪ ꓔꓲ ꓡꓰ ꓬꓲ ꓔꓯ ꓙꓱ-ꓣꓴ-ꓢ-ꓡꓱ ꓢꓲꓽ ꓫꓬ ꓦꓲ ꓟꓴ ꓓꓰˍ ꓟ ꓕꓲ ꓕꓳ ꓗꓪ ꓧꓳꓽ ꓙꓰˍ ꓡꓳ꓿ ꓠꓴ ꓪꓴ-ꓢ ꓬꓲ ꓮ ꓐꓲ ꓥ ꓠꓬ ꓕꓱ ꓗꓪ ꓐꓰ ꓔꓷꓹ ꓬꓯꓼ ꓙꓰ꓿ ꓕꓳ ꓶ ꓗꓪ ꓢꓲ ꓒꓽ ꓡꓰ ꓬꓲ ꓟꓴꓽ ꓗꓪ ꓝꓲ ꓓꓴ ꓐꓴ ꓔꓯ ꓕꓵꓼ ꓪꓽ ꓖꓶ ꓢꓲ ꓠꓴ ꓔꓯ ꓔ ꓙ ꓝꓲˍ ꓥꓳ꓿ ꓠꓴ ꓛꓲ ꓒꓯꓹ ꓬꓸ ꓛꓲ ꓗꓪ ꓟꓽ ꓕꓯꓼ ꓗꓷ ꓠꓹ ꓟ ꓬꓲ ꓪꓽ ꓠꓴ ꓔꓯ ꓔꓳꓹ ꓔ ꓖꓶˍ ꓥꓳ ꓐꓯˍ ꓡꓳ꓿ ꓢꓲꓽ ꓫꓬ ꓕꓳ ꓶ ꓗꓪ ꓢꓲ ꓒꓽ ꓪꓴ-ꓢ ꓔꓯ ꓜꓻ ꓠꓬꓲ ꓟꓽ ꓓ ꓐꓯˍ ꓡꓳ꓿ ꓗꓸ ꓠꓯꓸ ꓬꓰ-ꓢꓴ ꓠꓬ ꓬꓲ ꓪꓴꓽ ꓡ ꓖꓴ ꓠ-ꓢ-ꓡꓱ ꓗꓪ ꓬꓲꓼ ꓙꓰˍ ꓡꓳ꓿ ꓧꓪ ꓧꓪ꓿ ꓧꓪ ꓧꓪ꓿ ꓬꓲ ꓬꓰ ꓝꓳˍ ꓟ ꓡꓰ ꓐꓰ ꓠꓻ ꓦꓬꓼ ꓠꓬꓲ ꓕꓯ ꓜꓲꓽ ꓦꓲ ꓗꓪ ꓙꓰˍ ꓡꓳ꓿ ꓬꓲ ꓪꓽ ꓬꓲ ꓔꓯ ꓬꓲ-ꓢ-ꓬ ꓕꓳ ꓶ ꓖꓶ ꓢꓲ ꓵ ꓝꓲˍ ꓡꓳ꓿ ꓢꓲ ꓒꓽ ꓦ ꓠꓬ ꓥꓪ ꓔꓯ ꓥꓳꓽ ꓞꓹ ꓡꓳ꓿ ꓞꓳ ꓫꓸ ꓔꓯ ꓶꓼ ꓓꓳ ꓚ ꓖꓶ ꓠꓹ ꓟ ꓥꓪ ꓔꓯ ꓢꓲ ꓔ ꓡꓳ꓿ ꓪꓳꓽ ꓞꓹ ꓢꓴ ꓔꓯ ꓩꓴ ꓗꓷˍ ꓟ ꓓꓳꓽˍ ꓐꓰ ꓟꓬ ꓔꓶ ꓠꓬꓲ ꓟꓳꓻ ꓡ ꓟ ꓓꓳꓽ ꓥꓪ ꓔꓯ ꓚ ꓟꓸ ꓖꓶ ꓝꓲˍ ꓡꓳ꓿ ꓠꓬꓲꓸ ꓞꓹ ꓢꓴ ꓔꓯ ꓩꓴ ꓗꓷ ꓠꓹ ꓟ ꓓꓳꓽˍ ꓐꓰ ꓢꓲ ꓒꓽ ꓘꓳ ꓣꓴˍ ꓟ ꓘꓳꓼ ꓚ ꓟꓸ ꓖꓶ ꓠꓹ ꓟ ꓬꓲ ꓡꓰ ꓥꓪ ꓔꓯ ꓝꓲ ꓔ ꓟ ꓥ ꓡꓳ꓿ ꓮ ꓠꓯ ꓐꓯ ꓗꓪ ꓟ ꓠꓬꓲꓸ ꓠꓬꓲ ꓢꓲꓽ ꓫꓬ ꓕꓳ ꓶ ꓕꓱ ꓕꓲ ꓕꓱ ꓟ ꓠꓬ ꓑ ꓙꓽ ꓗꓷ ꓟ ꓡꓰ ꓐꓰ ꓐꓲ ꓡꓰꓳ꓿ ꓢꓲꓽ ꓫꓬ ꓕꓳ ꓶ ꓐꓲ ꓡꓰꓳ ꓐꓯ꓾ ꓟꓲ-ꓢ-ꓬ ꓡꓰ ꓙ ꓟꓳ ꓘꓶꓽ ꓔꓯ ꓐꓲ ꓡꓰ ꓝꓲ ꓐ ꓡ ꓡꓳ꓿ ꓮ ꓡꓲ ꓐꓲ ꓢꓷꓸˍ ꓡ꓿ ꓠꓻ ꓫꓬꓹ ꓒꓽꓳ꓾ ꓠꓴ ꓚꓲꓸ ꓛꓬ ꓠ ꓠꓴ ꓫꓬꓹ ꓐꓰ ꓠꓴ ꓪꓽ ꓠꓬ ꓥꓪ ꓔꓯ ꓐꓯ ꓓꓴ ꓙꓳˍ ꓡꓳ꓿ ꓝꓮꓲ ꓟꓽ ꓞꓲ ꓠꓴ ꓪꓽ ꓠꓬ ꓘ-ꓒꓱ-ꓠꓴ ꓗꓪ ꓬꓰ ꓗꓷ ꓟ ꓡꓰ ꓐꓰ ꓠꓴ ꓟꓴꓽ ꓗꓪ ꓥ ꓟꓲ ꓬꓰ ꓐꓰ ꓐꓯ ꓓꓴ ꓙꓳˍ ꓡꓳ꓿ ꓥꓪ ꓐꓯ ꓖꓶˍ ꓠꓬꓲ ꓟꓷꓽ ꓠꓷꓼ ꓝꓸ ꓢꓴ ꓔꓯ ꓠꓬ ꓚꓲꓸ ꓛꓬ ꓟꓵꓽ ꓢꓴ ꓟꓽ ꓘꓳ ꓣꓴ꓿ ꓬꓲ ꓕꓱ ꓡꓱ ꓐꓯˍ ꓟ ꓠꓬ ꓬꓲ ꓠꓽ ꓬꓲ-ꓢꓷ-ꓡꓰ ꓐꓴ ꓔꓯ ꓚꓱꓹ ꓢꓴ ꓟꓲ-ꓢ-ꓬ ꓥ ꓡꓳ ꓐꓰ ꓢꓷꓸ ꓡꓰ ꓝꓲˍ ꓟ ꓥ ꓡꓳ꓿ ꓖꓳ ꓡꓱ ꓥ ꓟꓲ ꓬꓲ ꓪꓽ ꓠꓽ ꓬꓲ ꓔꓯ ꓟꓽ ꓘꓳ ꓣꓴ꓿ ꓬꓲ ꓔꓯ ꓪꓽ ꓚꓲ ꓘꓶꓽ ꓗꓪ ꓐꓰ ꓓꓵꓽ ꓞꓰꓻ ꓩꓴˍ ꓐꓰ ꓬꓰˍ ꓡꓳ꓿ ꓖꓳ ꓡꓱ ꓥ ꓟꓲ ꓬꓲ ꓠꓽ ꓞꓳ ꓜꓴꓻ ꓗꓳ ꓡꓳ ꓗꓪ ꓐꓰ ꓫꓱꓽ ꓓꓳ ꓙꓽˍ ꓡꓳ꓿ ꓖꓳ ꓗꓸ ꓠꓯꓸ ꓖ-ꓡꓲ-ꓡꓲ ꓟꓵꓽ ꓗ-ꓒꓱ-ꓠꓴ ꓘꓹ ꓗꓪ ꓙꓰˍ ꓡꓳ꓿ ꓕꓲ ꓟ ꓟꓯꓼ ꓐꓴ ꓡꓰ ꓕꓲ ꓟꓵꓽ ꓡꓱꓸꓼ ꓔꓯ ꓩꓴ ꓩꓴ ꓡꓰ ꓙꓵꓽ ꓔꓬ ꓠꓬꓲ꓾ ꓑ ꓫꓬꓼ ꓐꓴ ꓠꓽ ꓬꓲ ꓪꓽ ꓔꓯ ꓚꓱꓹ ꓙ ꓢꓴ ꓟꓲ-ꓢ-ꓬ ꓡ ꓠꓹ ꓟ ꓔꓯ ꓥꓳ ꓡꓳꓸ ꓔꓬ ꓡꓳ꓿ ꓢꓲ ꓡꓲ ꓟ ꓟꓶ ꓝꓲ꓿ ꓠꓴ ꓟꓲ ꓟꓶ ꓝꓲ꓿ ꓠꓴ ꓡꓲ ꓗꓪ ꓡ ꓓꓻ ꓡ ꓢꓲ ꓟꓳ꓿ ꓬꓲ ꓓꓰ ꓗ ꓥꓳ꓿ ꓬꓲ ꓙꓲ ꓓꓴ ꓟ ꓬꓲ ꓔꓬ ꓟ ꓥ꓿ ꓟꓸ ꓖꓶ ꓡꓯ ꓢꓰꓽ꓾ ꓟꓸ ꓖꓶ ꓡꓯ ꓢꓰꓽ꓿ ꓬꓰ-ꓢꓴ ꓐꓯ ꓟꓸ ꓖꓶ ꓡꓯ꓿ ꓡ ꓞꓳ ꓠꓬꓲꓽ ꓣꓳ ꓪꓽ ꓘꓴˍ ꓐꓰ ꓢꓲꓽ ꓫꓬ ꓦꓲ ꓗꓪ ꓙꓰˍ ꓡꓳ꓿ ꓒ-ꓡꓲ-ꓢꓷ ꓕꓲ ꓣꓳˍ ꓐꓰ ꓝꓲꓸ ꓫꓬ ꓢꓴ ꓕꓲ ꓣꓳ ꓥ ꓡꓳ꓿ ꓒ-ꓡꓲ-ꓢꓷ ꓒ ꓖꓳ ꓕꓲ ꓣꓳ ꓠꓬ ꓦꓰꓼ ꓔ ꓢꓲ ꓕꓱ ꓡꓱ ꓐꓯˍ ꓡꓳ꓿ ꓪꓴ-ꓢꓺꓳ꓾ ꓥꓪ ꓠꓬ ꓠꓱꓸ ꓐꓯꓼ ꓡ ꓞꓳ꓾ ꓢꓴ ꓔꓯ ꓘꓳꓹ ꓜꓽ ꓢꓴ꓾ ꓟꓽ ꓙꓲ ꓫꓬꓼ ꓢꓴ꓾ ꓦꓬꓼ ꓛꓳꓽ ꓧꓪ ꓢꓴˍ ꓡꓰ ꓐꓰ ꓟꓽ ꓗꓹ꓾ ꓝꓲꓸ ꓫꓬ ꓢꓴ ꓕꓲ ꓣꓳˍ ꓡꓰ ꓐꓰ ꓟꓽ ꓗꓹ ꓠꓬꓲ ꓠꓴ ꓔꓯ ꓫꓸ ꓟꓳ꓿ ꓜꓽ ꓓꓴ ꓠꓬꓲꓽ ꓧꓪꓸ ꓚꓲꓸ ꓢꓲ ꓠꓬꓲ ꓞꓲ ꓐꓱ ꓕꓲ ꓐꓱ ꓥ ꓟꓲ ꓠꓴ ꓔꓯ ꓡꓲꓸ ꓖꓶˍ ꓡꓳ꓿ ꓝꓲꓸ ꓫꓬ ꓢꓴ ꓠꓽ ꓶꓽ ꓤ ꓗꓪ ꓦꓰꓼ ꓔ ꓢꓲ ꓟꓴꓽ ꓗꓪ ꓗꓪ ꓔ ꓥ ꓟꓳꓸ ꓡꓳꓸ ꓟꓽ ꓑꓶꓸ ꓑꓶꓸ ꓳꓸ ꓟꓶ ꓓꓶꓽ ꓢꓲ ꓠꓬꓲ ꓕꓱ ꓡꓱ ꓐꓯˍ ꓡꓳ꓿ ꓪꓴ-ꓢꓺꓳ꓾ ꓝꓴꓲ ꓙꓳ ꓢꓴ ꓥꓪ ꓔꓯ ꓫꓱꓹ ꓤ ꓡꓯ꓿ ꓥꓪ ꓐꓯ ꓖꓶˍ ꓠꓬꓲ ꓦꓲ ꓗꓪ ꓬꓲꓼ ꓙꓰ ꓕꓯ ꓝꓲꓸ ꓫꓬ ꓢꓴ ꓠꓬ ꓒ-ꓡꓲ-ꓢꓷ ꓒ ꓢꓲ ꓟꓽ ꓞꓲ ꓙꓵꓹ ꓫꓬꓻ ꓟ ꓚꓬꓹ ꓟꓶˍ ꓡꓳ꓿ ꓚꓲ ꓛꓬ ꓔꓯ ꓓꓳꓹ ꓟꓴ ꓢꓴ ꓥ ꓕ ꓑꓳꓸ ꓠꓬ ꓵ ꓡꓰˍ ꓥꓳ꓿ ꓚꓲ ꓛꓬ ꓙ ꓣꓳ ꓢꓴ ꓠꓬ ꓓꓳꓹ ꓟꓴ ꓟꓶˍ ꓥꓳ꓿ ꓡꓲ ꓔꓯ ꓬꓲꓻ ꓙꓬ ꓠꓯꓸˍ ꓟ ꓗꓪ ꓒꓴ ꓩꓴ ꓗꓷ꓿ ꓥꓪ ꓓꓳꓽ ꓠꓽ ꓟ ꓥꓪ ꓑꓱꓸ ꓔꓯ ꓮꓸ ꓟꓲꓸ ꓞꓽ ꓞꓽ ꓩꓴ ꓬꓯꓼ ꓙꓰ ꓟꓳ꓿ ꓮꓳ ꓟꓸ ꓒꓽꓳ꓾ ꓥꓪ ꓠꓴꓽ ꓕꓲ ꓦꓬꓼ ꓡꓱꓸꓼ ꓢꓯꓼ ꓕꓵꓼ ꓥ ꓟꓲ ꓮꓸ ꓫꓵ ꓕꓲ ꓟ ꓡꓰ ꓟꓽ ꓟꓳ꓿ ꓠꓴ ꓖꓳ ꓡꓱ ꓔꓲ ꓐꓯ ꓥꓳ ꓐꓯ ꓠꓬ ꓥꓪ ꓥꓪ ꓑꓱ ꓩꓴ ꓬꓯꓼ ꓗꓷ ꓓꓴ ꓥꓳ꓿ ꓬ-ꓗꓴ꓾ ꓬꓳ-ꓦ꓾ ꓬ-ꓗꓴ꓾ ꓬꓳ-ꓦ꓾ ꓠꓴ ꓪꓽ ꓡꓰ ꓔꓯꓹ ꓡ ꓢꓲ ꓡꓲ ꓞꓹ ꓟ ꓠꓴ ꓔꓯ ꓬꓲ ꓙꓳ ꓡꓯ꓿ ꓥꓪ ꓔꓯ ꓐꓰ ꓧꓹ ꓙꓰ ꓢꓲ ꓒꓽꓳ꓾ ꓥꓪ ꓠꓽ ꓝꓴꓲ ꓙꓳ ꓢꓴ ꓥ꓿ ꓕꓽ ꓙꓳ꓾ ꓕꓽ ꓙꓳ꓿ ꓕꓱ ꓡꓱ ꓖꓳ ꓑꓳꓸ ꓡ ꓞꓳ ꓓꓳꓽ ꓟꓶˍ ꓥꓳ꓿ꓠꓻ ꓑꓳꓽ ꓙꓳ ꓢꓴ ꓠꓬ ꓥꓪ ꓔꓯ ꓠ ꓠꓽ ꓡꓯ꓿ ꓠꓻ ꓡꓳꓸ ꓢꓴ ꓠꓬ ꓢꓯꓸ ꓔꓬ ꓟꓶˍ ꓥꓳ꓿ ꓢꓲ ꓒꓽ ꓪꓴ-ꓢ ꓔꓯ ꓧꓪ ꓟꓶ ꓓꓻ ꓕꓯˍ ꓡꓰ ꓬꓲ ꓔꓯ ꓧꓪ꓾ ꓬꓲ ꓕꓲ ꓞꓹ ꓢꓰꓽ ꓕꓯˍ ꓡꓰ ꓬꓲ ꓔꓯ ꓘꓴꓻ ꓓꓰꓽ꓿ ꓞꓳ ꓥꓶ ꓠꓬ ꓬꓲ ꓙ ꓖꓴ ꓔꓯ ꓧꓹ ꓗꓷ ꓢꓲ ꓟꓽ ꓙꓲ ꓫꓬꓼ ꓢꓴˍ ꓟꓲ ꓚꓲ ꓛꓬ ꓓꓵꓽ ꓙˍ ꓟ ꓔꓯ ꓡꓳꓻ ꓗꓷ ꓢꓲ ꓠꓬꓲ ꓢꓲ ꓒꓽ ꓔꓯ ꓬꓲꓼ ꓡꓯ꓿ ꓢꓲ ꓒꓽ ꓠꓬ ꓬꓲ ꓔꓯ ꓫꓱꓹ ꓤ ꓡ ꓥꓳ꓿ ꓠꓴ ꓪꓽ ꓗꓹ ꓛꓲ ꓛꓲꓽˍ ꓐꓰ ꓓꓵꓽ ꓓꓳ ꓟꓶ ꓢꓲ ꓢꓲ ꓡꓲ ꓐꓰ ꓔꓬ ꓪˍ ꓥꓳ꓿ ꓠꓴ ꓪꓽ ꓔꓯ ꓠꓬ ꓗꓹ ꓛꓲꓽˍ ꓟ ꓐꓰ ꓢꓲ ꓡꓲ ꓟ ꓠꓯꓸꓼ ꓗꓪ ꓧꓳꓽ ꓙꓰˍ ꓥꓳ꓿ ꓠꓴ ꓠꓬꓲ ꓬꓲ ꓡ ꓔꓬ ꓟ꓿ ꓬꓰ-ꓢꓴ꓾ ꓬꓰ-ꓢꓴ꓾ ꓥꓪ ꓮꓸ ꓟꓲ ꓤ ꓔꓯ ꓮꓸ ꓟꓲ ꓚꓱꓹ ꓙ ꓡꓯ꓿ ꓢꓲ ꓒꓽꓳ ꓫꓱꓸ ꓤ ꓡꓯ꓿ ꓬꓲ ꓠꓬ 12 ꓘꓪꓽ ꓡꓰ ꓥ ꓢꓲ ꓫꓬꓻ ꓐꓰ ꓗꓹ ꓡꓳ꓿ ꓠꓲꓹ ꓞ꓾ ꓠꓲꓹ ꓞ꓾ ꓚꓱꓹ ꓙ ꓡꓯ꓿ ꓙꓲ-ꓣꓳ꓾ ꓬꓲ ꓟꓽ ꓠꓳ꓿ ꓬꓰ-ꓢꓴ꓾ ꓠꓴ ꓮꓸ ꓟꓲ ꓠꓽ ꓫꓵꓻ꓿ ꓟꓸ ꓒ ꓔꓯ ꓔ ꓘꓶꓸ ꓡꓶ ꓦ꓿ ꓮꓸ ꓫꓵ ꓕꓽ ꓙꓳ꓿ ꓙꓬ ꓡꓰ ꓙꓬ ꓠꓬ ꓬꓲ ꓓꓻ ꓡꓰ ꓥꓳ꓿ ꓠꓴ ꓪꓽ ꓕꓽ ꓥꓳ꓿ ꓬꓲ ꓠꓽ ꓟꓽ ꓫꓵ꓾ ꓬꓯꓼ ꓡꓰ ꓬꓲꓼ ꓟꓶ ꓔꓬ ꓡꓳ꓿ ꓮꓸ ꓟꓲꓽꓳ꓾ ꓔꓴ ꓡꓯ꓿ꓬꓲ ꓔꓯ ꓜꓽ ꓓꓴ ꓖꓶ ꓜꓽ꓿ ꓠ ꓠꓽ ꓔ꓾ ꓮꓽ ꓟ ꓔꓯ ꓥ ꓟꓲ ꓕꓽ ꓐꓯ ꓖꓶ꓿ꓖꓳ ꓗꓸ ꓠꓯꓸ ꓬꓰ-ꓢꓴ ꓠꓬ ꓝꓲꓸ ꓫꓬ ꓖꓴ ꓗꓪ ꓡꓱꓽ ꓬꓲꓹ ꓟꓲ ꓔ ꓟ ꓝꓲꓸ ꓫꓬ ꓒ ꓕꓲ ꓣꓳ ꓠꓬꓲꓸ ꓠꓸ ꓔꓬ ꓟ ꓔꓯ ꓟꓳꓻˍ ꓡꓳ꓿ ꓥꓪ ꓔꓯ ꓛꓳ ꓡꓯ꓿ ꓖꓳ ꓕꓯ ꓬꓰ-ꓢꓴ ꓠꓬ ꓪꓽ ꓚꓲ ꓗꓪ ꓓꓯ ꓙꓰ ꓢꓲ ꓠꓬꓲ ꓕꓲ ꓦꓬꓼ ꓡꓱꓸꓼ ꓪꓴ-ꓢ ꓔꓯ ꓪꓽ ꓘꓴ ꓔꓬ ꓡꓳ꓿ ꓟꓲꓽ ꓕꓯ ꓙꓲ ꓡ ꓠꓬ ꓬꓲ ꓝꓲ ꓓꓴ ꓬꓰ ꓠꓹ ꓟ 12 ꓣꓳ ꓢꓲ ꓓꓳ ꓡ ꓡꓳ꓿ ꓒꓲ-ꓕꓱ ꓟꓲ ꓔ ꓟ ꓢꓲ-ꓟꓴ꓿ ꓬꓲ ꓠꓬꓲ ꓤ ꓯ-ꓓꓵ-ꓣꓴ꓾ ꓬ-ꓗꓴ꓾ ꓬꓳ-ꓦ꓾ ꓒꓲ-ꓡꓲ꓾ ꓐ-ꓕꓳ-ꓡꓯ-ꓟꓲ꓾ ꓟ-ꓕꓲ꓾ ꓕꓳ-ꓟ꓾ ꓮ-ꓡꓱ-ꓒꓲ ꓬꓲ ꓤ ꓬ-ꓗꓴ꓾ ꓠꓲꓹ ꓡꓱ ꓢꓴ ꓢꓲ-ꓟꓴ꓾ ꓬ-ꓗꓴ ꓬꓲ ꓠꓬꓲ ꓤ ꓬꓴ-ꓔ꓿ ꓝꓮꓲ ꓠꓬ ꓢꓲ ꓒꓽ ꓔꓯ ꓪꓴꓽ ꓜꓽ ꓢꓴ ꓘꓹ-ꓡꓱ ꓒ ꓬꓴ-ꓓ ꓥ ꓡꓳ꓿ ꓦ ꓫꓬ ꓢꓴ ꓠꓬ ꓶꓼ ꓙꓳ ꓡꓳ꓿ ꓟꓴꓽ ꓗꓪ ꓗꓴꓷꓼ ꓠꓬ ꓬꓲ ꓪꓽ ꓔꓯ ꓟ ꓥꓳ꓿ ꓟꓶꓼ ꓢꓴ ꓠꓬ ꓶꓼ ꓙꓳ ꓡꓳ꓿ ꓠꓴ ꓪꓽ ꓒ ꓐꓲꓸ ꓐꓰ ꓟꓶ ꓥꓳ꓿ ꓥꓴ ꓔꓬ ꓢꓴ ꓠꓬ ꓪꓽ ꓧꓶꓽ ꓪꓽ ꓡꓰ ꓗꓷ ꓡꓰ ꓥꓳ꓿ ꓡ ꓞꓳ ꓐꓰ ꓪꓴꓸ ꓠꓬꓲ ꓠꓴ ꓪꓽ ꓔꓯ ꓠꓲꓹ ꓜꓳ ꓒꓲꓼ ꓗꓷ ꓢꓲ ꓫꓸ ꓝꓲꓸ ꓡ ꓥꓶꓸ ꓟ ꓬꓰ ꓡ ꓠꓬ ꓠꓴ ꓪꓽ ꓶꓼ ꓙꓳ ꓫꓱꓹ ꓙꓳ ꓥꓳ꓿ ꓖꓳ ꓕꓯ ꓠꓴ ꓪꓽ ꓗꓹ ꓛꓲ ꓢꓲ ꓠꓲꓹ ꓒꓴ ꓒꓴ ꓐꓰ ꓔꓬ꓿ ꓮ ꓡꓲꓳ ꓐꓯ ꓠꓬ ꓠꓴ ꓪꓽ ꓐꓱ ꓶ ꓡꓯꓼ ꓫꓴ ꓓꓽ ꓟ ꓙꓳ ꓡꓳ꓿ ꓮꓽ ꓠꓱ ꓟ ꓟꓷꓽ ꓠꓷꓹ ꓝꓸ ꓢꓴ ꓔꓯˍ ꓟꓲ ꓕꓱ ꓡꓱ ꓬꓰ ꓖꓶ ꓗꓷꓳ꓿ 17, 18, 19, 20. ꓬꓲ ꓕꓱ ꓡꓱ ꓙꓳˍ ꓥꓳ꓿ ꓕꓱ ꓟꓯꓼ ꓡꓰ ꓙꓳˍ ꓠꓴ ꓮ ꓡꓲ ꓐꓯ ꓡ꓿ ꓪꓴ-ꓢ ꓐꓴ ꓠꓽ ꓫꓸ ꓙꓽ ꓟ ꓟꓶ ꓥꓳ꓿ ꓮ ꓟꓶ ꓡꓰ ꓠꓲꓹ ꓗꓪ ꓟ ꓟꓶ ꓡꓰꓳ꓿ ꓞꓳ ꓐꓳ ꓒꓬꓱꓽ ꓠꓲꓹ ꓟꓽ ꓫꓵ ꓢꓴ ꓠꓽ ꓞꓳ ꓪꓴꓸ ꓥꓳ꓿ ꓮ ꓟꓶ ꓪꓽ ꓫꓵ ꓔꓬ ꓢꓴ ꓠꓽ ꓫꓸ ꓙꓽ ꓥꓳ꓿ ꓙꓽ ꓫꓸ ꓠꓬꓲ ꓥꓳ ꓪ ꓥꓳ꓿ ꓙꓬ ꓡꓳ ꓐꓰ ꓫꓱꓸ ꓖꓶ ꓪ ꓢꓴ ꓠꓽ ꓫꓸ ꓙꓽ ꓥꓳ꓿ ꓬꓲ ꓪꓽ ꓒꓵꓽ ꓒ ꓐꓴˍ ꓟꓲ ꓟꓽ ꓔꓱꓼ ꓟ ꓟꓷꓽ ꓠꓷꓹ ꓝꓸ ꓢꓴ ꓔꓯ ꓫꓱꓸ ꓖꓶ ꓡꓳ꓿ ꓥꓪ ꓠꓴ ꓪꓽ ꓔꓯ ꓐꓯ ꓖꓶ ꓠꓬꓲ꓾ ꓛꓴꓽ ꓙꓳ ꓢꓴ ꓔꓯ ꓠꓲꓹ ꓠꓵ꓾ ꓠꓲꓹ ꓜꓳ ꓢꓴ ꓔꓯ ꓙꓲˍ ꓟ ꓬꓰ ꓖꓶ꓾ ꓙꓲ ꓢꓴ ꓔꓯ ꓶꓼ ꓥꓳꓽ ꓙꓱꓽ ꓖꓶ꓾ ꓠꓴ ꓔꓯ ꓘꓶꓻ ꓙꓲ ꓢꓴ ꓐꓱ ꓶ ꓪꓽ ꓘꓴ꓿ ꓠꓴ ꓒꓬꓱꓼ ꓟꓬ ꓕꓲ ꓒꓳꓹ ꓗꓪ ꓓꓶꓽ ꓢꓴ ꓔꓯ ꓖꓳ ꓕꓲ ꓒꓳꓹ ꓟ ꓟꓲ ꓟꓳꓸ ꓖꓶ꓿ ꓕꓯꓽ ꓢꓲ ꓐꓴ ꓞꓶꓽ ꓦꓴ ꓡ ꓢꓴ ꓔꓯ ꓠꓬ ꓠꓯꓸ ꓘꓪ ꓕꓲ ꓘꓳꓹ ꓟ ꓥ ꓟꓲ ꓖꓶ꓿ ꓠꓴ ꓔꓯ ꓓꓰꓽ ꓢꓴ ꓥ ꓕ ꓑꓳꓸ ꓔꓯ ꓖꓶ꓿ ꓠꓴ ꓖꓴꓽ ꓙꓴꓽ ꓦꓴ ꓔꓯꓹ ꓙꓰ ꓢꓴ ꓔꓯˍ ꓐꓰ ꓝꓮꓲ ꓕꓲ ꓧꓪꓸ ꓕꓽ ꓧꓪ ꓔꓯꓹ ꓬꓲꓼ ꓡꓯ꓿ ꓙꓲˍ ꓟ ꓬꓰ ꓖꓶ꓿ ꓖꓳ ꓕꓯ ꓠꓴ ꓔꓯ ꓙꓲˍ ꓟ ꓬꓰ ꓖꓶ ꓡ ꓥꓳ꓿ ꓠꓴ ꓪꓽ ꓔꓯ ꓠꓲꓹ ꓠꓵ ꓢꓴ ꓔꓯˍ ꓡꓰꓽ ꓠꓲꓹ ꓠꓵ ꓠꓬ ꓮ ꓡꓲ ꓫꓵꓽ ꓙꓲ ꓖꓴ ꓙꓳˍ ꓡ꓿ ꓝꓴꓲ ꓙꓳ ꓢꓴˍ ꓟꓲ ꓬꓲ ꓪꓽ ꓔꓯ ꓠꓲꓹ ꓠꓵ ꓢꓴ ꓔꓯ ꓠꓲꓹ ꓠꓵˍ ꓡꓳ꓿ ꓙꓲˍ ꓟ ꓬꓰ ꓖꓶ ꓢꓴ ꓔꓯˍ ꓡꓰꓽ ꓙꓲˍ ꓟ ꓬꓰ ꓚꓱꓹ ꓖꓶˍ ꓠꓬ ꓮꓸ ꓫꓵ ꓙꓲ ꓖꓴ ꓙꓳˍ ꓡ꓿ ꓝꓴꓲ ꓬꓰ ꓢꓴ ꓕꓱ ꓡꓱ ꓬꓰˍ ꓡꓳ꓿ ꓬꓲ ꓮ ꓡꓲ ꓬꓰˍ ꓡ꓿ ꓬꓲ ꓔꓯ ꓮ ꓡꓲ ꓕꓱ ꓠꓲꓹ ꓫꓵˍ ꓥ꓿ ꓠꓲꓹ ꓒꓳꓹ ꓫꓵꓽꓳ꓿ ꓟꓽ ꓥ꓿ ꓛꓬꓽ ꓙꓳ ꓢꓴ ꓔꓯ ꓠꓲꓹ ꓠꓵ ꓢꓲ ꓙꓲˍ ꓟ ꓡꓰ ꓬꓰ ꓖꓶ꓿ ꓥꓪꓸ ꓖꓶˍ ꓠꓬ ꓬꓲ ꓐꓶ ꓟꓶ ꓠꓽ ꓟ ꓕꓽ ꓬꓰ꓿ ꓖꓳ ꓡꓱ ꓠꓬ ꓡꓯꓼ ꓫꓴ ꓓꓽ ꓟ ꓙꓳˍ ꓥꓳ꓿ ꓠꓴ ꓪꓽ ꓠꓬ ꓟꓳꓻ ꓡꓳꓹ ꓬꓰ ꓢꓴ ꓬꓲ ꓤ ꓠꓱ ꓐꓴ ꓬꓰˍ ꓥꓳ꓿ ꓬꓲ ꓠꓬ ꓫꓸ ꓟꓳ ꓟꓽ ꓗꓴꓸ ꓢꓴˍ ꓐꓰ ꓞꓳ ꓥꓶ ꓔꓯ ꓙꓽ ꓗꓳˍ ꓡꓳ꓿ ꓠꓴ ꓪꓽ ꓟꓲ ꓠꓴ ꓪꓽ ꓐꓹ ꓐ ꓡꓰ ꓐꓰ ꓢꓴ ꓔꓯ ꓫꓱꓸ ꓤ ꓠꓯꓹ ꓡꓳ꓿ꓚꓱꓹ ꓙ ꓡꓯ ꓢꓲ ꓒꓽꓳ꓿ ꓕꓽ ꓙ ꓘꓶꓻ꓾ ꓠꓴ ꓔꓯ ꓢꓴ ꓟꓽ ꓙ ꓘꓶꓻꓳ꓿ ꓢꓴ ꓝꓴꓲ ꓕꓽ ꓞꓷꓹ꓿ ꓢꓴˍ ꓟꓲ ꓠꓴ ꓛꓬꓽ ꓟ ꓔꓯ ꓟꓽ ꓞꓷꓹꓳ꓿ ꓖꓽ ꓖꓶ꓾ ꓢꓴˍ ꓟꓲ ꓠꓴ ꓔꓯ ꓖꓽ ꓖꓶ ꓡ ꓥꓳ꓿ ꓢꓲ ꓒꓽ ꓠꓴ ꓚꓱꓹ ꓟ ꓖꓶ ꓡꓯ꓿ ꓖꓶ꓾ ꓢꓴˍ ꓟꓲ ꓠꓴ ꓔꓯ ꓖꓶ ꓡ ꓥꓳ꓿ ꓠꓴ ꓮ ꓡꓲ ꓙꓳ ꓖꓶˍ ꓠꓬ ꓢꓴˍ ꓟꓲ ꓖꓳ ꓡꓱ ꓙꓳ ꓡꓰ ꓖꓶ ꓡ ꓥꓳ꓿ ꓟꓬ ꓔꓶ ꓡꓰ ꓟꓬ ꓔꓶ ꓔꓯ ꓧꓳꓽ ꓙꓰ ꓟꓽ ꓗꓴꓸ꓿ ꓠꓬꓲ ꓣꓳ ꓡꓱꓸꓼ ꓟꓲ ꓘꓴ ꓠꓯꓸꓼ ꓗꓪ ꓞꓰꓻ ꓓꓴꓽ ꓡꓰˍ ꓥꓳ꓿ ꓮꓸ ꓫꓵ ꓪꓴꓸ ꓠꓬꓲ ꓢꓴ ꓟꓬ ꓢꓶꓽ ꓗꓪ ꓟ ꓑꓱꓸ ꓛꓵꓽ ꓔꓯ ꓡꓳꓸ ꓠꓬꓲ ꓢꓲ ꓠꓴ ꓟꓬ ꓢꓶꓽ ꓗꓪ ꓟ ꓓꓱꓽ ꓡꓳ ꓔꓯ ꓟꓽ ꓓꓵꓽ ꓙˍ ꓡ꓿ ꓥꓪ ꓠꓴꓽ ꓔꓯ ꓟꓸ ꓖꓶ ꓡꓯ꓿ ꓢꓲ ꓒꓽ ꓔꓯ ꓥꓳ ꓡꓳꓸ ꓔꓬ ꓡꓳ꓿ ꓠꓴ ꓔꓯ ꓧꓶ ꓢꓴ ꓟꓸ ꓟ ꓠꓽ ꓶꓼ ꓙꓳ ꓫꓱꓹ ꓙꓳˍ ꓡꓳ꓿ ꓪꓴ-ꓢ ꓐꓯ ꓘꓶꓽ ꓑ ꓙꓽ ꓢꓲ ꓒꓵꓽ ꓛꓳ ꓢꓴ ꓟꓬꓽ ꓠꓬꓲ ꓶꓼ ꓙꓳ ꓫꓱꓹ ꓙꓳˍ ꓡꓳ꓿ ꓬꓲ ꓔꓯ ꓥꓪ ꓢꓷꓸ ꓠꓲꓹ ꓫꓵˍ ꓡꓳ꓿ ꓠꓴ ꓮ ꓡꓲ ꓓꓵꓽ ꓙˍ ꓡ꓾ ꓟꓲ-ꓢ-ꓬ ꓥ꓿ ꓒ-ꓡꓲ-ꓢꓷ ꓕꓲ ꓣꓳ ꓡꓰ ꓬꓰ-ꓢꓴ ꓔꓯ ꓜ ꓜꓽ ꓡꓯ ꓐꓰ ꓘꓴꓻ ꓠꓬꓲ ꓬꓲ ꓦꓲ ꓗꓪ ꓓꓵꓽ ꓙꓰ ꓢꓲ ꓜ ꓜꓽ ꓐꓰ ꓗꓳꓺ ꓔꓬ ꓡꓳ꓿ ꓤ ꓠꓱ ꓤ ꓐꓴ ꓓꓳ ꓙꓰ ꓓꓻ ꓥꓳ꓿ ꓟꓽ ꓑ ꓙꓽˍ ꓡ꓿ ꓙꓰ ꓬꓲ ꓪꓽ ꓕꓯˍ ꓟꓲ ꓢꓴ ꓙꓲ ꓙꓴꓽ ꓠꓬꓲ ꓬꓰˍ ꓡꓳ꓿ ꓬꓲ ꓫꓵꓽ ꓬꓰ ꓔꓬ ꓥ꓿ ꓥꓪ ꓟꓽ ꓢꓷꓸ꓿ ꓬꓲ ꓫꓵꓽ ꓬꓰ ꓔꓬ ꓥ꓿ ꓡ ꓞꓳ ꓕꓱ ꓟ ꓟꓷꓽ ꓠꓷꓹ ꓝꓸ ꓢꓴ ꓥ ꓕꓯ ꓠꓽ ꓬꓲ ꓔꓯ ꓫꓱꓽ ꓢꓴ ꓠꓬ ꓮꓽ ꓟ ꓥ ꓟ ꓐꓰ ꓮ ꓡꓲ ꓡꓳ ꓫꓵꓽ ꓤ ꓟꓶ ꓤ ꓥ ꓟ ꓬꓲ ꓢꓷꓸ ꓙꓲꓽ ꓙꓳˍ ꓡꓳ꓿ ꓤ ꓟꓶ ꓤ ꓕꓱ ꓟ ꓔꓯ ꓥꓪ ꓢꓷꓸˍ ꓡꓳ꓿ ꓠꓴ ꓔꓯ ꓐꓯ ꓖꓶˍ ꓠꓬꓲ ꓢꓲꓹ ꓟꓴ꓿ ꓡ ꓞꓳ ꓕꓲ ꓣꓳ ꓔꓯ ꓶꓹ ꓡꓯꓼ ꓐꓵ ꓞꓹ ꓢꓴ ꓠꓬꓲꓽ ꓣꓳ ꓙꓳˍ ꓡꓳ꓿ ꓕꓲ ꓣꓳ ꓠꓬ ꓥꓪꓽ ꓦꓬꓻ ꓒꓯꓼ ꓝꓮꓲ ꓕꓲ ꓣꓳ ꓠꓬ ꓥꓪꓽ ꓞꓲ ꓒꓯꓼ ꓐꓵˍ ꓡꓳ꓿ ꓡꓲꓸ ꓖꓶ ꓓꓴ ꓟꓽ ꓙꓳ ꓠꓬꓲ ꓠꓬꓲꓽ ꓣꓳ ꓡꓱꓸꓼ ꓔꓯ ꓖꓼ ꓖꓶ ꓗꓷꓳ꓿ ꓖꓳ ꓡꓱ ꓠꓬꓲ ꓬꓲ ꓔꓯ ꓟꓬꓽ ꓠꓬꓲ ꓠꓵ ꓢꓴ ꓮꓽ ꓟ ꓥ꓿ ꓟꓬꓽ ꓠꓬꓲ ꓖꓼ ꓖꓶ ꓟꓶ ꓢꓴ ꓠꓬ ꓟꓬꓽ ꓠꓬꓲ ꓠꓲꓹ ꓠꓵ ꓢꓴ ꓥꓳ꓿ ꓠꓴ ꓐꓯ ꓬꓯꓼ ꓡꓳ꓿ ꓬꓲ ꓔꓯ ꓠꓴ ꓟꓽ ꓟꓳꓻˍ꓿ ꓥꓪ ꓠꓴ ꓦꓲ ꓗꓪ ꓡꓻ ꓕꓯ ꓛꓲ ꓒꓯꓹ ꓞꓲꓽ ꓓꓴ ꓟꓽ ꓖꓶ ꓡ꓿ ꓤ ꓟꓶ ꓤ ꓕꓱ ꓟ ꓠꓽ ꓬꓲ ꓟꓬ ꓐꓲ ꓡꓰ ꓥꓪ ꓛꓲ ꓒꓯꓹ ꓔꓯ ꓞꓲꓽ ꓖꓶ ꓢꓲ ꓬꓲ ꓪꓴꓸ ꓛꓱꓼ ꓡꓰ ꓫꓵꓹ ꓖꓶ ꓡꓳ꓿ ꓠꓴ ꓠꓬ ꓥꓪ ꓔꓯ ꓟꓽ ꓐꓳꓼ ꓖꓶ ꓡ꓿ ꓤ ꓟꓶ ꓤ ꓕꓱ ꓟ ꓠꓽ ꓥꓪ ꓛꓲ ꓒꓯꓹ ꓔꓯ ꓐꓳꓼ ꓖꓶ ꓡꓳ꓿ ꓠꓴ ꓥꓪ ꓔꓯ ꓮꓽ ꓛꓬ ꓞꓶꓻ ꓟꓽ ꓟꓲ ꓖꓶ ꓡ꓿ ꓬꓲ ꓠꓽ ꓥꓪ ꓛꓲ ꓒꓯꓹ ꓔꓯ ꓫꓱꓸ ꓠꓱꓸ ꓞꓶꓻ ꓟꓲ ꓖꓶ ꓡꓳ꓿ ꓥꓪ ꓐꓯ ꓖꓶˍ ꓠꓬꓲ ꓬꓲ ꓝꓴꓲ ꓮꓽ ꓟꓬꓹ ꓙꓳˍ ꓟ ꓖꓼ ꓖꓶ ꓟꓶˍ ꓠꓬꓲ ꓬꓲ ꓠꓬ ꓠꓵꓻ ꓠꓲꓹ ꓮꓽ ꓘꓶꓸ ꓟꓳꓸ ꓖꓶ ꓡꓳ꓿ ꓮꓽ ꓔꓲꓸ ꓮꓽ ꓖꓼ ꓖꓶ ꓟꓶ ꓢꓴ ꓠꓬ ꓮꓽ ꓔꓲꓸ ꓤ ꓡꓰ ꓠꓲꓹ ꓠꓵˍ ꓡꓳ꓿ ꓠꓴ ꓝꓴꓲ ꓖꓼ ꓖꓶ ꓗꓷꓳ꓿ ꓠꓴ ꓚꓵ ꓠꓲꓹ ꓠꓴ ꓔꓯ ꓚꓱꓹ ꓗꓷꓳ꓿ ꓧꓪꓸ ꓧꓪ ꓙꓰ꓿ ꓪ꓾ ꓪ꓿ꓪꓴ-ꓢ ꓗꓴꓷꓼ ꓶꓼ ꓓꓳ ꓫꓱꓹ ꓓꓳ ꓚ ꓟꓸ ꓖꓶ ꓠꓹ ꓟ ꓬꓰ-ꓢꓴ ꓠꓬ ꓬꓲ ꓚꓳ ꓒꓯꓹ 12 ꓣꓳ ꓐꓰ ꓚꓳ ꓙꓰˍ ꓡꓳ꓿ ꓠꓲꓽ ꓖꓼ ꓓꓳ ꓗꓷ ꓠꓬꓲ ꓟ ꓤ ꓟꓶ ꓤ ꓕꓲ ꓜꓴˍ ꓟꓲ ꓙꓰˍ ꓡꓳ꓿ ꓟ-ꓗ-ꓓ-ꓡꓲ ꓢꓴ ꓟ-ꓡꓲ꓾ ꓩꓴ-ꓡꓲ ꓦꓲ ꓙꓵꓽ ꓢꓴ ꓘꓴ-ꓢ ꓬꓲ ꓤ ꓟꓶ ꓬꓳ-ꓦ-ꓠ꓾ ꓝꓮꓲ ꓠꓬ ꓢꓴ-ꓢ-ꓠ ꓥ ꓡꓳ꓿ ꓖ-ꓡꓲ-ꓡꓲ ꓫꓴ ꓙꓵꓽ ꓒ ꓩꓴ-ꓡꓲ ꓠꓬ ꓬꓲ ꓠꓬꓲ ꓜꓽ ꓜꓽ ꓟꓶ ꓔꓯ ꓫꓬꓻ ꓔ ꓟ ꓑꓶꓸ ꓓꓴ ꓬꓳ-ꓦ ꓡꓰ ꓬꓲ ꓔꓯ ꓕꓼ ꓠꓬꓲ ꓬꓲ ꓡꓰ ꓬꓳ-ꓦ ꓔꓯ ꓐꓱ ꓓꓴꓽ ꓗꓪ ꓐꓱ ꓗꓷꓳ꓿ ꓥꓪ ꓠꓴꓽ ꓠꓻ ꓬꓲ ꓡꓳ ꓒꓱ ꓗꓪ ꓛꓲ ꓬꓰ ꓠꓬ ꓫꓵꓻ ꓟꓳꓻ ꓕꓲ ꓟꓳꓻ ꓑꓱꓸ ꓓꓳ ꓡ ꓔꓬ ꓡꓳ꓿ ꓞꓳ ꓫꓵꓻ ꓠꓬ ꓟꓶꓽ ꓛꓵꓽ ꓟ ꓜꓽ ꓔꓲꓸ ꓥ ꓡꓳ꓿ ꓬꓰ-ꓢꓴ ꓟꓶꓽ ꓛꓵꓽ ꓟ ꓔꓯ ꓟꓳꓻ ꓗꓷ ꓠꓬ ꓬꓲ ꓔꓯ ꓫꓱꓸ ꓤ ꓠꓬꓲ ꓖꓴꓽ ꓗꓪ ꓫꓱꓽ ꓢꓲ ꓠꓬꓲ ꓤ ꓗꓴ ꓡꓯꓸꓼ ꓔꓴ ꓡꓯꓸꓼ ꓐꓯ ꓗꓷ ꓠꓬ ꓫꓵꓻ ꓞꓹ ꓢꓴ ꓔꓴ ꓡ ꓡꓳ꓿ ꓬꓰ-ꓢꓴ ꓡꓰ ꓬꓲ ꓮ ꓟ ꓔꓯ ꓡꓯꓼ ꓙꓱ ꓗꓷꓳ꓿ ꓠ ꓠꓬꓲ ꓕꓱ ꓟꓲ ꓠꓯ ꓗꓪ ꓡ ꓠ ꓗꓹ ꓟ ꓖꓳ ꓕꓲ ꓣꓳ ꓠꓬ ꓠꓴ ꓥ ꓡ꓿ ꓥ ꓠꓬ ꓠꓱꓸ ꓐꓯꓼ ꓕꓲ ꓣꓳ ꓔꓯ ꓥꓳ ꓡꓳꓸ ꓠꓯꓹ ꓡ꓿ ꓟꓸ ꓒꓽꓳ꓾ ꓟꓸ ꓒꓽꓳ꓾ ꓖꓳ ꓓꓱ ꓕꓲ ꓢꓴ ꓬꓳ-ꓦ ꓡꓰ ꓥꓪ ꓠꓴꓽ ꓔꓯ ꓝꓲ ꓩꓴ ꓡ ꓡꓳ꓿ ꓡ ꓠꓹ ꓟ ꓖꓳ ꓕꓲ ꓣꓳ ꓠꓬ ꓠꓴ ꓥ ꓡ꓿ ꓝꓮꓲ ꓕꓲ ꓣꓳ ꓔꓯ ꓡꓳꓸ ꓔꓬ ꓠꓯꓹ ꓡ꓿ ꓬꓲꓼ ꓙꓰ ꓢꓲ ꓠꓴ ꓪꓽ ꓟꓳꓻˍ ꓟ ꓬꓳ-ꓦ ꓔꓯ ꓐꓯ ꓖꓶ꓿ ꓟꓬ ꓔꓶ ꓠꓬꓲ ꓟꓳꓻ ꓡꓳ꓿ ꓛꓲ ꓫꓳꓸ ꓓꓻ ꓡꓰꓳ꓿ ꓟꓽ ꓓꓵꓽ ꓙꓽ ꓟꓬꓽ ꓢꓴ ꓠꓬ ꓶꓼ ꓙꓳ ꓫꓱꓸ ꓙꓳˍ ꓡꓳ꓿ ꓥꓪ ꓔꓯ ꓓꓯ ꓖꓶ ꓡꓯ꓿ ꓥꓪ ꓓꓯ ꓖꓶˍ ꓠꓬ ꓠꓴ ꓡꓳꓸ ꓟꓳˍ ꓡ꓿ ꓥꓪ ꓬꓰ-ꓢꓴ ꓔꓯ ꓟꓳꓻ ꓡꓰꓳ꓿ ꓜꓻ ꓫꓵꓸ ꓫꓵꓸ ꓢꓴ ꓜꓻ ꓫꓵꓸ ꓫꓵꓸ ꓬꓰˍ ꓕꓯ ꓕꓲ ꓐꓱ ꓠꓬ ꓙ ꓖꓴ ꓘꓶꓽ ꓗꓪ ꓞꓰꓻ ꓬꓯꓼ ꓡꓰˍ ꓠꓬꓲ ꓞꓳ ꓤ ꓡꓰ ꓕꓳꓼ ꓗꓷˍ ꓡꓳ꓿ ꓝꓮꓲ ꓠꓬꓲꓸ ꓡꓰ ꓕꓳꓹ ꓜꓽ ꓡ ꓡꓳ꓿ ꓕꓲ ꓐꓱ ꓶꓸ ꓕꓯꓽ ꓢꓲ ꓞꓰꓻ ꓡꓰ ꓢꓲ ꓬꓲ ꓜꓲ ꓣꓱꓻ ꓡ ꓕꓯ ꓞꓼ ꓐꓰ ꓙꓳ ꓡꓰˍ ꓡꓳ꓿ ꓮ ꓡꓲꓳ ꓐꓯ ꓠꓬ ꓠꓵ ꓠꓵˍ ꓐꓰ ꓟꓽ ꓗꓹ꓿ ꓕꓲ ꓐꓱ ꓠꓬ ꓛꓴꓽ ꓠꓯꓸꓼ ꓗꓪ ꓞꓰꓻ ꓡꓰˍ ꓡꓳ꓿ ꓛꓴꓽˍ ꓐꓰ ꓜꓻ ꓕꓲ ꓡꓰꓹꓼ ꓪꓴꓽ ꓡ ꓢꓲ ꓜꓻ ꓔꓯ ꓦꓵꓻ ꓗꓷꓳ꓿ ꓕꓲ ꓐꓱ ꓟꓵꓽ ꓙꓲˍ ꓗꓪ ꓞꓰꓻ ꓡꓰˍ ꓠꓬ ꓪꓽˍ ꓟꓲ ꓪꓴꓽ ꓡ ꓢꓲ ꓠꓬꓲ ꓬꓲ ꓢꓶꓽˍ ꓟꓲ 100 ꓝꓸ ꓓꓱꓼˍ ꓡꓳ꓿ ꓟꓸ ꓒꓽꓳ꓾ ꓠꓴ ꓮꓸ ꓫꓵ ꓪꓴꓸ ꓠꓬꓲ ꓞꓳ ꓜꓴꓻ ꓔꓯ ꓔꓯ ꓥꓳꓽ ꓗꓪ ꓐꓰ ꓟꓸ ꓖꓶˍ ꓡ꓿ ꓪꓴ-ꓢ ꓗꓴꓷꓼ ꓗꓪ ꓟ ꓚꓲ ꓘꓶꓽ ꓢꓷꓸ ꓡꓰ ꓠꓹ ꓟ ꓠꓴ ꓪꓽ ꓔꓯ ꓖꓶ ꓔ ꓡꓳ꓿ ꓠꓴ ꓪꓽ ꓐꓴ ꓠꓬ ꓟꓳꓻˍ ꓟꓲ ꓟꓽ ꓡꓳꓸ ꓓꓳ ꓡ꓾ ꓑꓸ ꓙꓽˍ ꓟꓲ ꓟꓽ ꓙꓽ ꓜꓲꓼ ꓝꓲ ꓠꓹ ꓟ ꓔꓯ ꓥꓳꓽ ꓡꓰ ꓐꓯ ꓖꓶˍ ꓡꓳ꓿ ꓔꓯ ꓥꓳꓽ ꓕꓱ ꓟ ꓠꓬ ꓕꓱ ꓡꓱ ꓥꓳ꓿ ꓜꓻ ꓫꓵꓸ ꓠꓬ ꓪꓴ-ꓢ ꓐꓯ ꓘꓶꓽ ꓥ ꓡꓳ꓿ ꓙ ꓖꓴ ꓘꓶꓽ ꓗꓪ ꓟ ꓠꓬ ꓐꓯ ꓘꓶꓽ ꓑ ꓙꓽ ꓗꓷ ꓢꓴ ꓥ ꓡꓳ꓿ ꓖꓳ ꓡꓱ ꓥ ꓟꓲ ꓬꓲ ꓪꓽ ꓔꓯ ꓟꓽ ꓚꓱꓹ ꓟꓶ ꓝꓲ ꓠꓹ ꓟ ꓢ-ꓓꓯ ꓡꓰ ꓬꓲ ꓪꓽ ꓠꓲꓹ ꓟ ꓗꓪ ꓟ ꓐꓯ ꓘꓶꓽ ꓔꓯ ꓣꓴ ꓦ ꓗꓷꓳ꓿ ꓡꓳ-ꓓꓲ-ꓑꓸ ꓕꓯꓽ ꓢꓲ ꓗꓪ ꓟ ꓠꓬ ꓐꓯ ꓘꓶꓽ ꓑ ꓙꓽ ꓟꓶ ꓕꓯ ꓠꓲꓹ ꓒꓴ ꓒꓴ ꓘꓳ ꓣꓴ ꓢꓴ ꓥ ꓡꓳ꓿ ꓬꓲ ꓚꓰ ꓟꓽ ꓙꓳ ꓠꓬꓲ ꓕꓲ ꓑꓹ ꓤ ꓡꓰ ꓙꓵꓻ ꓢꓲ ꓤ ꓠꓬꓲˍ ꓟ ꓦꓬꓼ ꓠꓬꓲ ꓗꓪ ꓠꓬ ꓒꓳꓹ ꓬꓲꓼ ꓙꓬ ꓡꓳ꓿ ꓛꓴꓽ ꓠꓯꓸꓼ ꓗꓪ ꓞꓰꓻ ꓡꓰˍ ꓟ ꓠꓬ ꓐꓯ ꓘꓶꓽ ꓑ ꓙꓽ ꓗꓷˍ ꓟꓲ ꓕꓱ ꓕꓲ ꓤꓶꓻ ꓟ ꓙꓽ ꓫꓸ ꓓꓴ ꓒꓴ ꓤ ꓫꓵꓻ ꓤˍ ꓐꓰ ꓗꓹ ꓛꓲ ꓓꓴ ꓡꓰ ꓦꓵꓻ ꓗꓷˍ ꓠꓬꓲ ꓬꓲ ꓢꓶꓽ ꓓꓱꓼˍ ꓟꓲ ꓟꓽ ꓟ ꓡ꓿ ꓟꓵꓽ ꓙꓲˍ ꓟ ꓗꓪ ꓞꓰꓻ ꓡꓰˍ ꓟ ꓠꓬ ꓐꓯ ꓘꓶꓽ ꓑ ꓙꓽ ꓕꓯ ꓔꓱꓹˍ ꓟ ꓐꓰ ꓙꓲˍ ꓟ ꓠꓲꓹ ꓟ ꓡꓰ ꓐꓯ ꓘꓶꓽ ꓔꓯ ꓣꓴ ꓔ ꓢꓲ ꓠꓬꓲ ꓬꓲ ꓢꓶꓽ ꓓꓱꓼ ꓗꓪ ꓛꓲ ꓜꓲꓽ ꓘꓴꓻ ꓢꓴ ꓥ ꓡꓳ꓿ ꓟꓬ ꓡꓴ ꓟꓬ ꓗꓷ ꓠꓬ ꓡꓴ ꓡꓰ ꓝꓴ ꓔ ꓢꓲ ꓗꓶ ꓔ ꓢꓴ ꓟꓽ ꓙꓳ꓿ ꓟꓬ ꓡꓴ ꓕꓲ ꓗꓪ ꓗꓶ ꓔ ꓢꓲ ꓠꓬꓲ ꓦꓲ ꓗꓪ ꓓꓵꓽ ꓡ ꓢꓴ ꓔꓯ ꓠꓬꓲ ꓟꓳꓻ ꓓꓳ ꓖꓶˍ ꓡꓳ꓿ ꓮ ꓡꓲꓳ ꓐꓯ ꓠꓬ ꓚꓵ ꓔ ꓟ ꓮꓸ ꓫꓵˍ ꓟꓲ ꓟꓳꓸ ꓖꓶ ꓡ ꓥꓳ꓿ ꓘꓶꓽ ꓛꓲ ꓔ ꓟˍ ꓟꓲ ꓐꓯ ꓓꓳ ꓡ ꓢꓲ ꓢꓴ ꓢꓷꓸ ꓡꓰˍ ꓥꓳ꓿ ꓠꓴ ꓪꓽ ꓬꓲ ꓜꓶꓻ ꓠ ꓠꓽ ꓔ꓿ ꓙꓳ ꓢꓴ ꓔꓯ ꓠꓽ ꓬꓲ ꓔꓯ ꓖꓶ ꓡ ꓢꓲꓽ ꓥꓳ꓿ ꓟꓽ ꓙꓳ ꓢꓴ ꓔꓯ ꓠꓽ ꓬꓲ ꓙꓳˍ ꓡꓳ ꓐꓰ ꓓꓵꓽ ꓙꓽ ꓔ ꓟ ꓥ ꓟꓲ ꓬꓲ ꓔꓯˍ ꓐꓰ ꓣꓴ ꓔꓯꓹ ꓙꓰˍ ꓥꓳ꓿ ꓟꓸ ꓒꓽꓳ꓾ ꓠꓴ ꓟꓹ ꓟ ꓐꓰ ꓠꓴ ꓠꓬꓲ ꓤ ꓐꓴ ꓠꓬ ꓬꓲ ꓐꓽ ꓫꓵꓻ ꓗꓪ ꓦꓴꓸ ꓠꓬꓹ ꓔꓬ ꓡꓳ꓿ ꓪꓴ-ꓢ ꓐꓯ ꓘꓶ ꓑ ꓙꓽ ꓢꓲ ꓒꓵꓽ ꓛꓳ ꓢꓴ ꓠꓬ ꓥꓪ ꓟꓹ ꓟ ꓐꓰ ꓬꓲꓼ ꓠꓬꓲ ꓐꓴ ꓥꓳ꓿ ꓕꓲ ꓠꓬꓲ ꓙꓳˍ ꓠꓬ ꓬꓰ-ꓢꓴ ꓡꓰ ꓬꓲ ꓚꓳ ꓒꓯꓹ ꓐꓴ ꓔꓯ ꓬꓲꓻ ꓡꓴꓽ ꓐꓱ ꓗꓳ ꓐꓽ ꓢꓲ ꓗꓪ ꓣꓳꓽ ꓙꓰ ꓡꓯ ꓐꓰ ꓐꓯˍ ꓡꓳ꓿ ꓬꓲ ꓪꓽ ꓡꓲ ꓜꓲꓽ ꓔꓬ ꓕꓯ ꓬꓰ-ꓢꓴ ꓠꓽ ꓬꓲꓼ ꓟꓶ ꓡꓰꓳ꓿ ꓟꓸ ꓒꓽꓳ꓾ ꓟꓸ ꓒꓽꓳ꓾ ꓬꓰ-ꓢꓴ꓾ ꓥꓪ ꓠꓴꓽ ꓠꓽ ꓫꓵꓻ ꓥꓳ꓿ ꓬꓲ ꓡꓰ ꓟꓲ ꓓꓶꓽ ꓠꓬꓲ ꓡꓲ ꓗꓪ ꓠꓬꓲ ꓐꓲ ꓡꓰꓳ꓿ ꓙꓱꓽ ꓙ ꓡꓯ꓿ ꓣꓳ ꓠꓬ ꓡꓲ ꓙꓲ ꓓꓴ ꓥꓳ꓿ ꓠꓴ ꓪꓽ ꓙꓵꓻ ꓠꓯꓹ ꓗꓪ ꓓꓯ꓿ ꓬꓲ ꓪꓽ ꓠꓬ ꓖ-ꓡꓲ-ꓡꓲ ꓐꓰ ꓔꓱꓹ ꓢ ꓟ ꓖꓶ-ꓡ-ꓢꓲ-ꓠꓲ ꓢꓴ ꓟꓵꓽ ꓗꓪ ꓛꓲ ꓬꓰˍ ꓡꓳ꓿ ꓬꓰ-ꓢꓴ꓾ ꓟꓳꓻ ꓡꓳ ꓟ ꓪꓴ-ꓢ ꓬꓲ ꓤ꓾ ꓮꓸ ꓫꓵ ꓗꓪ ꓡ ꓡ꓿ ꓥꓪ ꓔꓯ ꓕꓽ ꓢꓸ ꓙꓲ ꓝꓲ꓿ ꓠꓴ ꓟꓲ ꓮ ꓡꓲ ꓐꓯ꓿ ꓬꓲ ꓙꓳ ꓢꓲ ꓒꓽ ꓓꓰ ꓥꓳ꓿ ꓥꓪ ꓠꓴ ꓔꓯ ꓢꓴ ꓓꓴ ꓠꓯꓸ ꓗꓪ ꓔ ꓙꓰ ꓝꓲ꓿ ꓥꓪ ꓠꓴ ꓔꓯ ꓮ ꓪꓯ ꓠꓯꓸ ꓗꓪ ꓓꓵꓽ ꓙꓰ ꓝꓲ ꓡꓯ꓿ ꓠꓲꓽ ꓜꓴ ꓠꓬ ꓡ ꓞꓳ ꓗꓪ ꓐꓰ ꓓꓳ ꓡ ꓢꓲ ꓮ ꓪꓯ ꓠꓯꓸ ꓗꓪ ꓓꓵꓽ ꓡꓰˍ ꓡꓳ꓿ ꓥꓪ ꓟꓲꓽ ꓬꓰ ꓢꓲ ꓠꓴ ꓥꓪ ꓠꓴꓽ ꓟꓵꓽ ꓗꓪ ꓐꓰ ꓓꓳ ꓙꓰ ꓝꓮꓲ ꓕꓲ ꓧꓪꓸ ꓡ ꓟꓽ ꓓ꓿ ꓙꓰ ꓙꓰ ꓠꓱꓸ ꓐꓯ ꓟꓴꓽ ꓗꓪ ꓙꓰ꓿ ꓥꓪ ꓠꓴ ꓗꓸ ꓠꓯꓸ ꓛꓳ ꓙꓰ ꓠꓬꓲ ꓫꓵˍ ꓡꓳ꓿ ꓥꓪ ꓔꓯ ꓖꓶ ꓙꓰ ꓡꓯ꓿ ꓬꓲꓼ ꓙꓰ ꓦ꓾ ꓪꓴ-ꓢ ꓬꓲ ꓗꓷ ꓟ ꓟꓲꓽ ꓐꓯ ꓒꓬꓱ ꓙꓰ꓿ꓬꓰ-ꓢꓴ ꓐꓰ ꓬꓲ ꓚꓳ ꓒꓯꓹ ꓐꓴ ꓠꓬ ꓐꓱ-ꓢꓰ-ꓓ ꓘꓹ ꓗꓪ ꓓꓵꓽ ꓙꓰˍ ꓡꓳ꓿ ꓞꓳ ꓜꓴꓻ ꓐꓴ ꓠꓽ ꓬꓲ ꓡ ꓟ ꓢꓷꓸ ꓡꓰˍ ꓠꓬꓲ ꓬꓲ ꓔꓯ ꓛꓳ ꓙꓰˍ ꓡꓳ꓿ ꓮꓽ ꓠ ꓟꓲ ꓬꓲ ꓡ ꓕꓯ ꓒꓲ-ꓕꓱ ꓡꓰ ꓟꓸ ꓒꓽꓳ꓾ ꓞꓳ ꓜꓴꓻ ꓔꓯ ꓬꓲꓼ ꓙꓰ ꓝꓲ ꓚꓳ ꓡꓳ ꓡꓳ ꓗꓪ ꓟ ꓘꓹ ꓗꓪ ꓙꓰ ꓢꓲ ꓜꓽ ꓓꓴˍ ꓐꓰ ꓬꓲꓼ ꓔ ꓖꓴ ꓧꓪ ꓬꓲ ꓝꓲ ꓡꓯ꓿ ꓕꓱ ꓗꓪ ꓠꓽ ꓡꓲ ꓛꓲ ꓥ ꓡꓳ꓿ ꓬꓲ ꓪꓽ ꓔꓯ ꓠꓴ ꓪꓽ ꓡꓰ ꓖꓶ ꓜꓽ ꓓꓴ ꓬꓰ꓿ ꓒꓴ ꓥꓪꓽ ꓑꓬ ꓐꓰ ꓥꓪꓸ ꓠꓬꓲꓽ ꓟ ꓡꓰ ꓙꓳˍ ꓟ꓿ ꓑ ꓑ ꓕꓱ ꓟ ꓖꓶ ꓡ ꓢꓴ ꓮꓽ ꓙꓵ ꓟ ꓬꓲ ꓢꓲ ꓒꓽ꓾ ꓢꓲ ꓒꓽ ꓪꓴ-ꓢ ꓠꓴ ꓠꓽ ꓶꓼ ꓙꓳ ꓫꓱꓹ ꓙꓳ ꓝꓲ꓿ ꓓꓵꓽ ꓙꓽ ꓟꓶ ꓓꓴ ꓥꓳ꓿ ꓮ ꓠꓯ ꓓꓵꓽ ꓙꓽ ꓮ ꓡꓲ꓿ ꓢꓴ ꓡꓰ ꓥꓪ ꓔꓯ ꓮꓽ ꓟ ꓐꓯ ꓔꓬ꓿ ꓖꓳ ꓓꓱ ꓔꓲꓹ ꓒ ꓬꓳ-ꓦ ꓥ ꓡꓳ ꓐꓰ ꓐꓯ ꓢꓴ ꓙꓳˍ ꓡꓳ꓿ ꓬꓲ-ꓡꓲ-ꓬ ꓥ ꓡꓳ ꓐꓰ ꓐꓯ ꓢꓴˍ ꓟꓲ ꓙꓳˍ ꓡꓳ꓿ ꓮꓽ ꓠꓱ ꓟ ꓟꓷꓽ ꓠꓷꓹ ꓝꓸ ꓢꓴ ꓕꓲ ꓣꓳ ꓣꓳ ꓢꓯꓸ ꓬꓲꓼ ꓡꓺꓳ ꓐꓰ ꓐꓯ ꓢꓴˍ ꓟꓲ ꓙꓳˍ ꓡꓳ꓿ ꓠꓴ ꓪꓽ ꓐꓴ ꓡꓰ ꓥꓪ ꓠꓬ ꓮꓽ ꓟ ꓥ ꓐꓯ꓿ ꓠꓴ ꓠꓽ ꓟꓲ-ꓢ-ꓬ ꓥ ꓡꓳ꓿ ꓕꓱ ꓟ ꓮꓽ ꓟ ꓔꓯˍ ꓟꓲ ꓕꓽ ꓐꓯ ꓖꓶ꓿ ꓡ ꓞꓳ ꓮ ꓐꓲ ꓠꓬ ꓫꓸ ꓙꓵˍ ꓟ ꓟꓬꓹ ꓜꓲꓽ ꓠ ꓗꓹ ꓥꓳ꓿ ꓬꓲ ꓔꓯ ꓠꓬ ꓢꓰꓼ ꓗꓷˍ ꓥꓳ꓿ ꓝꓮꓲ ꓠꓬ ꓢ ꓠꓬꓲ ꓕꓲ ꓠꓬꓲ ꓗꓪ ꓢꓯꓸ ꓬꓲꓼ ꓡ ꓢꓲꓽ ꓥꓳ꓿ How clearly the sky reveals God's glory. Each day announces it to the following day. Each night repeats it to the next. ꓥꓪ ꓔꓯ ꓛꓳ ꓠꓲꓹ ꓫꓵ ꓢꓴ ꓙꓳˍ ꓡ꓿ ꓠꓴ ꓔꓯ ꓥꓪ ꓛꓳ ꓙꓬ ꓥꓳ ꓟꓸ ꓒꓽꓳ꓿ ꓗꓳ ꓡꓱˍ ꓟꓲ ꓥꓪ ꓬꓲ ꓢꓴ ꓔꓯ ꓧꓶꓸ ꓕꓯ ꓧꓪꓸ ꓧꓪ ꓬꓲꓼ ꓝꓲ ꓡꓯ꓿ ꓢꓲ ꓖꓳ ꓔꓯꓹ ꓔ ꓢꓲ ꓠꓬꓲ ꓔꓲ ꓒꓳꓹ ꓡꓳ ꓢꓴ ꓮꓽ ꓟ ꓥ ꓟꓲ ꓪꓴ-ꓢ ꓬꓲ ꓗꓴꓷꓼ ꓗꓪ ꓣꓱꓽ ꓬꓯꓼ ꓖꓴ ꓟꓽ ꓙꓳ꓿ ꓮꓽ ꓟ ꓥꓪ ꓔꓯ ꓛꓳ ꓠꓲꓹ ꓫꓵˍ ꓠꓬ ꓬꓲ ꓚꓲ ꓛꓬ ꓔꓯ ꓟꓽ ꓓꓽ ꓔꓳꓹ ꓢꓲ ꓚꓲ ꓛꓬ ꓡꓯꓼ ꓐꓳ ꓔꓶꓸ ꓓꓴ ꓑꓱꓸ ꓢꓲ ꓠꓬꓲ ꓥꓪ ꓔꓯ ꓛꓳ ꓡꓯ꓿ ꓢꓯꓼ ꓟꓬ ꓚꓱꓹ ꓠꓲꓹ ꓫꓵ ꓢꓴ ꓠꓬ ꓬꓲ ꓢꓯꓼ ꓟꓬ ꓒꓲꓼ ꓬꓯꓼ ꓥꓳ꓿ ꓥꓪ ꓐꓱ ꓶ ꓢꓯꓼ ꓟꓬ ꓒꓲꓼ ꓬꓰ ꓢꓴ ꓠꓬ ꓬꓲ ꓢꓯꓼ ꓟꓬ ꓚꓱꓹ ꓟꓶˍ ꓥꓳ꓿ ꓞꓳ ꓤ ꓕꓲ ꓣꓳ ꓬꓲ ꓚꓲ ꓛꓬ ꓢꓯꓼ ꓟꓬ ꓒꓲꓼ ꓬꓰ ꓠꓬ ꓮꓸ ꓫꓵ ꓙꓲ ꓖꓴ ꓙꓳˍ ꓡ꓿ ꓮꓽ ꓟˍ ꓟꓲ ꓥꓪ ꓐꓰ ꓥꓪ ꓐꓯ ꓘꓶꓽ ꓑꓶꓸ ꓓꓴ ꓫꓸ ꓔꓳꓸˍ ꓕꓯ ꓠꓽ ꓐꓹ ꓐ ꓐꓰ ꓟꓴꓽ ꓗꓪ ꓝꓲ ꓓꓴ ꓐꓴ ꓐꓬꓱꓼ ꓡꓱꓼ ꓡꓱˍ ꓟ ꓠꓯꓸ ꓘꓪ ꓛꓲ ꓬꓰˍ ꓕꓯ ꓡ ꓞꓳ ꓖꓳ ꓕꓲ ꓣꓳ ꓟ ꓔꓯ ꓥꓪ ꓥ ꓟꓲ ꓟꓽ ꓬꓲꓳ꓿ ꓥꓪ ꓐꓯ ꓖꓶˍ ꓠꓬꓲ ꓠꓴ ꓪꓽ ꓕꓱ ꓗꓪ ꓢꓴ ꓕꓲ ꓐꓱ ꓠꓬ ꓪꓴ-ꓢ ꓗꓴꓷꓼ ꓟꓽ ꓟꓳꓻ ꓕ ꓑꓳꓸ ꓮ ꓡꓲ ꓥ ꓟꓲ ꓟꓽ ꓫꓵ꓿ ꓬꓰ-ꓢꓴ ꓠꓬ ꓒꓲ-ꓕꓱ꓾ ꓬꓳ-ꓦ ꓐꓰ ꓬ-ꓗꓴ ꓔꓯ ꓧꓳꓽ ꓔ ꓢꓲ ꓪꓽ ꓚꓲ ꓗꓪ ꓪꓽ ꓘꓴ ꓬꓰˍ ꓡꓳ꓿ ꓬꓰ-ꓢꓴ ꓪꓽ ꓘꓴ ꓔꓬ ꓕꓯ ꓬꓲ ꓒꓬꓱꓽ ꓠꓬ ꓐꓬꓱꓼ ꓡꓱꓼ ꓡꓱ ꓑꓶꓸ ꓡꓰ ꓢꓲ ꓬꓲ ꓐꓴ ꓞꓲꓽ ꓥ ꓟꓲ ꓪꓽ ꓡꓰ ꓐꓰ ꓒꓴ ꓡꓰˍ ꓡꓳ꓿ ꓖꓳ ꓕꓯ ꓟꓳ-ꓫꓲ ꓐꓰ ꓬꓲ-ꓡꓲ-ꓬ ꓠꓬ ꓞꓼ ꓐꓰ ꓟꓳꓸ ꓖꓶ ꓡ ꓢꓲ ꓬꓰ-ꓢꓴ ꓐꓰ ꓕꓲ ꓪꓺꓼ ꓫꓸ ꓕꓱ ꓡꓯꓽ ꓘꓳ ꓔꓬ ꓡꓳ꓿ ꓪꓴ-ꓢ ꓠꓲꓹ ꓡꓶꓽ ꓔꓯ ꓠꓴ ꓬꓰ ꓐꓲ ꓡꓰ ꓝꓲˍ ꓥꓳ꓿ ꓠꓴ ꓠꓬ ꓙꓱ-ꓡꓲ-ꓢ-ꓡꓱ ꓗꓪ ꓫꓵꓻ ꓥꓳ꓿ ꓬꓲ ꓪꓽ ꓧꓹ ꓙꓬ ꓐꓰ ꓬꓰˍ ꓕꓯ ꓒꓰ-ꓕꓱ ꓡꓰ ꓬꓰ-ꓢꓴ ꓔꓯ꓾ ꓟꓸ ꓒ ꓳ꓾ ꓣꓳ ꓕꓱ ꓗꓪ ꓔꓬ ꓟ ꓠꓽ ꓙꓲˍ ꓡꓳ꓿ ꓦꓲ ꓢ ꓟ ꓫꓬꓹ ꓡꓯ꓿ ꓠꓴ ꓐꓱ ꓶ꓿ ꓖꓳ ꓕꓯ ꓟꓴ ꓗꓴꓸ ꓢꓳꓸ ꓡꓰ ꓢꓲ ꓛꓸ ꓡꓰˍ ꓠꓬꓲ ꓝꓲ ꓓꓴ ꓐꓴ ꓙꓳ ꓡꓰꓳ꓿ ꓟꓴ ꓗꓴꓸ ꓗꓪ ꓐꓰ ꓢꓯꓼ ꓓꓳ ꓡ ꓢꓲ꓾ ꓕꓱ ꓟ ꓠꓬ ꓥꓪ ꓡꓰ ꓢꓲ ꓔ ꓟ ꓥꓪ ꓮ ꓐꓲ ꓥ ꓡꓳ꓿ ꓬꓲ ꓔꓯ ꓠꓴ ꓪꓽ ꓠ ꓡꓳ ꓐꓯˍ ꓡꓳ꓿ ꓟꓸ ꓒ ꓳ꓾ ꓟꓸ ꓒ ꓳ꓾ ꓬꓰ ꓥꓳ꓾ ꓬꓲ ꓔꓯ ꓬꓰ ꓙ ꓡꓯ꓿ ꓠꓲꓹ ꓞꓹ꓾ ꓠꓲꓹ ꓞꓹ ꓬꓰ ꓙ ꓡꓯ꓿ ꓬꓲ ꓠꓬ ꓥꓪ ꓤ ꓔꓲ ꓥ ꓡꓳ꓿ ꓠꓴ ꓛꓳꓽ ꓒꓯꓹ ꓐꓴ ꓔꓯ ꓙ ꓡꓯ ꓐꓰ ꓓꓰꓽˍ ꓟꓲ ꓬꓲ ꓪꓽ ꓟꓽ ꓐ ꓡ꓿ ꓙꓵꓻ ꓠꓲꓹ ꓟꓽ ꓙꓳ ꓢꓲ ꓒꓳꓹ ꓔꓳ ꓢꓴ ꓐꓴ꓾ ꓥꓪ ꓠꓴ ꓪꓽ ꓔꓯ ꓮ ꓡꓲ ꓟꓶ ꓛꓲ ꓜꓲꓽ ꓖꓶ ꓠꓯꓹ ꓡ꓿ ꓕꓻ ꓧꓳꓽ ꓔꓯ ꓡꓯ꓿ꓳ꓾ ꓬꓲ ꓒꓬꓱꓽ ꓟꓬ ꓫꓬꓹ ꓓꓻ ꓡꓰ ꓐꓳ꓿ ꓓꓵꓽ ꓙꓽ ꓮ ꓠꓲ꓿ ꓬꓳ-ꓦ ꓡꓰ ꓐꓰ꓾ ꓢꓲ ꓒꓽ ꓳ꓾ ꓥꓪ ꓠꓴꓽ ꓔꓯ ꓪꓽ ꓕꓲ ꓚꓱꓹ ꓘꓴ ꓟꓸ ꓖꓶ ꓡꓯ꓿ ꓠꓴ ꓪꓽ ꓪꓽ ꓘꓴˍ ꓠꓬ ꓟꓴꓽ ꓗꓪ ꓗꓪ ꓟ ꓥꓪ ꓠꓴꓽ ꓐꓹ ꓐꓽꓳ꓾ ꓠꓴ ꓟꓲ ꓔꓯ ꓒꓵꓽ ꓔꓬ ꓗꓳꓸ ꓝꓲ꓾ ꓠꓴ ꓗꓴꓷꓼ ꓓꓳ ꓡ ꓝꓲ꓾ ꓟꓲ ꓠꓯ ꓗꓪ ꓠꓴ ꓠꓲꓹ ꓡꓶꓽ ꓒꓬꓱꓼ ꓡ ꓝꓲ꓿ ꓕꓲ ꓠꓬꓲ ꓜꓽ ꓓꓴ ꓕꓲ ꓠꓬꓲ ꓥꓪ ꓠꓴꓽ ꓔꓯ ꓖꓶ ꓜꓽ ꓡꓯ꓿ ꓥꓪ ꓠꓴꓽ ꓔꓯ ꓛꓬꓻ ꓡ ꓢꓴ ꓔꓯ ꓥꓪ ꓠꓴꓽ ꓖꓽ ꓖꓶˍ ꓟ ꓡꓰ ꓐꓰ ꓥꓪ ꓠꓴꓽ ꓛꓬꓻ ꓗꓷˍ ꓟ ꓖꓽ ꓖꓶ ꓡꓯ꓿ ꓤꓹ ꓠꓬꓲˍ ꓟ ꓗꓪ ꓕꓽ ꓧꓳꓽ ꓓꓵꓽ ꓡꓰ ꓝꓲ꓿ ꓥꓶˍ ꓟ ꓗꓪ ꓐꓰ ꓚꓷꓹ ꓓꓳ ꓖꓶ ꓡꓯ꓿ ꓓꓰꓽ꓾ ꓠꓴ ꓪꓽ ꓔꓯ ꓖꓶ ꓡ ꓥꓳ꓿ ꓧꓪ꓾ ꓧꓪ ꓟꓶˍ ꓥꓳ꓿ ꓗꓹ ꓘꓶꓻ ꓲ꓾ ꓠꓴ ꓪꓽ ꓔꓯ ꓒꓴ ꓖꓶ ꓡ ꓥꓳ꓿ ꓓꓰꓽ ꓢꓴ ꓐꓴ ꓮꓽ ꓙꓵ ꓠꓬ ꓓꓰꓽ ꓟꓶˍ ꓥꓳ꓿ ꓧꓪ ꓢꓴ ꓐꓴˍ ꓟꓲ ꓧꓪ ꓟꓶˍ ꓥꓳ꓿ ꓗꓹ ꓘꓶꓻ ꓲ ꓢꓴ ꓔꓯˍ ꓟꓲ ꓬꓲ ꓡꓰ ꓒꓴ ꓖꓶ ꓡ ꓥꓳ꓿ ꓐꓹ ꓐ ꓬꓲꓼ ꓢꓴ ꓐꓴ ꓟꓽ ꓟꓲ ꓬꓲ ꓤ ꓥꓪꓸ ꓓꓰꓽˍ ꓠꓬ ꓬꓲ ꓪꓽ ꓔꓯ ꓩꓴ ꓢꓲ ꓖꓶ ꓓꓴ ꓬꓰˍ ꓡ꓿ ꓮ ꓧꓹ ꓩꓴ ꓓꓰꓽˍ ꓠꓬ ꓟꓲ ꓙꓱꓼ ꓖꓶ ꓢꓴ ꓙꓳˍ ꓡ꓿ ꓠꓴ ꓪꓽ ꓞꓳ ꓥꓶ ꓥ ꓢꓲ ꓠꓴ ꓪꓽ ꓤ ꓠꓱ ꓐꓴ ꓔꓯ ꓙꓲˍ ꓟ ꓖꓶ ꓗꓴꓸˍ ꓠꓬ ꓟꓴꓽ ꓗꓪ ꓗꓪ ꓟ ꓠꓴ ꓪꓽ ꓐꓹ ꓐ ꓠꓽ ꓬꓲ ꓔꓯ ꓓꓰꓽ ꓢꓴ ꓔꓯ ꓢꓲꓽ ꓫꓬ ꓟ ꓦ ꓖꓶ ꓡ ꓥꓳ ꓟꓽ ꓥ ꓡ? ꓥꓪ ꓐꓯ ꓖꓶˍ ꓠꓬꓲ ꓢꓯꓼ ꓟꓬ ꓪꓴꓸ ꓠꓬꓲ ꓮꓸ ꓫꓵ ꓜꓽ ꓠꓯꓹ ꓟ ꓕꓽ ꓙꓬ ꓫꓸ꓾ ꓮꓸ ꓫꓵ ꓖꓪꓽ ꓠꓯꓹ ꓟ ꓟꓲ ꓕꓽ ꓙꓬ ꓫꓸ꓿ ꓢꓯꓼ ꓟꓬ ꓠꓬ ꓧꓪꓽ ꓗꓳ ꓓꓱꓽˍ ꓐꓰ ꓜꓽ ꓓꓴˍ ꓐꓰ ꓖꓪꓽ ꓓꓴ ꓕꓯꓽ ꓢꓲ ꓒꓵꓽˍ ꓡꓳ꓿ ꓮꓸ ꓠꓯ ꓔꓯ ꓓꓵꓽ ꓙꓽ ꓠꓬꓲ ꓬꓲ ꓪꓽ ꓟꓽ ꓫꓵꓸ ꓔ ꓟꓽ ꓫꓬ ꓔ ꓜꓻ ꓦꓲ ꓜꓻ ꓗꓹ ꓟꓲ ꓟꓽ ꓙꓳ꓿ ꓪꓴ-ꓢ ꓖꓶ ꓜꓽ ꓔꓬ ꓡꓳ꓿ ꓠꓴ ꓪꓽ ꓠꓬ ꓠꓬꓹ ꓤ ꓕꓯꓽ ꓢꓲ ꓮꓽ ꓘꓶꓸ ꓒꓵꓽˍ ꓡꓳ꓿ ꓮꓽ ꓟ ꓠꓬ ꓙꓬ ꓫꓸ ꓟ ꓗꓪ ꓐꓰ ꓬꓲ ꓜꓶꓻ ꓔꓯ ꓫꓵꓻ ꓡ ꓝꓲ ꓗꓴꓸˍ ꓡ? ꓬꓳꓺˍ ꓟ ꓔꓯ ꓠꓴ ꓪꓽ ꓬꓰ ꓟꓽ ꓐ ꓡ ꓠꓬ ꓮꓸ ꓫꓵ ꓪꓴꓸ ꓠꓬꓲ ꓓꓵꓽ ꓙꓽ ꓫꓸ ꓡꓳ꓿ ꓬꓲ ꓫꓵꓻ ꓪꓰ ꓐꓬꓽˍ ꓟ ꓔꓯ ꓓꓵꓽ ꓙꓽ ꓠꓬꓲ ꓬꓲ ꓠꓬ ꓢꓯꓼ ꓟꓲ ꓟꓽ ꓢꓯꓼ ꓕꓵꓼ꓿ ꓖꓳ ꓡꓱ ꓥ ꓟꓲ ꓢꓳ-ꓡꓳ-ꓟꓳ ꓬꓲ ꓟꓲ ꓓꓳꓽ ꓙꓳˍ ꓕꓯ ꓬꓲ ꓫꓵꓻ ꓪꓰˍ ꓡꓰ ꓐꓰ ꓐꓬꓽˍ ꓟ ꓟꓽ ꓪ ꓖꓪꓽ꓿ ꓪꓴ-ꓢ ꓡꓰ ꓮꓸ ꓔꓳꓸ ꓛꓳ ꓠꓽ ꓟ ꓟꓴꓽ ꓤ ꓫꓵꓸ ꓤ ꓔꓯ ꓬꓲ ꓕꓱ ꓡꓱ ꓐꓬꓽˍ ꓡꓳ ꓫꓵꓽ ꓖꓶ ꓖꓪꓽ ꓐꓷˍ ꓠꓬ ꓠꓴ ꓪꓽ ꓔꓯ ꓪ ꓜꓶꓻ ꓖꓶ ꓖꓪꓽ ꓡ ꓥꓳ ꓟꓽ ꓥ ꓡ? ꓠꓴ ꓪꓽ ꓙꓵꓻ ꓠꓲꓹ ꓣꓳˍ ꓢꓲꓽ ꓐꓷ꓿ ꓥꓪ ꓠꓴꓽ ꓙꓵꓻ ꓠꓲꓹ ꓪꓴꓽ ꓡ ꓝꓲ꓿ ꓠꓴ ꓪꓽ ꓙꓵꓻ ꓠꓲꓹ ꓪꓴꓽ ꓒꓲ ꓫꓵꓸ ꓪꓴꓻ ꓛꓲ ꓤ ꓙꓳˍ ꓕꓯ ꓠꓽ ꓐꓵꓽ ꓙꓽ ꓜꓲ ꓕꓱ ꓟ ꓔꓯ ꓠꓴ ꓡꓲꓽ ꓚꓵꓹ ꓔꓴ ꓡ ꓢꓲ ꓬꓲꓻ ꓡꓴꓽ ꓐꓱ ꓗꓪ ꓔꓶ ꓬꓰ ꓐꓯ ꓠꓬ ꓠꓴ ꓪꓽ ꓔꓯ ꓠ ꓡꓳꓸˍ ꓥꓳ꓿ ꓝꓴꓲ ꓡꓱꓼ ꓜꓻ ꓠꓬꓲˍ ꓟ ꓟꓽ ꓙꓳ ꓠꓬ ꓟꓽ ꓗꓷ ꓡꓰ꓿ ꓡꓱꓸ ꓗꓷ ꓝꓲ ꓢꓴ ꓠꓽ ꓫꓸ ꓙꓵˍ ꓥꓳ꓿ ꓤ ꓠꓱ ꓤ ꓕꓱ ꓟꓬ ꓗꓪ ꓟ ꓕꓲ ꓣꓳ ꓔꓯ ꓡꓱꓸ ꓗꓷ ꓝꓲ ꓢꓴ ꓔꓯ ꓠꓬ ꓬꓲ ꓗꓷ ꓝꓲꓸ ꓗꓪ ꓡꓳ ꓙꓱꓽ ꓓꓽ ꓟ ꓞꓳꓹ ꓔ ꓢꓲ ꓬꓲꓻ ꓡꓴꓽ ꓐꓱ ꓗꓪ ꓡꓳ ꓧꓳꓽ ꓗꓷˍ ꓟ ꓠꓬ ꓟꓬꓽ ꓠꓬꓲ ꓙꓲˍ ꓡꓳ꓿ ꓪꓴ-ꓢ ꓗꓴꓷꓼ ꓠꓬ ꓮꓸ ꓫꓵ ꓔꓯ ꓫꓱꓸˍ ꓡꓳ꓿ ꓪꓴ-ꓢ ꓗꓴꓷꓼ ꓠꓬ ꓪꓴꓽ ꓒꓲ ꓫꓵꓸ ꓕꓲ ꓢꓶꓽˍ ꓡꓰ ꓐꓰ ꓥꓳ꓿ ꓡ ꓞꓳ ꓕꓲ ꓣꓳ ꓣꓴ ꓢꓲ ꓠꓬꓲ ꓫꓵꓸ ꓗꓷ ꓢꓲ ꓪꓴꓽ ꓡ ꓠꓬ ꓠꓬꓹ ꓡ ꓢꓲ ꓥꓪꓽ ꓓꓻ ꓟ ꓢꓲꓹ ꓜꓲ ꓕꓲ ꓜꓲ ꓒꓬꓱꓼ ꓡ ꓡꓳ꓿ ꓬꓲ ꓮꓸ ꓫꓵ ꓐꓯ ꓔꓬ ꓟ ꓥꓪ ꓟꓽ ꓙꓽ ꓜꓲꓼ꓿ ꓮꓸ ꓫꓵ ꓪꓴꓸ ꓠꓬꓲ ꓠꓴ ꓠꓬ ꓝꓲꓸ ꓫ ꓢꓴˍ ꓐꓰ ꓝꓴꓲ ꓙꓳ ꓢꓴ ꓐꓰ ꓕꓲ ꓪꓺꓼ ꓜꓽ ꓓꓳˍ ꓡ꓿ ꓧꓪꓸ ꓟ ꓡ ꓞꓳ ꓠꓻ ꓫꓬꓹ ꓒ ꓔꓯ ꓣꓱꓽ ꓟꓽ ꓬꓯꓼ꓾ ꓠꓻ ꓒꓬꓽ ꓢꓴˍ ꓡꓰ ꓣꓱꓽ ꓬꓯꓼˍ ꓡꓳ꓿ ꓥꓪ ꓠꓽ ꓙꓲ ꓫꓬꓽ ꓢꓴ ꓔꓯ ꓘꓴ ꓡ ꓟ ꓟꓽ ꓥ꓾ ꓝꓴꓲ ꓙꓳ ꓢꓴ ꓔꓯ ꓘꓴ ꓡ ꓟ ꓥꓳ꓿ ꓟꓴꓽ ꓗꓪ ꓙ ꓖꓴˍ ꓟꓲ ꓐꓯ ꓖꓶ ꓡꓯ꓾ ꓠꓱꓸ ꓐꓯˍ ꓟꓲ ꓐꓯ ꓖꓶ ꓡꓯ꓿ ꓮ ꓣꓳ ꓣꓳ ꓕꓽ ꓙꓳ꓿ ꓮ ꓡꓲꓳ ꓐꓯ ꓠꓬ ꓠꓴ ꓪꓽ ꓐꓹ ꓐ ꓡꓰ ꓬꓲ ꓗꓴꓷꓼ ꓠꓴ ꓪꓽ ꓔꓯ ꓖꓶ ꓠꓲꓹ ꓒꓴˍ ꓡꓳ꓿ ꓠꓴ ꓪꓽ ꓙꓳˍ ꓟ ꓪꓴꓽ ꓗꓷ ꓢꓲ ꓞꓳ ꓫꓸ ꓔꓯ ꓖꓶ꓿ ꓠꓴ ꓪꓽ ꓐꓱ ꓶ ꓐꓲꓽ ꓡꓰ ꓟꓽ ꓓ ꓟ ꓐꓰ ꓟꓴꓽ ꓗꓪ ꓗꓪ ꓣꓱꓽ ꓖꓴ ꓟꓽ ꓓ ꓟ ꓒꓵꓽ ꓶ ꓙꓽ ꓖꓶ ꓔ꓿ ꓖꓳ ꓗꓪ ꓞꓳ ꓘꓳꓼ ꓟꓽ ꓓꓴꓽ ꓡꓰ꓾ ꓧꓪꓽ ꓟꓴ ꓐꓴꓽ ꓡꓴˍ ꓟꓲ ꓟꓽ ꓜꓰꓼ ꓡ꓿ ꓠꓴ ꓪꓽ ꓠꓲꓹ ꓟ ꓠꓬ ꓠꓴ ꓪꓽ ꓒꓵꓽ ꓶˍ ꓐꓰ ꓕꓲ ꓪꓺꓼ ꓓꓻˍ ꓡꓳ꓿ ꓤ ꓟꓶ ꓤꓳ꓾ ꓠꓻ ꓕꓱ ꓟ ꓗꓪ ꓐꓰ ꓠꓴ ꓔꓯ ꓩꓴ ꓗꓷꓳ꓿ ꓡꓳꓸ ꓠꓬꓲ ꓬꓲ ꓠꓻ ꓓꓻ ꓡꓰꓳ꓿ ꓓꓵꓽ ꓙꓽ ꓟ ꓪꓴꓸ ꓬꓲ ꓠꓻ ꓓꓻ ꓡꓰꓳ꓿ ꓡꓳꓸ ꓠꓬꓲ ꓡꓰ ꓢꓲ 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 ꓒ ꓔꓯ ꓫꓱꓸ ꓖꓶ꓿ ꓢꓲ ꓦꓲ ꓘꓳꓼ ꓠꓹ ꓟ ꓪꓴ-ꓢ ꓡꓳꓸ ꓙ ꓝꓲ꓿ ꓟꓲꓽ ꓬꓰ ꓠꓹ ꓟ ꓠꓬ ꓛꓳꓽ ꓠꓬꓲˍ ꓡꓰ ꓙꓳˍ ꓡꓳ꓿ ꓕꓱ ꓛꓳꓽ ꓠꓬꓲ ꓠꓯꓸꓼ ꓗꓪ ꓡꓰ ꓠꓴ ꓠꓻ ꓫꓬꓹ ꓛꓲˍ ꓡꓳ꓿ ꓠꓻ ꓦꓬꓼ ꓠꓬꓲ ꓗꓪ ꓠꓬ ꓫꓬꓹ ꓟꓽ ꓓ꓿ ꓠꓲꓹ ꓖꓳ ꓢꓴ ꓐꓴ꓾ ꓠꓻ ꓦꓬꓼ ꓠꓬꓲ ꓗꓪ ꓠꓴ ꓪꓽ ꓟ ꓥ ꓟꓲ ꓮꓸ ꓠꓬꓲˍ ꓐꓰ ꓕꓳ ꓡ ꓟꓴꓽ ꓔꓯ ꓒꓶꓻ ꓢꓲ ꓬꓲ ꓙꓬ ꓧꓳꓽ ꓔꓳ ꓬꓰˍ ꓡꓳ ꓟꓽ ꓥ ꓡ꓿ ꓢ-ꓓꓯ ꓡꓰ ꓞꓲ ꓦꓲ ꓘꓳꓼ ꓞꓳꓹ ꓔ ꓟ ꓮ-ꓐ-ꓡ-ꓦ ꓞꓲꓼ ꓤ ꓡꓯꓹ ꓤ ꓕꓱ ꓕꓲ ꓣꓳ ꓔꓯˍ ꓟꓲ ꓠꓻ ꓦꓬꓼ ꓠꓬꓲ ꓗꓪ ꓒꓶꓻ ꓖꓶ ꓠꓯꓹ ꓡꓳ ꓟꓽ ꓥ ꓡ꓿ ꓚꓬꓹ ꓟ ꓟꓸ ꓒꓽꓳ꓾ ꓢꓯꓼ ꓟꓬ ꓟꓶ ꓠꓹ ꓟ ꓥꓪ ꓮꓸ ꓫꓵ ꓠꓯꓹ ꓡ? ꓥꓪ ꓔꓯ ꓙꓲˍ ꓟ ꓐꓯ ꓡ? ꓪꓴ-ꓢ ꓕꓲ ꓣꓳˍ ꓡꓰ ꓙꓲˍ ꓟ ꓥ ꓡꓳ꓿ ꓕꓵꓼ ꓪꓽ ꓔꓯ ꓠꓴ ꓢꓷꓸˍ ꓡꓳ꓿ ꓦꓬꓼ ꓛꓳꓽ ꓕꓽ ꓧꓪ ꓡꓯꓽ ꓘꓳ꓾ ꓡ ꓞꓳ ꓕꓽ ꓢꓰꓼ ꓟꓽ ꓔꓱꓽˍ ꓟ ꓢꓷꓸ ꓙ ꓟꓶ ꓙ ꓢꓴ ꓕꓽ ꓬꓰ꓿ ꓠꓴ ꓐꓹ ꓐ ꓟꓹ ꓟ ꓔꓯ ꓒꓵꓽ ꓠꓯꓹ ꓡꓳ꓿ ꓕꓵꓼ ꓪꓽ ꓕꓱ ꓟ ꓔꓯ ꓥꓪ ꓤ ꓠꓱ ꓤ ꓕꓯ ꓡꓰ ꓛꓳ ꓔꓬ ꓟ ꓥ ꓡꓳ꓿ ꓠꓴ ꓬꓲꓻ ꓡꓯꓼ ꓟꓽ ꓛꓵˍ ꓟ ꓕꓲ ꓫꓵꓽ ꓛꓬ ꓢꓰꓽ ꓡꓳ꓿ ꓠꓴ ꓙꓳˍ ꓟ ꓪꓴꓽ ꓗꓷ ꓢꓲ ꓫꓸ ꓢꓴ ꓐꓴ ꓔꓯ ꓐꓱ ꓖꓶ꓿ ꓟꓴꓽ ꓗꓪ ꓒꓵꓽ ꓶ ꓠꓴ ꓙꓳˍ ꓥꓳ꓿ ꓠꓴ ꓥꓪ ꓗꓸ ꓠꓯꓸ ꓛꓳ ꓡꓯ꓿ ꓥꓪ ꓠꓴꓽ ꓠꓬ ꓶꓻ ꓡꓯꓼ ꓬꓰ ꓢꓴ ꓐꓳ ꓢꓴ ꓥꓳ꓿ ꓒꓴ ꓙꓳ ꓫꓵꓻ ꓙꓳ ꓢꓴ ꓠꓬ ꓪꓴ-ꓢ ꓗꓴꓷꓼ ꓗꓪ ꓓꓵꓽ ꓡꓰ ꓫꓸ ꓡꓳ꓿ ꓡꓳꓽ ꓕꓳ ꓕꓲ ꓘꓹ ꓪꓳꓼ ꓠ ꓗ ꓗꓪ ꓙꓽ ꓙꓰ ꓠꓽ ꓟ ꓠꓬ ꓞꓳ ꓐꓳ ꓕꓲ ꓣꓳ ꓪꓴ-ꓢ ꓗꓴꓷꓼ ꓗꓪ ꓓꓵꓽ ꓡꓰˍ ꓟ ꓢꓲ ꓟꓽ ꓞꓲ ꓢ ꓡꓳ꓿ ꓮꓽ ꓟ ꓚꓱꓹ ꓟꓶ ꓓ ꓢꓰꓽ꓿ ꓞꓳ ꓤ ꓠꓽ ꓬꓲ ꓟꓽ ꓐ ꓡ ꓟꓲ ꓪꓴ-ꓢ ꓠꓽ ꓬꓲ ꓐ ꓡ ꓡꓳ꓿ ꓮ ꓡꓲ ꓗꓪ ꓒꓬꓱꓼ ꓡ ꓠꓯꓹ ꓟ ꓥ ꓡ꓾ ꓪꓴ-ꓢ ꓗꓴꓷꓼ꓿ ꓪꓴ-ꓢ ꓗꓴꓷꓼ ꓛꓲ ꓡ ꓟ ꓠꓬ ꓟꓬ ꓢꓶꓽ ꓡꓳꓸ ꓓꓳ ꓡ ꓡꓳ ꓫꓵꓽ ꓟꓽ ꓥ꓿ ꓕꓱ ꓗꓪ ꓥ ꓡꓳ꓿ ꓠꓬꓲ ꓠꓹ ꓖꓳ ꓗꓪ ꓥ ꓡꓳ ꓐꓰ ꓥ ꓟꓲ ꓟꓽ ꓐꓯ꓿ ꓪꓴ-ꓢ ꓗꓴꓷꓼ ꓠꓽ ꓠꓴ ꓪꓽ ꓗꓳ ꓡꓳ ꓗꓪ ꓥ ꓡꓳ꓿ ꓡ ꓞꓳ ꓮ ꓐꓲ ꓦꓬꓼ ꓠꓬꓲ ꓗꓪ ꓟ ꓕꓲ ꓠꓬꓲ ꓤ ꓔꓯ ꓟꓳꓻ ꓠꓲꓹ ꓫꓵˍ ꓟꓲ ꓟꓳꓻ ꓪ ꓟꓽ ꓓ ꓟ ꓦꓬꓼ ꓠꓬꓲ ꓛꓲ ꓡ ꓥꓳ꓿ ꓡ ꓞꓳ ꓮ ꓐꓲ ꓬꓯꓼ ꓡꓰˍ ꓟ ꓠꓬ ꓟꓴꓽ ꓗꓪ ꓕ ꓑꓳꓸ ꓕꓲ ꓛꓱꓽ ꓟꓬꓱ ꓐꓬꓱꓼ ꓜꓰꓽ ꓡ ꓟꓶ ꓕꓯ ꓟꓴꓽ ꓗꓪ ꓖꓳ ꓑꓳꓸ ꓗꓪ ꓡꓯꓸ ꓛꓲ ꓬꓰˍ ꓟ ꓡꓰ ꓐꓰ ꓗꓹ ꓥꓳ꓿ ꓬꓲ ꓡꓲꓽ ꓬꓲ ꓫꓸ ꓙꓵ ꓓꓴ ꓮꓽ ꓟꓬꓹ ꓜꓲꓼ ꓢꓲ ꓡ ꓞꓳ ꓡꓰ ꓡꓳ ꓩꓴ ꓓꓴ ꓗꓷ ꓡꓰˍ ꓥꓳ꓿ ꓟꓴꓽ ꓗꓪ ꓟꓲ ꓠꓯ ꓟꓽ ꓙꓳ ꓗꓷ ꓡꓰˍ ꓟ ꓠꓬ ꓙꓵꓽ ꓗ ꓕꓳ ꓶ ꓗꓪ ꓕꓲ ꓔꓳꓸ ꓤ ꓖꓳꓽ ꓡꓰˍ ꓟ ꓢꓲ ꓟꓽ ꓞꓲ ꓢ ꓡꓳ꓿ ꓟꓷꓽ ꓠꓷꓹ ꓝꓸ ꓢꓴ ꓐꓰ ꓪ ꓔꓲ ꓮꓽ ꓟꓬꓹ ꓠꓬ ꓠꓴ ꓪꓽ ꓟꓳꓻˍ ꓟ ꓔꓯ ꓟꓳꓻ ꓠꓲꓹ ꓫꓵˍ ꓟꓲ ꓟꓳꓻ ꓟꓽ ꓪ꓿ ꓠꓴ ꓪꓽ ꓠ ꓠꓹ ꓟ ꓡꓰ ꓐꓰ ꓠ ꓠꓹ ꓟꓽ ꓪ꓿ ꓥꓪ ꓠꓴꓽ ꓮꓸ ꓫꓵ ꓬꓰ ꓠꓯꓹ ꓡ? ꓕꓳ ꓶ ꓗꓪ ꓡꓰ ꓐꓳ ꓔ ꓡꓳ꓿ ꓠꓴ ꓮ ꓡꓲ ꓓꓵꓽ ꓙˍ ꓡ? ꓠꓴ ꓢꓲ ꓒꓽ ꓠꓴ ꓪꓴ-ꓢ ꓔꓯ ꓕꓲ ꓠꓲꓹ ꓟ ꓡꓱꓸꓼ꓾ ꓕꓲ ꓶꓻ ꓟꓬ ꓡꓱꓸꓼ꓾ ꓕꓲ ꓢꓯꓼ ꓡꓱꓸꓼ꓾ ꓕꓲ ꓙꓽ ꓠꓲꓹ ꓡꓱꓸꓼ ꓠꓲꓹ ꓠꓵ꓿ ꓠꓴ ꓠꓲꓽ ꓛꓳꓽ ꓕꓲ ꓛꓳꓽ ꓔꓯˍ ꓟꓲ ꓠꓲꓹ ꓠꓵ꓿ ꓠꓴ ꓐꓯ ꓬꓯꓼ ꓡꓳ꓿ ꓕꓱ ꓡꓱ ꓬꓰˍ ꓠꓬ ꓢꓯꓸ ꓔꓬ ꓟꓶˍ ꓥꓳ꓿ ꓥꓪ ꓠꓲꓽ ꓛꓳꓽ ꓟ ꓥ꓿ ꓟꓯꓼ ꓤ ꓐꓴ ꓠꓬ ꓟꓽ ꓥ꓿ ꓥꓪ ꓔꓲ ꓢꓲ ꓢ ꓥ ꓡ? ꓡ ꓞꓳ ꓕꓲ ꓣꓳ ꓙꓱ-ꓣꓴ-ꓢ-ꓡꓱ ꓗꓪ ꓐꓰ ꓙꓱ-ꓡꓲ-ꓘꓳ ꓗꓪ ꓙꓰˍ ꓕꓯ ꓒꓬꓹ ꓤ ꓢꓴ ꓔꓯ ꓔꓳꓹ ꓜꓳꓽˍ ꓡꓳ꓿ ꓬꓲ ꓔꓯ ꓔꓲꓸ ꓢꓲ ꓟꓸ ꓫꓵ ꓟ ꓢꓯꓸ ꓡꓳ ꓔ ꓬꓰˍ ꓡꓳ꓿ ꓖꓳ ꓕꓲ ꓚꓱꓹ ꓗꓪ ꓔꓲ ꓒ ꓕꓲ ꓣꓳ ꓡ ꓡꓳ꓿ ꓬꓲ ꓔꓯ ꓟꓳꓻ ꓗꓷ ꓠꓬ ꓖꓳ ꓫꓬꓼ ꓗꓪ ꓐꓰ ꓗꓳꓹ ꓙꓰˍ ꓡꓳ꓿ ꓝꓮꓲ ꓡꓱꓼ ꓬꓲ ꓡ ꓞꓳ ꓕꓲ ꓣꓳˍ ꓟꓲ ꓖꓳ ꓗꓪ ꓛꓲ ꓡ ꓢꓲ ꓬꓲ ꓔꓯ ꓟꓳꓻ ꓗꓷ ꓠꓬ ꓬꓲˍ ꓟꓲ ꓖꓳ ꓫꓬꓼ ꓗꓪ ꓐꓰ ꓗꓳꓹ ꓙꓰˍ ꓡꓳ꓿ ꓓꓵꓽ ꓓꓳ ꓢꓴ ꓢ-ꓟ-ꓡꓲ ꓡ ꓞꓳ ꓕꓲ ꓣꓳˍ ꓟꓲ ꓬꓲ ꓔꓬ ꓗꓪ ꓛꓲ ꓡ ꓢꓲ ꓬꓲ ꓔꓯ ꓟꓳꓻ ꓗꓷ ꓠꓬ ꓫꓱꓸ ꓤ ꓔꓴ ꓡ ꓡꓳ꓿ ꓖꓳ ꓡꓱ ꓠꓬꓲ ꓬꓲ ꓙꓰ ꓢꓲ ꓖꓳ ꓕꓲ ꓣꓳ ꓠꓻ ꓓꓴ ꓗꓪ ꓮꓽ ꓛꓬ ꓞꓷꓹˍ ꓐꓰ ꓛꓱꓼ ꓡꓱꓼ ꓙꓵꓻ ꓟꓲ ꓢꓲ ꓕꓱꓹ ꓖꓶˍ ꓡꓳ꓿ ꓝꓮꓲ ꓕꓳ ꓡ ꓟꓴꓽ ꓗꓪ ꓜꓶꓽ ꓝꓲ ꓢꓲ ꓪꓰ ꓤ ꓦꓲ ꓗꓪ ꓧꓳꓽ ꓙꓰ ꓢꓲ ꓠꓬꓲ ꓙˍ ꓡꓳ꓿ ꓗꓸ ꓠꓯꓸ ꓕꓲ ꓠꓬꓲ ꓗꓪ ꓦꓲ ꓬꓲ ꓢꓲ ꓒꓽ ꓔꓯ ꓒꓴ ꓠꓬꓲ ꓒꓯꓼ ꓖꓶ ꓢꓲ ꓠꓴ ꓬꓲ ꓔꓯ ꓠꓬꓲ ꓙ꓾ ꓟꓬꓽ ꓠꓬꓲ ꓗꓷ ꓡꓰˍ ꓟꓲ ꓥꓪ ꓬꓲꓼ ꓡ ꓕꓯ ꓡꓲꓸ ꓖꓶˍ ꓥꓳ ꓐꓯˍ ꓡꓳ꓿ ꓕꓱ ꓢ ꓣꓳ ꓗꓪ ꓘꓴꓽ ꓒ ꓔꓯ ꓔꓳꓹ ꓜꓳꓽ ꓢꓴ ꓬꓲ ꓠꓶꓽ ꓛꓳꓽ ꓔꓲ ꓛꓳꓽ ꓠꓬ ꓮ ꓡꓲ ꓕꓲ ꓣꓳ ꓟ ꓥ ꓡ? ꓞꓳ ꓙꓽ ꓢꓴ ꓕꓲ ꓣꓳ ꓟ ꓥꓳ꓿ ꓙꓲ ꓢꓲ ꓖꓳ ꓟ ꓡꓰ ꓐꓰ ꓬꓰ꓿ ꓤ ꓠꓱ ꓤ ꓐꓴ ꓥꓪ ꓔꓬ ꓗꓪ ꓡ ꓝꓲ꓾ ꓬꓲ ꓪꓽ ꓔꓯ ꓕꓽ ꓗꓽ ꓔ꓿ ꓪꓴ-ꓢ ꓗꓴꓷꓼ ꓠꓽ ꓬꓲ ꓪꓽ ꓐꓱ ꓶ ꓥꓳ꓿ ꓥꓪ ꓔꓱꓹ ꓔꓱꓹꓼ ꓐꓯ ꓖꓶˍ ꓠꓬꓲ꓾ ꓤ ꓠꓱ ꓤ ꓪꓴ-ꓢ ꓗꓴꓷꓼ ꓘꓳ ꓣꓴˍ ꓟ ꓡꓰ ꓐꓰ ꓟꓽ ꓘꓳ ꓣꓴˍ ꓠꓬ ꓮꓽ ꓟ ꓥ ꓟꓲ ꓖꓳ ꓗꓪ ꓓꓵꓽ ꓡꓰ ꓟꓽ ꓓ꓿ ꓥꓪ ꓟꓲ ꓗꓪ ꓐꓰ ꓤ ꓠꓱ ꓔꓯ ꓘꓳ ꓣꓴˍ ꓠꓬ ꓥꓪ ꓔꓯ ꓘꓳ ꓣꓴˍ ꓡꓳ꓿ ꓥꓪ ꓔꓯ ꓘꓳ ꓣꓴ ꓢꓴ ꓠꓬ ꓥꓪ ꓔꓯ ꓝꓲ ꓢꓴ ꓔꓯ ꓘꓳ ꓣꓴˍ ꓡꓳ꓿ ꓠꓴ ꓪꓽ ꓗꓳ ꓡꓳ ꓗꓪ ꓣꓳ ꓓꓰ ꓢꓴ ꓠꓬ ꓪꓴꓽ ꓓꓰ ꓢꓴ ꓥꓳ꓿ ꓮꓸ ꓫꓵ ꓥ ꓡ? ꓮ ꓡꓲ ꓗꓹ ꓡ? ꓠ-ꓢ-ꓡꓱ ꓢꓴ ꓬꓰ-ꓢꓴ ꓫꓱꓽ ꓗꓳꓸ ꓙꓰ ꓔꓬ ꓡꓳ꓿ ꓬꓰ-ꓢꓴ! ꓬꓰ-ꓢꓴ! ꓪꓴꓽ ꓞꓲ ꓤ ꓡꓯꓹ ꓤꓳ꓾ ꓥꓪ ꓔꓯ ꓫꓱꓸ ꓤ ꓙꓽ ꓡꓯ꓿ ꓠꓴ ꓔꓯ ꓫꓵꓽ ꓙ ꓠꓯꓹ ꓡ? ꓥꓪ ꓠꓬꓲ ꓟꓳꓻ ꓠꓲꓹ ꓫꓵˍ ꓡꓳ꓿ ꓠꓬꓲ ꓟꓳꓻ꓾ ꓠꓴ ꓙꓵꓻ ꓠꓲꓹ ꓡꓰ ꓓꓻ ꓡꓰ ꓝꓲꓳ꓿ ꓠꓬꓲ ꓟꓳꓻ ꓡ꓾ ꓠꓬꓲ ꓟꓳꓻ ꓡ꓾ ꓥꓪ ꓡꓳꓸ ꓟꓳꓻ ꓡꓰꓳ꓿ ꓬꓰ-ꓢꓴ ꓠꓬ ꓙꓱ-ꓣꓴ-ꓢ-ꓡꓱ ꓗꓪ ꓙꓰˍ ꓕꓯ ꓕꓲ ꓙ ꓖꓴ ꓡꓱꓸꓼ ꓗꓪ ꓞꓳ ꓜꓴꓻ ꓡꓰ ꓟꓴꓽ ꓗꓪ ꓗꓴꓷꓼ ꓐꓰ ꓢꓯꓼ ꓟꓬ ꓙ ꓖꓴ ꓟꓸ ꓟꓲ ꓟꓸ ꓖꓶ ꓡ ꓠꓹ ꓟ ꓡꓰˍ ꓠꓬꓲ ꓕꓲ ꓙ ꓖꓴ ꓡꓱꓸꓼ ꓗꓪ ꓟꓸ ꓟꓲ ꓚ ꓟꓸ ꓖꓶˍ ꓡꓳ꓿ ꓬꓲ ꓠꓽ ꓚꓵ ꓚꓵ ꓟꓷꓽ ꓠꓷꓹ ꓝꓸ ꓢꓴ ꓥꓳ꓿ ꓢꓲ ꓒꓽꓳ꓾ ꓥꓪ ꓠꓴ ꓔꓯ ꓚꓱꓹ ꓙ ꓡꓰ꓿ ꓮꓳ ꓢꓲ ꓒꓽꓳ꓾ ꓚꓱꓹ ꓙ ꓡꓯ꓾ ꓚꓱꓹ ꓙ ꓡꓯ꓿ ꓬꓲ ꓔꓯ ꓫꓱꓸ ꓖꓶ꓿ ꓙꓳ ꓟ ꓚꓱꓹ ꓟ ꓖꓶ ꓡꓰ ꓢꓲ ꓒꓽꓳ꓿ ꓑ ꓫꓬꓼ ꓐꓴ ꓠꓬ ꓬꓰ-ꓢꓴ ꓔꓯ ꓬꓲ ꓪꓽ ꓢꓲ ꓒꓽ ꓥꓳ ꓐꓯ ꓢꓲ ꓘꓳꓻ ꓣꓴˍ ꓡꓳ꓿ ꓙꓱ-ꓡꓲ-ꓘꓳ ꓗꓪ ꓢ-ꓘꓰ-ꓬꓴ ꓟꓬꓱ ꓔ ꓟ ꓝꓲꓸ ꓫꓬ ꓢꓴ ꓕꓲ ꓣꓳ ꓠꓬ ꓬꓰ-ꓢꓴ ꓔꓯ ꓟꓳꓻ ꓠꓲꓽ ꓫꓵˍ ꓠꓬꓲ ꓢꓲꓹ ꓜꓲ ꓗꓪ ꓓꓯ ꓢꓲ ꓡꓳꓸ ꓠꓬꓲ ꓔꓬ ꓡꓳ꓿ ꓬꓲ ꓠꓬ ꓝꓲꓸ ꓫꓬ ꓢꓴ ꓥꓳ꓿ ꓮ ꓟꓲ ꓬꓯꓼ ꓡꓯ ꓢ-ꓘꓰ-ꓬꓴ꓾ ꓠꓬꓲꓸ ꓠꓬꓲ ꓥꓪ ꓠꓴ ꓦꓲ ꓗꓪ ꓠꓽ ꓬꓯꓼ ꓥꓳ꓿ ꓥꓪ ꓦꓲ ꓮ ꓠꓬꓲꓸ ꓠꓬꓲ ꓪꓽ ꓟꓽ ꓬꓲꓼ ꓔ ꓬꓰ ꓐꓯ ꓡ꓿ ꓢ-ꓘꓰ-ꓬꓴ ꓢꓲ ꓒꓽ ꓔꓯ ꓮ ꓡꓲ ꓢꓷꓸ꓿ ꓠ ꓠꓹ ꓥꓪ ꓙꓳˍ ꓟ ꓕꓲ ꓐꓱ ꓠꓬ ꓞꓳ ꓫꓸ ꓔꓯ ꓖꓶ ꓓꓴ ꓥꓳ꓿ ꓥꓪ ꓮꓽ ꓟ ꓔꓯ ꓘꓳꓹ ꓤ ꓗꓷ ꓐꓷˍ ꓠꓬ ꓬꓲ ꓔꓯ ꓡꓲ ꓝꓸ ꓡꓲ ꓖꓶ ꓩꓴ ꓓꓴ ꓥꓳ꓿ ꓥꓪ ꓟꓽ ꓙꓲ꓾ ꓝꓲꓸ ꓫꓬ ꓢꓴ ꓕꓲ ꓣꓳ ꓢꓴ ꓔꓯ ꓡꓲ ꓖꓶˍ ꓥꓳ ꓐꓯˍ ꓟ ꓠꓽ ꓒꓬꓱꓼ ꓡ ꓟꓽ ꓓ꓿ ꓢꓯꓼ ꓟꓬ ꓣꓱꓽ ꓛꓰ ꓠꓬꓲꓸ ꓠꓬꓲ ꓕꓱ ꓕꓲ ꓦꓲ ꓗꓪ ꓛꓲ ꓡꓳ꓿ ꓬꓲ ꓥ ꓟꓲ ꓮ-ꓐ-ꓡ-ꓦ ꓬꓲ ꓞꓲꓼ ꓤ ꓡꓯꓹ ꓤ ꓕꓲ ꓣꓳ ꓥ ꓡꓳ꓿ ꓡ ꓞꓳ ꓐꓲ ꓠꓽ ꓒꓲꓼ ꓬꓯꓼ ꓟ ꓔꓯ ꓧꓪ ꓐꓲ ꓡ ꓡꓳ꓿ ꓠ ꓠꓹ ꓣꓳ ꓙꓱ-ꓣꓴ-ꓢ-ꓡꓱ ꓗꓪ ꓓꓯ ꓙꓰ ꓥꓳ꓿ ꓟꓷꓽ ꓠꓷꓹ ꓝꓸ ꓘꓶꓽ ꓙꓲꓽ ꓡ ꓞꓳ ꓮ ꓐꓲ ꓖꓳ ꓓꓱꓽ ꓗꓪ ꓒꓬꓱꓼ ꓡ ꓥꓳ꓿ ꓬꓲ ꓔꓯ ꓐꓶꓽ ꓞꓳ ꓡꓯꓼ ꓒꓯꓹ ꓡꓯꓼ ꓙꓱꓽ ꓥꓳ꓿ ꓬꓲ ꓔꓯ ꓜꓲꓻ ꓢꓲ ꓫꓸ ꓔꓳ ꓫꓸ ꓒꓯꓼ ꓬꓰ ꓢꓲ ꓟꓶꓽ ꓶꓻ ꓔꓲꓸ ꓧꓪꓽ ꓥꓳ꓿ ꓬꓲ ꓔꓯ ꓓꓶꓽ ꓢꓲ ꓢꓰꓼ ꓥꓳ꓿ ꓢ ꓠꓬꓲ ꓕꓲ ꓠꓬꓲ ꓗꓪ ꓢꓯꓸ ꓬꓲꓼ ꓡ ꓢꓲꓽ ꓥꓳ꓿ ꓞꓳ ꓤ ꓝꓴꓲ ꓑꓶꓸ ꓓꓴ ꓙꓱ-ꓣꓴ-ꓢ-ꓡꓱ ꓗꓪ ꓬꓲ ꓠꓽ ꓫꓵꓻ ꓠ ꓗꓹ ꓟ ꓔꓯ ꓢꓷꓸˍ ꓟꓲ ꓬꓰ-ꓢꓴ ꓠꓽ ꓬꓲ ꓖꓳ ꓡꓱ ꓓꓯ ꓙꓰ ꓔꓬ ꓡꓳ꓿ ꓬꓲ ꓡꓻˍ ꓟ ꓔꓯ ꓑ ꓫꓬꓼ ꓐꓴ ꓗꓹ ꓛꓲ ꓢꓲ ꓬꓲ ꓪꓽ ꓪ ꓔꓲ ꓥꓳ ꓐꓰ ꓘꓳꓻ ꓣꓴˍ ꓡꓳ꓿ ꓟꓸ ꓒꓽꓳ꓾ ꓠꓴ ꓚꓳꓽ ꓒꓯꓹ ꓐꓴ ꓔꓯ ꓢꓲ ꓡꓲ ꓐꓰ ꓔꓬ ꓝꓲ ꓐꓯ ꓖꓶˍ ꓠꓬꓲ ꓬꓲ ꓪꓽ ꓢꓲ ꓡꓲ ꓔꓬ ꓠꓬ ꓮꓸ ꓛꓲ ꓕꓱ ꓟꓬ ꓟ ꓥ ꓟꓲ ꓘꓴ ꓔꓴ ꓡ ꓐꓷˍ ꓥꓳ꓿ ꓢꓲ ꓡꓲ ꓟ ꓟꓶ ꓝꓲ꓿ ꓙꓱ-ꓣꓴ-ꓢ-ꓡꓱ ꓘꓶꓽ ꓗꓪ ꓛꓲ ꓡ ꓢꓲ ꓡꓳ ꓒꓱ ꓔꓯ ꓡꓳꓸ ꓟꓳꓻˍ ꓠꓬ ꓬꓰ-ꓢꓴ ꓠꓲꓹ ꓟ ꓠꓽ ꓢꓲ ꓥꓴꓽˍ ꓡꓳ꓿ ꓖꓳ ꓡꓱ ꓥ ꓟꓲ ꓠꓴ ꓔꓯ ꓢꓲ ꓡꓲ ꓟ ꓔꓯ ꓖꓶ ꓡ ꓢꓴ ꓖꓳ ꓕꓲ ꓣꓳ ꓔꓯ ꓠꓴ ꓢꓷꓸˍ ꓕꓯ ꓠꓽ ꓙꓲˍ ꓡꓳ ꓫꓵꓽ ꓥ ꓡꓳ꓿ ꓕꓲ ꓠꓬꓲ ꓕꓯ ꓛꓴꓽ ꓙꓳ ꓢꓴ ꓐꓴ ꓡ ꓢꓲ ꓬꓲ ꓪꓽ ꓡꓰ ꓡꓳ ꓒꓱ ꓕꓱ ꓟ ꓚꓳ ꓡꓳ ꓡꓳ ꓗꓪ ꓧꓪꓸ ꓒꓱ ꓜꓶꓻ ꓢꓲ ꓠꓬꓲ ꓗꓽ ꓚꓳꓸ ꓡ ꓥꓳ꓿ ꓡꓳ ꓒꓱ ꓚꓬꓼ ꓠꓯꓸꓼ ꓗꓪ ꓠꓴ ꓔꓯ ꓢꓰꓼ ꓗꓷˍ ꓥꓳ꓿ ꓤ ꓠꓱ ꓤ ꓔꓯ ꓢꓰꓼˍ ꓥꓳ꓿ ꓪꓸ ꓒꓬꓸ ꓠꓬ ꓟꓽ ꓥ ꓦ ꓗꓷ ꓟ ꓕꓲ ꓒꓬꓸˍ ꓟꓲ ꓟꓽ ꓙꓳ ꓐꓰ ꓗꓷ ꓡꓰˍ ꓥꓳ꓿ ꓮ ꓡꓲꓳ ꓐꓯ ꓠꓬ ꓠꓴ ꓔꓯ ꓠꓬꓲ ꓙꓬ ꓡ ꓟ ꓔꓯ ꓠꓴ ꓟꓽ ꓢꓷꓸ꓿ ꓙꓱ-ꓣꓴ-ꓢ-ꓡꓱ ꓗꓪ ꓟ ꓢꓲꓽ ꓫꓬ ꓦꓲ ꓠꓬ ꓪꓴ-ꓢ ꓔꓯ ꓪꓴꓸ ꓓꓵ ꓕꓵꓼ ꓖꓴˍ ꓡꓰ ꓟꓽ ꓥ ꓥ ꓶꓻ ꓡꓯꓼ ꓟꓴ ꓖꓴˍ ꓟꓲ ꓗꓷ ꓡꓰꓳ꓿ ꓕꓳ ꓶˍ ꓐꓯ ꓠꓬ ꓥꓪ ꓦꓲ ꓠꓽ ꓪꓴ-ꓢ ꓔꓯ ꓪꓽ ꓘꓴ ꓖꓴ ꓥ ꓡꓳ꓿ ꓠꓴ ꓪꓽ ꓡꓰ ꓦꓴ ꓤ ꓢꓴ ꓘꓶꓻ ꓒꓬꓱꓼ ꓡ ꓝꓲꓳ꓿ ꓬꓲ ꓠꓬ ꓪꓽ ꓙꓲꓽ ꓤ ꓔꓯ ꓩꓴ ꓗꓷ ꓙꓰˍ ꓡꓳ꓿ ꓗꓽ ꓔ꓾ ꓗꓽ ꓔ꓿ ꓟꓯꓼ ꓔꓯ ꓘꓴ꓾ ꓟꓯꓼ ꓔꓯ ꓘꓴ꓿ ꓑ ꓫꓬꓼ ꓐꓴ ꓠꓽ ꓬꓰ-ꓢꓴ ꓠꓬ ꓪ ꓔꓲ ꓥꓳ ꓐꓰ ꓐꓯ ꓔꓬ ꓠꓬꓲ ꓞꓳ ꓪꓴꓽ ꓐꓴ ꓐꓰ ꓔꓲ ꓒ ꓐꓴ ꓠꓽ ꓬꓲ ꓔꓯ ꓢꓰꓼ ꓚꓱꓹ ꓧꓪꓸ ꓡꓳ꓿ ꓡ ꓞꓳ ꓮꓽ ꓟꓬꓹ ꓠꓬ ꓬꓲ ꓔꓯ ꓪ ꓔꓲ ꓥ ꓡꓳ ꓐꓰ ꓐꓯ ꓔꓬ ꓡꓳ꓿ ꓪ ꓔꓲ ꓘꓳ ꓒ ꓪ ꓔꓲ ꓐꓰ ꓓꓲꓽ ꓤ ꓢꓴ ꓟꓽ ꓥ ꓡ꓿ ꓬꓲ ꓔꓯ ꓫꓱꓸ ꓢꓴ ꓙꓳ ꓠꓬꓲ ꓬꓲ ꓪꓽ ꓙꓳ ꓠꓬꓲ ꓥ ꓟꓲ ꓗꓸ ꓠꓯꓸ ꓠꓬ ꓟꓽ ꓙꓳ ꓡꓳ ꓖꓳ꓿ ꓧꓪꓸ ꓛꓲ ꓥ꓿ ꓮ ꓟꓶ ꓬꓲ ꓔꓯ ꓛꓳ ꓢꓴ ꓮꓽ ꓘꓶꓹ ꓟꓬꓽ ꓡꓺꓳ꓿ ꓬꓲ ꓔꓯ ꓟꓬꓱ ꓓꓳꓽ ꓗꓷ ꓔꓬꓳ꓿ ꓬꓲ ꓪ ꓔꓲ ꓥꓳ ꓐꓯˍ ꓡꓳ꓿ ꓠꓴ ꓪꓽ ꓔꓯ ꓥꓪ ꓐꓯˍ ꓟ ꓖꓶˍ ꓠꓬꓲ ꓕꓱ ꓕꓲ ꓣꓳ ꓚꓵ ꓚꓵ ꓢꓴ ꓔꓴ ꓡ ꓝꓲꓸ ꓢꓴ ꓥ ꓠꓬ ꓥꓪ ꓠꓴ ꓪꓽ ꓔꓯ ꓢꓲ ꓣꓳˍ ꓥꓳ꓿ ꓬꓲ ꓐꓯ ꓜꓳꓽˍ ꓥꓳ꓿ ꓖ-ꓡꓲ-ꓡꓲ ꓢꓴ ꓔꓯ ꓔꓳꓹ ꓜꓳꓽ ꓓꓴ ꓥꓳ꓿ ꓟꓽ ꓔꓱꓹˍ ꓟ ꓒ-ꓡꓲ-ꓢꓷ ꓐꓴ ꓐꓰ ꓕꓳ ꓶ ꓐꓳ ꓒ ꓐꓴ ꓠꓲꓹ ꓟ ꓠꓬꓲꓽ ꓔꓱꓹ ꓬꓰˍ ꓟ ꓔꓯ ꓬꓰ-ꓢꓴ ꓢꓷꓸˍ ꓠꓬꓲ ꓡꓯꓼ ꓫꓵ ꓕꓽˍ ꓡꓳ꓿ ꓖꓳ ꓡꓱ ꓠꓬꓲ ꓬꓲ ꓔꓯ ꓛꓳ ꓢꓴ ꓟꓬꓽ ꓡ ꓡꓳ꓿ ꓬꓲ ꓔꓯ ꓔꓳꓹ ꓢꓴˍ ꓟꓲ ꓪ ꓜꓲ ꓟꓬꓽ ꓡ ꓡꓳ꓿ ꓖꓳ ꓕꓯ ꓫꓸ ꓔꓶ ꓡꓰˍ ꓟ ꓟꓶꓽ ꓛꓵꓽ ꓟ ꓕꓲ ꓣꓳ ꓠꓬ ꓙꓵꓽ ꓒꓬꓹ ꓠꓬꓲꓽ ꓒꓬꓹ ꓔꓲ ꓡ ꓟ ꓔꓯ ꓬꓰ-ꓢꓴ ꓟꓳˍ ꓡꓳ꓿ ꓮꓸ ꓔꓲꓸ ꓤ ꓡꓰ ꓥ ꓡꓳ꓿ ꓠꓬꓽ ꓠꓬꓲ ꓖꓶ ꓟꓽ ꓐ ꓡ ꓡ꓿ ꓥꓪ ꓐꓯˍ ꓠꓬꓲ ꓫꓸ ꓟ ꓟꓶꓽ ꓛꓵꓽ ꓟ ꓠꓽ ꓮꓽ ꓙꓵ ꓢꓴ ꓟꓬ ꓟꓽ ꓞꓲ ꓧꓳꓽˍ ꓡꓳ꓿ ꓠꓱꓸ ꓐꓯꓼ ꓢꓴ ꓠꓽ ꓚꓲ ꓛꓬ ꓣꓱꓽ ꓜꓰ ꓡꓰˍ ꓟ ꓗꓪ ꓐꓰ ꓔꓲ ꓖꓶ ꓓꓴ ꓧꓳꓽˍ ꓡꓳ꓿ ꓖꓳ ꓡꓱ ꓥ ꓟꓲ ꓬꓲ ꓠꓽ ꓫꓸˍ ꓟꓲ ꓬꓲ ꓔꓯ ꓦꓵꓻ ꓓꓴ ꓮꓽ ꓙꓵ ꓧꓳꓽˍ ꓡꓳ꓿ ꓐꓯ ꓠꓬ ꓕꓱ ꓡꓱ ꓐꓯ ꓠꓹ ꓟ ꓠꓴ ꓮꓸ ꓫꓵ ꓪꓽ ꓙꓳˍ ꓡ꓿ ꓮꓽ ꓟ ꓙꓳˍ ꓖꓶ ꓡ꓿ ꓠꓴ ꓪꓽ ꓔꓯˍ ꓟꓲ ꓕꓲ ꓘꓶꓽ ꓠ ꓠꓬꓲˍ ꓠꓲ ꓬꓳ-ꓦ ꓖꓳ ꓓꓱ ꓔꓲꓹ ꓖꓶˍ ꓟ ꓠꓬ ꓟꓴꓽ ꓗꓪ ꓗꓪ ꓐꓰ ꓥ ꓡ꓾ ꓞꓳ ꓤ ꓗꓪ ꓐꓰ ꓥ ꓡ꓿ ꓣꓳ ꓮ ꓡꓲ ꓐꓯ꓾ ꓪꓴ-ꓢ ꓗꓪ ꓐꓰ ꓥꓳ ꓐꓯ ꓠꓬ ꓬꓳ-ꓦ ꓔꓯ ꓮꓸ ꓫꓵ ꓪꓴꓸ ꓠꓬꓲ ꓟꓽ ꓙꓵꓻ ꓡ ꓐꓯ ꓡ ꓗꓳ ꓥ꓿ ꓡ ꓞꓳ ꓗꓪ ꓐꓰ ꓥ ꓡꓳ ꓐꓯ ꓠꓬ ꓣꓳ ꓔꓯ ꓮꓸ ꓞꓲ ꓡꓰ ꓡꓳ ꓫꓵꓽ ꓗꓷ ꓩꓴ ꓡ ꓥꓳ꓿ ꓬꓳ-ꓦ ꓠꓽ ꓟꓷꓽ ꓠꓷꓹ ꓝꓸ ꓢꓴ ꓥꓳ ꓐꓰ ꓙꓵꓻ ꓡꓳ꓿ ꓥꓪ ꓠꓴꓽ ꓟꓽ ꓢꓷꓸ ꓬꓲ ꓮ ꓡꓲ ꓗꓪ ꓐꓰ ꓡꓻˍ ꓟ꓿ ꓥꓪ ꓮ ꓡꓲ ꓫꓵꓽ ꓙꓵꓽ ꓪ ꓗꓪ ꓐꓰ ꓬꓰˍ ꓟ ꓟꓲ ꓠꓴ ꓪꓽ ꓔꓯ ꓟꓽ ꓐꓯ ꓖꓶ꓿ ꓡ ꓞꓳ ꓕꓲ ꓣꓳ ꓠꓬ ꓛꓱꓼ ꓡꓱꓼ ꓕꓲ ꓐꓱ ꓔꓶ ꓢꓲ ꓟꓲꓽ ꓬꓰ ꓢꓴ ꓔꓯ ꓑꓯꓹ ꓖꓶ ꓢꓲ ꓠꓬꓲ ꓠꓱꓸ ꓐꓯꓼ ꓕꓲ ꓗꓴꓷꓼ ꓗꓪ ꓟꓶ ꓤ ꓙꓰˍ ꓡꓳ꓿ ꓖꓳ ꓕꓯ ꓛꓱꓼ ꓡꓱꓼ ꓢꓶꓽ ꓧꓼ ꓝꓲꓸ ꓛꓲ ꓡ ꓠꓬ ꓚꓳ ꓑꓸ ꓕꓲ ꓣꓳ ꓔꓯ ꓝꓲ ꓩꓴ ꓗꓷ ꓢꓲ ꓐꓱ ꓗꓪ ꓟ ꓛꓱꓼ ꓡꓱꓼ ꓢꓶꓽ ꓡꓯꓼ ꓙꓱ ꓖꓶ ꓡ ꓝꓲˍ ꓡꓳ꓿ ꓟꓲꓽ ꓬꓰ ꓢꓴ ꓠꓽ ꓬꓲ ꓔꓯ ꓓꓶꓽ ꓢꓲ ꓬꓲ ꓖꓳꓽ ꓬꓲꓼ ꓙꓰ ꓝꓲˍ ꓡꓳ꓿ ꓬꓲ ꓝꓮꓲ ꓕꓲ ꓣꓳ ꓝꓲ ꓩ ꓡꓳ꓿ ꓬꓲ ꓪꓽ ꓬꓲ ꓔꓯˍ ꓟꓲ ꓓꓶꓽ ꓢꓲ ꓫꓸ ꓔꓳ ꓫꓸ ꓒꓯꓼ ꓬꓰ ꓖꓶ ꓢꓲ ꓠꓬꓲ ꓬꓲ ꓖꓳꓽ ꓬꓲꓼ ꓙꓰ ꓝꓲˍ ꓡꓳ꓿ ꓝꓮꓲ ꓢ ꓣꓳ ꓕꓲ ꓣꓳ ꓝꓲ ꓩꓴ ꓗꓷˍ ꓢꓰꓽ ꓡꓳ꓿ ꓬꓲ ꓔꓯˍ ꓟꓲ ꓠꓻ ꓓꓴ ꓓꓴ ꓡꓰ ꓝꓲ ꓢꓲ ꓖꓼ ꓓꓳ ꓗꓷˍ ꓡꓳ꓿ ꓖꓳ ꓕꓯ ꓐꓱ ꓢꓲ ꓒꓽ ꓡꓰ ꓮ ꓡꓲ ꓬꓰ ꓓꓴ ꓥꓳ ꓪ꓾ ꓥꓪ ꓤ ꓔꓯ ꓝꓲ ꓩꓴ ꓗꓷˍ ꓥꓳ ꓐꓯˍ ꓡꓳ꓿ ꓬꓲ ꓪꓽ ꓙꓵꓽ ꓬꓲ ꓔꓯ ꓒꓵꓽ ꓓꓴ ꓥꓳ꓿ ꓟꓲꓽ ꓬꓰ ꓢꓴ ꓐꓴ ꓬꓲ ꓔꓯ ꓟꓳꓻ ꓗꓷ ꓠꓬ ꓬꓲ ꓪꓽ ꓖꓪꓽ ꓙꓱ ꓡꓯꓽ ꓘꓳˍ ꓡꓳ꓿ ꓐꓱ ꓢꓲ ꓒꓽ ꓤ ꓥ ꓐꓷ꓾ ꓡꓯꓼ ꓪ ꓣꓴ ꓟꓶ ꓠꓽ ꓟ ꓬꓲ ꓔꓯ ꓢꓰꓼ ꓩꓴ ꓡꓯ ꓐꓯˍ ꓡꓳ꓿ ꓟꓸ ꓖꓶ ꓡꓯ ꓢꓰꓽ꓿ ꓖꓳ ꓡꓱ ꓠꓬꓲ ꓬꓲ ꓔꓯ ꓐꓱ ꓬꓲ ꓐꓽ ꓗꓪ ꓢꓰꓼ ꓗꓷˍ ꓡꓳ꓿ ꓖꓳ ꓡꓱ ꓠꓬꓲ ꓐꓱ ꓢꓲ ꓒꓽ ꓬꓲ ꓪꓽ ꓔꓯ ꓮ ꓡꓲ ꓬꓰ ꓖꓶ ꓡ ꓥꓳ ꓪ꓿ ꓟꓲꓽ ꓬꓰ ꓢꓴ ꓔꓯ ꓛꓴ ꓞꓰꓹ ꓡꓰ ꓝꓲ ꓢꓲ ꓐꓱ ꓠꓬ ꓠꓱꓸ ꓐꓯꓼ ꓢꓴ ꓔꓯ ꓬꓰ ꓙꓽ ꓝꓲˍ ꓥꓳ꓿ ꓥ ꓠꓬ ꓟꓸ ꓟꓲ ꓠꓯꓸꓼ ꓗꓪ ꓡꓰ ꓐꓯˍ꓾ ꓦꓲ ꓫꓬꓼ ꓢꓴ ꓡꓰ ꓒꓲꓺ ꓗꓷ ꓟ ꓮꓸ ꓛꓲ ꓖꓳ ꓟ ꓠꓬ ꓦꓲ ꓚꓰ ꓗꓪ ꓟ ꓡꓳ ꓓꓰ ꓓꓽ ꓟ ꓒꓬꓱꓼ ꓡꓺꓳ꓿ ꓮꓸ ꓛꓲ ꓖꓳ ꓟ ꓕꓯꓽ ꓢꓲ ꓗꓪ ꓡꓱꓸ ꓗꓷ ꓢꓴ ꓠꓬ ꓡꓱꓸ ꓛꓱꓼ ꓡꓰˍ ꓥꓳ꓿ ꓮꓸ ꓛꓲ ꓕꓱ ꓟ ꓮꓽ ꓟ ꓔꓯ ꓞꓰꓻ ꓔꓲ ꓗꓷ ꓠꓬ ꓬꓲ ꓔꓯ ꓔꓲ ꓧꓶꓽ ꓡꓰˍ ꓥꓳ꓿ ꓟꓸ ꓒꓽꓳ꓾ ꓠꓴ ꓟꓸ ꓖꓶ ꓡ ꓟ ꓟꓸ ꓟꓲ ꓠꓬ ꓔꓱꓹˍ ꓟ ꓥ ꓡꓳ꓿ ꓠꓴ ꓮꓽ ꓟ ꓔꓯˍ ꓟꓲ ꓟꓽ ꓙꓳ꓾ ꓞꓳ ꓤ ꓒꓬꓱꓽ ꓔꓯˍ ꓟꓲ ꓟꓽ ꓢꓲ꓿ ꓪꓴ-ꓢ ꓙ ꓖꓴ ꓟꓸ ꓖꓶ ꓔꓬ ꓟ ꓥꓪ ꓠꓴꓽ ꓢꓷꓸ ꓡꓳ꓿ ꓐꓯ ꓠꓬ ꓥꓪ ꓠꓴꓽ ꓣꓳꓽ ꓟ ꓪꓸ ꓔꓲ ꓔꓯ ꓔꓯꓹ ꓒꓵꓽ ꓓꓳˍ ꓟ ꓠꓬ ꓣꓳꓽ ꓙꓵꓽ ꓗ ꓔꓯ ꓜꓳꓽ ꓟꓽ ꓜꓳˍ꓿ ꓟꓸ ꓒꓽꓳ꓾ ꓤ ꓟꓳ꓾ ꓠꓴ ꓔꓯ ꓤ ꓠꓬꓲ ꓔꓬ ꓟ ꓒꓴ ꓕꓲ ꓒꓯꓼ ꓟꓸ ꓖꓶ ꓡꓯ꓿ ꓒꓴ ꓕꓱ ꓟ ꓠꓯꓸꓼ ꓗꓪ ꓮꓽ ꓟ ꓐꓬꓱꓽ ꓙꓳˍ ꓡ꓿ ꓖꓳ ꓡꓱ ꓠꓬ ꓢꓲꓽ ꓢ ꓔꓯ ꓟ ꓪ ꓔꓲ ꓢꓲꓽ ꓢ ꓔꓯ ꓡꓲꓸ ꓖꓶ꓾ ꓪꓴ-ꓢ ꓔꓯ ꓟ ꓪꓴ-ꓢ ꓔꓯ ꓡꓲꓸ ꓖꓶ꓿ ꓠꓴ ꓪꓽ ꓡꓰ ꓒꓳꓹ ꓖꓶˍ ꓐꓯ꓿ ꓖꓳ ꓕꓯ ꓙꓵꓽ ꓧꓶꓽ ꓟꓽ ꓣꓱꓽˍ ꓟ ꓒꓵꓽ ꓜꓽˍ ꓟ ꓦꓲ ꓘꓳ ꓑꓮꓲ ꓦꓬꓼ ꓠꓬꓲ ꓛꓲ ꓡ ꓡꓳ꓿ ꓖꓳ ꓡꓱ ꓠꓬꓲ ꓒꓲ-ꓕꓱ ꓐꓰ ꓬꓳ-ꓦ ꓔꓯ ꓬꓰ-ꓢꓴ ꓡꓰ ꓑꓮꓲ ꓐꓱ ꓶ ꓙꓽ ꓖꓶ ꓬꓰ ꓝꓲˍ ꓡꓳ꓿ ꓥꓪ ꓟꓽ ꓫꓸ ꓙꓵ ꓕꓯ ꓡꓰ ꓦꓲ ꓘꓳ ꓑꓮꓲ ꓕꓱ ꓟ ꓠꓴ ꓪꓽˍ ꓐꓰ ꓮꓽ ꓘꓶꓸ ꓤ ꓠꓲꓹ ꓫꓵˍ ꓡꓳ ꓫꓵꓽ ꓥ ꓡꓳ꓿ ꓮ ꓡꓲꓳ ꓐꓯ ꓠꓬ ꓪꓴ-ꓢ ꓬꓲ ꓗꓴꓷꓼ ꓕꓱ ꓟ ꓟꓽ ꓐꓲ ꓡ ꓕ ꓑꓳꓸ ꓠꓬ ꓕꓱ ꓟ ꓔꓯ ꓥꓪ ꓝꓮꓲ ꓟꓽ ꓜꓽꓳ꓿ ꓛꓱꓼ ꓡꓱꓼ ꓢꓶꓽ ꓪꓴꓽ ꓬꓰ ꓖꓶ ꓡ ꓢꓴ ꓢꓲ ꓒꓽꓳ꓾ ꓚꓰꓼ ꓢꓴ ꓪꓴ-ꓢꓺꓳ꓾ ꓕꓲ ꓞꓲꓼ ꓕꓲ ꓑ ꓶꓼ ꓙꓳ ꓫꓱꓸ ꓙꓳ ꓝꓲ꓿ꓕꓱ ꓟ ꓠꓴ ꓪꓽ ꓙꓵꓽ ꓢꓴ ꓐꓱ ꓓꓳ ꓡꓯꓽ ꓘꓳ꓿ ꓥꓪ ꓐꓯ ꓖꓶˍ ꓠꓬꓲ ꓕꓱ ꓡꓱ ꓖꓳ ꓑꓳꓸ ꓪꓴ-ꓢ ꓗꓴꓷꓼ ꓛꓲ ꓡ ꓗꓪ ꓛꓲ ꓛꓱꓼ ꓡꓱꓼ ꓪꓴꓽ ꓬꓰ ꓥꓪ ꓝꓮꓲ ꓟꓽ ꓓꓳ꓿ ꓑ ꓑ ꓕꓱ ꓟ ꓖꓶ ꓡ ꓢꓴ ꓢꓲ ꓒꓽꓳ꓾ ꓚꓰꓼ ꓢꓴ ꓪꓴ-ꓢꓺꓳ꓾ ꓕꓲ ꓞꓲꓼ ꓕꓲ ꓑ ꓶꓼ ꓙꓳ ꓫꓱꓸ ꓙꓳ ꓝꓲ꓿ ꓕꓱ ꓟ ꓠꓴ ꓪꓽ ꓐꓱ ꓶ ꓥꓪ ꓖꓳ ꓓꓱ ꓥ ꓡꓳ꓿ ꓥꓪ ꓔꓯ ꓓꓵꓽ ꓙꓽ ꓛꓲ ꓡ ꓓꓴ ꓕꓱ ꓡꓱ ꓬꓰ꓿ꓡꓳ ꓗꓶꓸ ꓕꓱ ꓟ ꓠꓬ ꓥꓪ ꓫꓵꓽ ꓡꓰ ꓬꓰ ꓔ ꓟ ꓘꓶꓽ ꓫꓵꓽ ꓫꓵꓽ ꓥ ꓡꓳ꓿ ꓥꓪ ꓔꓯ ꓪꓴꓽ ꓜꓽ ꓢꓴ ꓡꓯꓼ ꓒꓯꓹ ꓠꓬ ꓢ ꓡ ꓗꓪ ꓥꓪ ꓐꓰ ꓕꓲ ꓡꓰꓸꓼ ꓚꓰꓹ ꓞꓹ ꓡꓳ꓿ ꓡ ꓞꓳ ꓐꓰ ꓔꓯ ꓠꓽ ꓐꓯ ꓞꓷꓹ ꓔ ꓟ ꓡꓰ ꓐꓰ ꓗꓷ ꓡꓰ ꓥꓳ꓿ ꓬꓲ ꓮ ꓡꓲ ꓡ ꓞꓳ ꓐꓰ ꓔꓯ ꓪꓴꓽ ꓜꓽ ꓢꓴ ꓠꓽ ꓫꓸ ꓙꓵˍ ꓥꓳ꓿ ꓥ ꓟꓽ ꓠꓺꓳ꓾ ꓥ ꓟꓽ ꓠꓺꓳ꓾ ꓒꓬꓱꓼ ꓡ ꓟꓽ ꓓꓻꓳ꓿ ꓪꓴꓽ ꓜꓽ ꓢꓴ ꓮꓽ ꓟ ꓥ ꓢꓲ ꓒꓽꓳ꓿ ꓪꓴꓽˍ ꓟ ꓬꓰ-ꓢꓴ ꓠꓬ ꓬꓳ-ꓢꓴˍ ꓡꓰ ꓐꓰ ꓬꓰ ꓠꓯꓹ ꓡꓳ꓿ ꓪꓴꓸ ꓓꓵ ꓬꓰ-ꓢꓴˍ ꓟꓲ ꓚꓳ ꓑꓸˍ ꓡꓰ ꓐꓰ ꓬꓰ꓿ ꓜꓽ ꓜꓽˍ ꓕꓯ ꓗꓴ ꓔꓬ ꓢꓴˍ ꓐꓰ ꓣꓱꓽ ꓙ ꓢꓴ ꓮꓽ ꓟ ꓪꓴꓽˍ ꓡ꓿ ꓗꓴ ꓔꓬ ꓢꓴ ꓟꓽ ꓥ ꓡ꓿ ꓥꓪ ꓠꓽ ꓠꓴ ꓪꓽ ꓗꓳꓹ ꓡꓳ ꓗꓪ ꓣꓱꓽ ꓙ ꓢꓴˍ ꓡꓰ ꓐꓰ ꓞꓳ ꓙꓳˍ ꓡꓳ꓿ ꓥꓪ ꓔꓯ ꓜꓻ ꓠꓬꓲˍ ꓟ ꓥ ꓕ ꓑꓳꓸ ꓗꓪ ꓠꓴ ꓪꓽˍ ꓟꓲ ꓮꓽ ꓙꓵ ꓐꓹ ꓡꓳ꓿ ꓐꓹ ꓐ ꓥꓪ ꓔꓯ ꓖꓶ ꓙ ꓟꓳˍ ꓟ ꓡꓰ ꓐꓰ ꓥꓪˍ ꓟꓲ ꓠꓴ ꓪꓽ ꓔꓯ ꓗꓴꓷꓼ ꓕꓲ ꓟ ꓖꓶˍ ꓥꓳ꓿ ꓠꓴ ꓪꓽ ꓠꓬ ꓥꓪ ꓗꓴꓷꓼ ꓠꓯꓸꓼ ꓗꓪ ꓥꓪ ꓢ ꓡ ꓗꓪ ꓜꓽ ꓓꓳ ꓪˍ ꓥꓳ꓿ ꓝꓮꓲ ꓙꓵꓽ ꓠꓬꓲꓸ ꓕꓲ ꓗꓪ ꓠꓬꓲꓸ ꓠꓸ ꓢꓲ ꓬꓲ-ꓢꓷ-ꓡꓰ ꓐꓴ ꓔꓯ ꓐꓯ ꓟꓴ ꓘꓶꓽ ꓪˍ ꓥꓳ꓿ ꓖꓳ ꓡꓱ ꓠꓬꓲ ꓪꓴꓽ ꓤ ꓢꓴ ꓮ ꓡꓲ ꓙꓳˍ꓿ ꓢꓲ-ꓟꓳ꓾ ꓢꓲ-ꓟꓳ꓾ ꓠꓬꓲꓸ ꓠꓸ꓿ ꓢ-ꓓꓯ ꓠꓬ ꓠꓴ ꓔꓯ ꓜꓻ ꓠꓬꓲ ꓠꓲꓹ ꓫꓵ ꓔꓬ ꓡꓳ꓿ ꓫꓴˍ ꓐꓰ ꓬꓲ ꓒꓲ ꓔꓯ ꓐꓱꓻˍ ꓟ ꓡꓰ ꓐꓰ ꓢ-ꓓꓯ ꓠꓬ ꓠꓴ ꓔꓯ ꓥꓳꓽ ꓠꓲꓹ ꓫꓵ ꓔꓬ ꓡꓳ꓿ ꓖꓳ ꓡꓱˍ ꓟꓲ ꓠꓴ ꓙꓵꓻ ꓠꓲꓹ ꓟꓽ ꓐꓬ ꓡꓰ ꓠꓹ ꓟ ꓥꓪ ꓪꓽ ꓘꓴ ꓗꓷꓳ꓿ ꓠꓴ ꓒꓳꓹ ꓬꓲꓼ ꓡ ꓗꓸ ꓠꓯꓸ ꓠꓴ ꓬꓲꓼ ꓠꓴ ꓠꓬꓲ ꓐꓴ ꓔꓯ ꓕꓶꓻ ꓡꓰ ꓝꓲ꓿ ꓢꓲ ꓒꓽꓳ꓾ ꓥꓪ ꓠꓬ ꓠꓴˍ ꓐꓰ ꓐꓱ ꓓꓴꓽ ꓗꓪˍ ꓟꓲ ꓙꓰ ꓑꓶˍ ꓥꓳ꓿ ꓫꓵꓻˍ ꓟꓲ ꓫꓵꓻ ꓑꓶˍ ꓥꓳ꓿ ꓥꓪ ꓐꓯ ꓖꓶˍ ꓠꓬꓲ ꓒꓲ-ꓕꓱꓳ꓾ ꓠꓬꓲꓸ ꓠꓬꓲ ꓬꓸ ꓒ ꓟꓽ ꓐꓵ ꓕꓯˍ ꓡꓰ ꓠꓴ ꓠꓬ ꓥꓪ ꓔꓯ ꓢꓷꓸˍ ꓟ ꓟꓽ ꓬꓲꓸ ꓢ ꓧꓪꓸ ꓗꓷ ꓡꓰˍ ꓥꓳ꓿ ꓠꓴ ꓪꓽ ꓒꓴ ꓗꓷ ꓓꓴ ꓡꓯꓼ ꓔꓲ ꓛꓲ ꓠꓲ ꓟꓽ ꓙꓳ ꓙꓳ ꓙꓰˍ ꓕꓯ ꓟꓽ ꓡꓳꓼ ꓗꓷ ꓡꓰˍ ꓡ꓿ ꓮꓸ ꓫꓵ ꓟꓽ ꓞꓹ ꓡꓰ꓿ ꓬꓲ ꓮꓽ ꓡꓲ ꓮ ꓟꓶ ꓒꓴ ꓗꓷ ꓓꓴˍ ꓐꓰ ꓡꓯꓼ ꓔꓲ ꓙꓳ ꓢꓴ ꓔꓯꓹ ꓔ꓿ ꓮꓸ ꓕꓽ ꓟꓽ ꓙꓳ ꓢꓴ ꓐꓴ ꓠꓬ ꓐꓴ ꓞꓶꓽ ꓪꓴꓽ ꓢꓲ ꓠꓬꓲ ꓮꓸ ꓕꓽ ꓪꓴꓻ ꓔ꓿ ꓮ ꓡꓲꓳ ꓐꓯ ꓠꓬ ꓕꓳ ꓶ ꓗꓪ ꓬꓲ ꓔꓯ ꓛꓬ ꓢꓴ ꓥꓳꓽ ꓢꓴ ꓠꓯꓸꓼ ꓗꓪ ꓚꓬꓹ ꓗꓷꓳ ꓐꓰ ꓐꓳ ꓔ ꓡꓳ꓿ ꓥꓪ ꓔꓯ ꓖꓳ ꓔ ꓟ ꓠꓽ ꓥꓪ ꓖꓳ ꓓꓱꓽ ꓗꓪ ꓒꓬꓱꓼ ꓡ ꓡꓳ꓿ ꓕꓱ ꓮꓸ ꓕꓽ ꓠꓬꓲ ꓛꓲ ꓓꓻꓳ ꓢꓲ ꓒꓽꓳ꓿ ꓕꓱ ꓡꓯꓼ ꓡꓳ ꓥꓳ꓿ ꓞꓳ ꓪꓴꓽ ꓞꓳ ꓔꓲ ꓜꓴ ꓜꓲꓼ ꓡꓯꓽ ꓘꓳ ꓢꓲ ꓬꓰ-ꓢꓴ ꓔꓯ ꓟꓶꓽ ꓡꓰ ꓝꓲ ꓠꓹ ꓟ ꓚꓱꓹ ꓧꓪꓸ ꓡꓳ꓿ ꓖꓳ ꓕꓯ ꓢ-ꓓꓯ ꓠꓬ ꓝꓲ ꓓꓴ 12 ꓣꓳ ꓗꓪ ꓟ ꓗꓹ-ꓡꓱ-ꓒ ꓬꓴ-ꓓ ꓔꓯ ꓓꓵꓽ ꓡꓰˍ ꓡꓳ꓿ ꓬꓲ ꓠꓽ ꓔꓲ ꓒ ꓐꓴ ꓐꓰ ꓔ ꓢꓲ ꓬꓰ-ꓢꓴ ꓔꓯ ꓣꓴ ꓠꓹ ꓟ ꓚꓱꓹ ꓧꓪꓸ ꓡꓳ꓿ ꓬꓰ-ꓢꓴ ꓠꓬ ꓪꓽ ꓘꓴ ꓠꓹ ꓟ ꓮꓽ ꓛꓬ ꓪꓽ ꓚꓲ ꓗꓪ ꓓꓯ ꓙꓽ ꓡꓳ꓿ ꓜꓻ ꓠꓬꓲˍ ꓟ ꓗꓪ ꓠꓴ ꓪꓽ ꓟꓽ ꓓꓵꓽ ꓡꓰ ꓠꓹ ꓟ ꓪꓽ ꓘꓴ꓿ ꓗꓹ-ꓡꓱ-ꓒ ꓬꓴ-ꓓ ꓡꓰ ꓬꓰ-ꓢꓴ ꓔꓯ ꓪꓴꓽ ꓜꓽˍ ꓟ ꓬꓲ ꓒꓵꓽ ꓠꓬ ꓒꓴ 30 ꓒꓯꓼ ꓡꓰ ꓥ ꓡꓳ꓿ ꓬꓰ-ꓢꓴ ꓠꓬ ꓡ ꓞꓳ ꓝꓴꓲ ꓐꓱ ꓶ ꓫꓵꓻ ꓠꓹ ꓟ ꓝꓲꓸ ꓠꓶꓽ ꓡ ꓟ ꓔꓯ ꓢꓷꓸˍ ꓠꓬꓲ ꓪꓽ ꓘꓴˍ ꓡꓳ꓿ ꓐꓹ ꓐꓽꓳ꓾ ꓠꓴ ꓠꓲꓹ ꓡꓶꓽ ꓥ ꓠꓬ ꓡꓴ ꓗꓶꓸ ꓕꓱ ꓟ ꓣꓴ ꓦ ꓖꓶ꓿ ꓬꓲ ꓖꓳ ꓡꓱ ꓥ ꓟꓲ ꓠꓴ ꓠꓲꓹ ꓡꓶꓽ ꓡꓰ ꓒꓬꓱꓼ ꓡ ꓝꓲ꓿ ꓟꓴꓽ ꓗꓪ ꓗꓪ ꓐꓰ ꓝꓲ ꓓꓴ ꓕꓲ ꓣꓳ ꓡ ꓢꓲ ꓬꓲ ꓔꓯ ꓢꓯꓼ ꓙꓳ ꓡ ꓝꓲˍ ꓡꓳ꓿ ꓖꓳ ꓕꓯ ꓬꓲ ꓚꓵꓸ ꓠꓬ ꓫꓵꓽ ꓝꓯꓹ ꓓꓽ ꓟ ꓡꓰ ꓐꓰ ꓟꓲ ꓛꓬ ꓗꓪ ꓜꓯꓻ ꓙꓰˍ ꓡꓳ꓿ ꓮꓸ ꓫꓵ ꓪꓴꓸ ꓠꓬꓲ ꓬꓲꓼ ꓟꓶ ꓔꓬ꓿ ꓔꓴ ꓓꓻꓳ꓿ ꓜꓻ ꓠꓬꓲˍ ꓟ ꓗꓪ ꓠꓴ ꓪꓽ ꓟꓽ ꓓꓵꓽ ꓡꓰ ꓠꓹ ꓟ ꓪꓽ ꓘꓴ꓿ ꓬꓴ-ꓓ ꓳ꓾ ꓠꓴ ꓠꓬ ꓐꓳꓼ ꓖꓶ ꓢꓲ ꓡ ꓞꓳ ꓮ ꓐꓲ ꓔꓯ ꓪꓴꓽ ꓙˍ ꓡ꓿ ꓢꓲ ꓒꓽ ꓳ꓾ ꓥꓪ ꓠꓴꓽ ꓖꓽ ꓛꓲ ꓩꓴ ꓠꓯꓸ ꓡ꓿ ꓬꓲ ꓞꓹ ꓬꓲ ꓔꓯ ꓣꓳ ꓕꓱ ꓡꓱ ꓕꓽ ꓬꓲ꓿ ꓙꓽ ꓟꓶˍ ꓟ ꓠꓴ ꓪꓽ ꓕꓽ ꓐꓰ ꓢꓲ ꓓꓽ ꓔꓯꓼ ꓢꓲ ꓥꓪ ꓔꓯ ꓦꓴ ꓤ ꓢꓴ ꓚꓬꓹ ꓢꓲ ꓡ ꓡ꓿ ꓥꓪ ꓕꓲ ꓡꓰꓸꓼ ꓠꓴ ꓪꓽ ꓐꓰ ꓢꓲꓽ ꓫꓬ ꓗꓪ ꓔꓬ ꓕꓯ ꓠꓴ ꓪꓽ ꓥꓪ ꓔꓯ ꓟꓽ ꓣꓴ ꓡ꓿ ꓕꓱ ꓟ ꓠꓽ ꓠꓴ ꓪꓽ ꓙꓵꓹ ꓥ ꓡꓳ꓿ ꓠꓯꓸ ꓞꓲꓹ ꓟ ꓡꓰ ꓙꓲˍ ꓟ ꓙꓵꓹ ꓥꓳ꓿ ꓬꓲ ꓔꓯ ꓞꓳꓹ꓿ ꓬꓲ ꓜꓲ ꓡꓳꓸ꓿ ꓟꓯꓼ ꓤ ꓐꓴ ꓬꓲ ꓔꓯ ꓡꓽ ꓙꓳ ꓓꓰ ꓗꓪ ꓧꓳꓽ ꓙꓰ ꓢꓲ ꓬꓴ-ꓔ ꓪ ꓔꓲꓳ ꓐꓯ ꓢꓲ ꓜꓲˍ ꓡꓳ꓿ ꓪ ꓔꓲ ꓐꓱ ꓞꓲ ꓔꓯ ꓡꓳꓸ ꓠꓬ ꓮꓸ ꓫꓵ ꓒꓲꓼ ꓡ ꓠꓹ ꓟ ꓐꓯ ꓖꓶ ꓡ꓿ ꓥꓪ ꓠꓴꓽ ꓔꓯ ꓚꓰꓹ ꓙ ꓓꓴ ꓥ ꓡ꓾ ꓪ ꓔꓲꓳ꓾ ꓥꓪ ꓠꓴꓽ ꓔꓯ ꓚꓰꓹ ꓙ ꓓꓴ ꓥ ꓡ꓿ ꓬꓲˍ ꓟꓲ ꓬꓰ-ꓢꓴˍ ꓐꓰ ꓔꓬ ꓢꓴ ꓥꓳ꓿ ꓤ ꓟꓶ ꓤꓳ꓾ ꓬꓲ ꓔꓯ ꓥꓪ ꓟꓽ ꓢꓷꓸ꓿ ꓥꓪ ꓬꓲ ꓪꓽ ꓔꓯ ꓟꓳꓻ ꓠꓬꓲꓳ꓿ ꓚ ꓣꓳ ꓐꓽ ꓓꓽ ꓟꓳ꓿ ꓠꓴ ꓗꓹ ꓛꓲ ꓔꓲ ꓐꓯ ꓟꓸ ꓖꓶ ꓡ ꓠꓬ꓿ ꓠꓴˍ ꓟꓲ ꓬꓲ ꓪꓽ ꓕꓲ ꓧꓳꓽ ꓟ ꓥꓳ꓿ ꓥꓪ ꓠꓬ ꓟꓽ ꓥ꓿ ꓚꓵ ꓚꓵ ꓬꓲ ꓠꓬ ꓬꓰ-ꓢꓴ ꓐꓰ ꓕꓲ ꓪꓺꓼ ꓔꓬ ꓗꓷ ꓢꓴ ꓥꓳ꓿ ꓬꓲ ꓠꓬ ꓖ-ꓡꓲ-ꓡꓲ ꓢꓴ ꓥꓳ꓿ ꓶꓼ ꓤ ꓙꓰ꓿ ꓠꓴ ꓮꓸ ꓫꓵ ꓐꓯ ꓔꓬ꓾ ꓮꓸ ꓫꓵ ꓐꓯ ꓔꓬ ꓟ ꓥꓪ ꓟꓽ ꓢꓷ꓿ ꓬꓰ-ꓢꓴ ꓒꓳꓹ ꓢꓲ ꓒꓲ-ꓕꓱ ꓔꓯ ꓔꓱꓹ ꓠꓬꓲˍ ꓡꓳ꓿ ꓖꓳ ꓕꓯ ꓒꓲ-ꓕꓱ ꓠꓬ ꓢꓲ ꓒꓽ ꓐꓯ ꓘꓶꓽ ꓔꓯ ꓓꓵꓽ ꓙꓽ ꓛꓲˍ ꓡꓳ꓿ ꓮꓸ ꓖꓸ ꓒ ꓟꓽ ꓐꓵ ꓕꓯˍ ꓡꓰ ꓥꓪ ꓔꓯ ꓟꓽ ꓢꓷꓸ ꓐꓰ ꓠꓴ ꓢ ꓧꓪꓹ ꓐꓯˍ ꓥꓳ꓿ ꓢꓲ ꓒꓽꓳ꓾ ꓠꓴ ꓪꓽ ꓠꓬꓲˍ ꓟ ꓙꓳˍ ꓟ ꓡꓰ ꓐꓰ ꓠꓴ ꓠꓲꓹ ꓡꓶꓽ ꓒꓬꓱꓼ ꓡ ꓝꓲ ꓐꓰ ꓥꓪ ꓠꓴ ꓔꓬ ꓥꓳ꓿ ꓥꓪ ꓠꓴ ꓒꓵꓽ ꓒ ꓐꓴ ꓠꓴ ꓔꓯ ꓒꓳꓹ ꓔꓳꓹˍ ꓕꓯ ꓠꓴ ꓬꓲ ꓪꓽ ꓔꓯ ꓗꓽ ꓖꓶˍ ꓡꓳ꓿ ꓠꓴ ꓬꓲ ꓪꓽ ꓔꓯ ꓠꓲꓹ ꓟ ꓦꓶˍ ꓥ ꓟꓲ ꓠꓴ ꓡꓰ ꓬꓲ ꓪꓽ ꓔꓯ ꓟꓽ ꓟꓶ ꓬꓲ ꓝꓲ꓿ ꓢꓲ ꓒꓽ ꓠꓴ ꓠꓵ ꓠꓲꓹˍ ꓐꓰ ꓠꓴ ꓦ ꓡꓱ ꓐꓳˍ ꓟ ꓘꓶꓽ ꓫꓵꓽ ꓑꓶꓸ ꓓꓴ ꓬꓲ ꓪꓽ ꓔꓯ ꓢꓯꓸ ꓔꓬ ꓝꓲˍ ꓡꓳ꓿ ꓮꓽ ꓟ ꓓꓶꓽˍ ꓐꓯ ꓠꓬ꓾ ꓐꓯ ꓤ ꓠꓬ ꓠꓴ ꓔꓯ ꓓꓶꓽ ꓢ ꓮꓽ ꓟ ꓥ꓿ ꓠꓽ ꓗꓷ꓾ ꓮꓽ ꓟꓲ ꓠꓽ ꓗꓷ ꓓꓽꓳ꓿ ꓙꓱ ꓟꓲꓽ ꓙꓬ ꓗꓪ ꓧꓳꓽ ꓔꓯꓹ ꓡ꓿ ꓙꓰ꓿ ꓞꓳ ꓪꓴꓽ ꓜꓴ ꓜꓲꓼ ꓡꓯꓽ ꓘꓳ ꓢꓲ ꓠꓬꓲ ꓬꓰ-ꓢꓴ ꓔꓯ ꓟꓲꓹ ꓠ ꓠꓬꓲˍ ꓡꓳ꓿ ꓐꓯ ꓖꓶ ꓡꓯ꓿ ꓠꓴ ꓠꓬ ꓟꓲ-ꓢ-ꓬ ꓥ ꓡ? ꓥꓪ ꓐꓯ ꓖꓶˍ ꓠꓬꓲ ꓠꓴ ꓪꓽ ꓠꓬ ꓥꓪ ꓔꓯ ꓟꓽ ꓙꓲ꓿ ꓥꓪ ꓠꓴ ꓪꓽ ꓔꓯ ꓠ ꓠꓬꓲˍ ꓟꓲ ꓠꓴ ꓪꓽ ꓠꓬ ꓥꓪ ꓔꓯ ꓫꓵꓽ ꓟꓽ ꓒꓳꓹ ꓖꓶ ꓡ꓿ ꓕꓱ ꓡꓱ ꓖꓳ ꓑꓳꓸ ꓠꓬ ꓡ ꓞꓳ ꓮ ꓐꓲ ꓠꓽ ꓪꓴ-ꓢ ꓪꓽ ꓠꓬꓲˍ ꓟ ꓡꓯꓼ ꓙ ꓕꓲ ꓛꓱꓽ ꓗꓪ ꓠꓬꓲꓸ ꓠꓸ ꓥꓳ꓿ ꓖꓳ ꓡꓱ ꓠꓬ ꓪꓴ-ꓢ ꓤ ꓥ ꓡ? ꓠꓴ ꓐꓯˍ ꓟ ꓡꓰ ꓐꓰ ꓥꓳ꓿ ꓕꓱ ꓡꓱ ꓐꓯ ꓠꓹ ꓟ ꓙꓵꓽ ꓪ ꓬꓲ ꓔꓯ ꓮꓽ ꓟ ꓘꓶꓽ ꓔ ꓡ? ꓝꓴꓲ ꓙꓳˍ ꓡꓳ꓿ ꓥꓪ ꓠꓴꓽ ꓚꓲ ꓛꓬ ꓬꓲ ꓐꓯˍ ꓟ ꓑ ꓙꓽꓳ꓿ ꓒꓲ-ꓡ ꓔꓬ ꓗꓪ ꓧꓳꓽ ꓙꓰˍ ꓥꓳ꓿ ꓥꓳ ꓥꓳ꓾ ꓬꓲ ꓔꓯ ꓧꓳꓽ ꓙꓰ꓿ ꓙꓰ꓿ꓖꓳ ꓕꓯ ꓬꓰ-ꓢꓴ ꓔꓯ ꓒꓲ-ꓡ ꓟꓲꓽ ꓙꓬ ꓗꓪ ꓧꓳꓽ ꓙꓰˍ ꓡꓳ꓿ ꓒꓲ-ꓡ ꓠꓬ ꓮꓽ ꓘꓶꓸ ꓥꓶˍ ꓟ ꓣꓳ-ꓟ ꓙꓲꓽ ꓢꓲꓽ ꓒ ꓥ ꓢꓲ ꓮꓽ ꓟꓬꓹ ꓣꓳ ꓔꓯ ꓕꓯꓽ ꓢꓰꓼ ꓗꓷˍ ꓡꓳ꓿ ꓠꓴ ꓪꓽ ꓮꓸ ꓫꓵ ꓑꓶꓸ ꓓꓴ ꓕꓱ ꓘꓶꓻ ꓠꓯꓼ ꓠꓬꓲ ꓥꓪ ꓔꓯ ꓡ ꓡ? ꓬꓲ ꓡ ꓛꓳ ꓔꓯ ꓟꓸ ꓒꓬꓽ ꓔꓯ ꓠꓬꓲ ꓥꓪ ꓠꓴꓽ ꓣꓴ ꓔꓯꓹ ꓡ ꓡꓳ꓿ ꓬꓲ ꓠꓬ ꓢꓲꓽ ꓫꓬ ꓦꓲ ꓙꓲ ꓗꓪ ꓢꓴ ꓡ ꓝꓲˍ ꓡꓳ꓿ ꓬꓲ ꓔꓯ ꓫꓵꓽ ꓝꓴꓲ ꓖꓶˍ ꓐꓯˍ ꓡ? ꓬꓲ ꓔꓯ ꓢꓰꓼ ꓗꓷ꓿ ꓥꓪ ꓠꓬ ꓬꓲ ꓔꓯ ꓝꓴꓲ ꓫꓵꓽˍ ꓟꓲ ꓧꓪ ꓟꓽ ꓟꓶ꓾ ꓬꓲ ꓠꓬ ꓝꓴꓲ ꓟꓽ ꓙꓳ꓿ ꓬꓲ ꓠꓬ ꓝꓴꓲ ꓙꓳ ꓡꓳ꓿ ꓪ ꓔꓲ ꓔꓯ ꓔꓯꓹ ꓒꓵꓽ ꓖꓶ ꓟꓽ ꓓ ꓐꓰ ꓐꓯˍ ꓡꓳ꓿ ꓬꓲ ꓚꓲ ꓛꓬ ꓠꓬ ꓟꓲꓽ-ꓢ-ꓬ ꓪ ꓔꓲ ꓥꓳ ꓐꓯˍ ꓡꓳ꓿ ꓪ ꓔꓲ? ꓠꓴ ꓠꓬ ꓬꓴ-ꓔ ꓪ ꓔꓲ ꓥ ꓡ? ꓠꓴ ꓐꓯ ꓬꓯꓼ ꓡꓳ꓿ ꓬꓲ ꓖ-ꓡꓲ-ꓡꓲ ꓟꓵꓽ ꓗꓪ ꓪꓴꓸ ꓔꓴ ꓢꓲ ꓠꓬꓲ ꓕꓱ ꓗꓪ ꓟꓸ ꓑꓰ ꓡ ꓫꓵꓽ ꓥꓳ꓿ ꓳ ꓖ-ꓡꓲ-ꓡꓲ, ꓬꓲ ꓠꓬ ꓖ-ꓡꓲ-ꓡꓲ ꓢꓴ ꓥꓳ ꓐꓯˍ ꓡ? ꓖꓳ ꓡꓱ ꓥ ꓠꓬ ꓩꓴ-ꓡꓲ ꓐꓰ ꓗꓴꓸ ꓙꓲꓽ ꓙꓳˍ ꓡꓳ꓿ ꓬꓲ ꓙꓱ-ꓡꓴ-ꓢ-ꓡꓱ ꓗꓪ ꓔꓬ ꓡꓳ ꓟꓽ ꓥ ꓡ? ꓬꓲ ꓔꓬ ꓗꓪ ꓧꓳꓽ ꓙꓰ꓿ ꓠꓴ ꓐꓯ ꓠꓬ ꓠꓴ ꓮꓽ ꓟ ꓥ ꓡ? ꓠꓴ ꓘꓴ ꓔ ꓟ ꓝꓲ ꓓꓴ ꓐꓴ ꓠꓬ ꓮꓽ ꓟ ꓥ ꓡ? ꓠꓴ ꓓꓵꓽ ꓙꓽ ꓟꓶ ꓓꓴ ꓬꓲˍ ꓟ ꓓꓳꓽ ꓥꓪ ꓑ ꓙꓽ ꓗꓷꓳ꓿ ꓕꓲ ꓫꓵꓽ ꓬꓲꓼ ꓟꓳꓸ ꓖꓶ ꓡꓯ꓿ ꓢꓲ ꓒꓽꓳ, ꓬꓲ ꓠꓽ ꓞꓳ ꓤ ꓔꓯ ꓐꓬ ꓡꓰ ꓝꓲ ꓢꓴ ꓥ ꓡꓳ꓿ ꓬꓲ ꓚꓲ ꓛꓬ ꓠꓬ ꓪ ꓔꓲ ꓙꓳ꓿ ꓕꓱ ꓟ ꓪ ꓔꓲ? ꓪ ꓔꓲ ꓕꓱ ꓟ ꓖꓪ ꓬꓲ ꓔꓯ ꓟꓲ ꓓꓴ꓿ ꓒꓲ-ꓡ ꓔꓯ ꓧꓳꓽ ꓡꓰ ꓖꓶ ꓙꓰ꓿ ꓬꓲ ꓐꓰ ꓗꓴꓸ ꓙꓲꓽ ꓙꓳˍ ꓡꓳ꓿ ꓬꓲ ꓠꓬ ꓫꓵꓻ ꓒꓵꓽˍ ꓟ ꓝꓴꓲ ꓮꓸ ꓫꓵˍ ꓟꓲ ꓟꓽ ꓙꓳ꓿ ꓥꓪ ꓬꓲ ꓔꓯ ꓟꓸ ꓜꓽ ꓢꓲ ꓠꓬꓲ ꓩꓴ ꓗꓷ ꓓꓴ ꓥꓳ꓿ ꓑꓮꓲ ꓕꓱ ꓟ ꓗꓪ ꓥꓪ ꓠꓴꓽ ꓔꓯ ꓐꓱ ꓔ ꓢꓴ ꓕꓲ ꓣꓳ ꓩꓴ ꓖꓶ ꓡ ꓠꓹ ꓟ ꓠꓴ ꓟꓲꓽ ꓥꓳ꓿ ꓐ-ꓣ-ꓐ ꓔꓯ ꓩꓴ ꓖꓶ ꓡꓯ꓿ ꓥꓳ꓿ ꓬꓲ ꓔꓯ ꓠꓬ ꓕꓯ ꓔꓶꓸ ꓗꓷ꓿ ꓐ-ꓣ-ꓐ ꓔꓯ ꓩꓴ ꓖꓶ ꓡꓯ꓿ ꓬꓲ ꓔꓯ ꓕꓯ ꓔꓶꓸ ꓗꓷ꓿ ꓬꓲ ꓔꓯ ꓕꓯ ꓢꓲ ꓗꓷ꓿ ꓠꓴ꓾ ꓠꓴ꓾ ꓬꓲ ꓔꓯ ꓓꓵ꓿ ꓐꓲ-ꓡ ꓠꓴ ꓮꓸ ꓫꓵ ꓔꓯ ꓩꓴ ꓠꓬꓲ ꓔꓬ ꓡ꓿ ꓬꓲ ꓠꓬ ꓬꓰ-ꓢꓴ ꓥꓳ꓿ ꓮꓸ ꓫꓵ ꓑꓶꓸ ꓓꓴ ꓬꓲ ꓔꓯ ꓘꓶꓻ ꓙꓰˍ ꓡ꓿ ꓕꓽ ꓓꓵ꓾ ꓟꓲ-ꓢ-ꓬ ꓔꓯ ꓕꓽ ꓓꓵ꓿ ꓬꓲ ꓮꓸ ꓫꓵ ꓝꓲꓸ ꓟꓽ ꓙꓳ꓿ ꓖꓳ ꓓꓴ ꓖꓶ꓿ ꓖꓳ ꓡꓱ ꓥ ꓟꓲ ꓞꓳ ꓜꓴꓻ ꓐꓴ ꓠꓽ ꓢꓯꓼ ꓓꓽ ꓟ ꓡꓰ ꓬꓰ-ꓢꓴ ꓔꓯ ꓕꓯ ꓔꓶꓸ ꓗꓷ ꓐꓰ ꓘꓴˍ ꓡꓳ꓿ ꓖꓳ ꓡꓱ ꓠꓬꓲ ꓬꓰ-ꓢꓴ ꓔꓯ ꓕꓯ ꓔꓶꓸ ꓠꓹ ꓟ ꓐꓯ ꓞꓷꓹ ꓗꓷꓳ꓿ ꓐ-ꓣ-ꓐ ꓟꓬꓱꓺ ꓔ ꓢꓴ ꓡꓽ ꓞꓳ ꓢꓰꓼˍ ꓟ ꓐꓰ ꓜꓴꓻ ꓔꓯ ꓢꓳ ꓡ ꓝꓲ ꓢꓴ ꓖꓳ ꓕꓲ ꓣꓳ ꓠꓬ ꓩꓴ ꓗꓷ ꓢꓲ ꓬꓰ-ꓢꓴ ꓔꓯ ꓠꓽ ꓕꓯ ꓔꓶꓸ ꓠꓹ ꓟ ꓡꓯꓼ ꓙꓱ ꓗꓷˍ ꓡꓳ꓿ꓪꓴꓸ ꓫꓬ꓾ ꓪꓴꓸ ꓫꓬ ꓙꓰ꓾ ꓪꓴꓸ ꓫꓬ꓾ ꓙ ꓖꓴ ꓚꓲ ꓖꓶ꓿ ꓪꓴꓸ ꓫꓬ ꓙꓰ꓾ ꓪꓴꓸ ꓫꓬ ꓙꓰ꓾ ꓙ ꓖꓴ ꓙ ꓖꓴ꓿ ꓔꓳ ꓙꓰ꓾ ꓙ ꓖꓴ ꓚꓲ ꓖꓶ꓾ ꓪꓴꓸ ꓫꓬ ꓙꓰ꓿ ꓪꓴꓸ ꓐꓯ ꓔꓬ ꓡꓯ ꓖꓳ ꓫꓬ ꓙꓰ꓿ ꓔꓴ ꓬꓰ꓾ ꓔꓴ ꓬꓰ꓿ ꓠꓴ꓾ ꓠꓴ ꓟꓬ ꓡ ꓐꓯ꓿ ꓢ-ꓡꓲ-ꓠꓲ ꓢꓴ ꓢꓲ-ꓟꓴ ꓥ ꓡꓳ꓿ ꓖꓳ ꓫꓬ ꓗꓪ ꓦꓲ꓿ ꓛꓲ ꓛꓬ ꓔꓲ ꓩꓴ꓿ ꓠꓴ ꓕꓱ ꓟ ꓑꓶꓸ ꓡꓯ꓿ ꓡꓲ ꓢ ꓙꓰ꓿ ꓝꓸ꓿ ꓚꓵ꓿ ꓕꓽ ꓕꓲ꓿ ꓙ ꓖꓴ ꓚꓲ ꓖꓶ꓿ ꓢꓲ ꓒꓽ ꓠꓴ ꓔꓯ ꓮꓽ ꓘꓶꓻ ꓫꓱꓸ ꓙꓳ꓿ ꓕꓱ ꓟ ꓓꓳꓻ ꓓꓳꓻ꓿ ꓓꓳꓻ ꓢꓲ ꓒꓽꓳ꓿ ꓙꓱ-ꓣꓴ-ꓢ-ꓡꓱ ꓟꓲꓽ ꓐꓴ꓾ ꓥꓪ ꓐꓱ ꓶ ꓕꓽ ꓥꓳ꓿ ꓠꓴ ꓪꓽ ꓐꓰ ꓠꓴ ꓪꓽ ꓤ ꓠꓱ ꓐꓴ ꓐꓱ ꓶ ꓥꓳ꓿ ꓬꓲ ꓪꓽ ꓡꓰ ꓢꓲ ꓜꓲꓼ ꓜꓲ ꓔꓯ ꓠꓲꓹ ꓛꓵꓸ ꓕꓯ ꓡꓰ ꓕꓱ ꓡꓱ ꓬꓰ ꓖꓶ ꓠꓬ ꓢꓲ ꓚꓴ ꓜꓲ ꓔꓯ ꓮ ꓡꓲ ꓬꓰ ꓥꓳ ꓪ꓿ ꓪꓴ-ꓢ ꓠꓴ ꓔꓯ ꓬꓲꓻ ꓙ ꓡ ꓝꓲ꓿ ꓥꓪ ꓠꓴꓽ ꓪꓽ ꓘꓴꓻ ꓙ ꓥꓳ꓿ ꓙꓲ ꓬꓯꓼ ꓡ ꓮ ꓟꓲ ꓞꓹ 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 ꓓꓴ ꓙꓲ ꓙꓲ ꓮ ꓟꓲ ꓞꓹ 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 ꓡꓲ ꓞꓹ ꓓꓴ ꓙꓲ ꓙꓲ ꓓꓴ ꓙꓲ ꓓꓴ ꓡꓲ ꓞꓹ ꓙꓲ꓿ ꓔꓴ ꓓꓻ꓿ ꓔꓳꓹ ꓔꓴ ꓡꓯ꓿ꓠꓴ ꓙꓳ ꓔꓯ꓿ ꓞꓲ ꓤ ꓣꓱꓽ ꓬꓯꓼ ꓡꓯ꓿ ꓐꓹ ꓐꓽꓳ꓾ ꓗꓹ ꓖꓶ ꓙ꓿ ꓬꓲ ꓪꓽ ꓬꓰˍ ꓟ ꓬꓲ ꓪꓽ ꓟꓽ ꓢꓷꓸ꓿ ꓢꓴ ꓔꓯ ꓬꓲ ꓚꓰꓺ ꓡꓳ꓿ ꓬꓲ ꓚꓰꓺ ꓛꓬ ꓔꓯ ꓬꓲ ꓚꓬꓴ ꓝꓲ꓿ ꓟꓲ-ꓢ-ꓬ ꓥ ꓠꓬ ꓠꓴ ꓚꓲ ꓛꓬ ꓔꓯ ꓠꓴ ꓚꓬꓴ ꓟꓶ ꓮꓸ ꓟꓲꓸ ꓬꓯꓼ ꓡꓯ꓿ ꓓꓵꓽ ꓙꓽ ꓟꓶ ꓓꓴ ꓕꓲ ꓫꓵꓽ ꓬꓲ ꓟꓳꓸ ꓖꓶ ꓡꓯ꓿ ꓪꓴ-ꓢ ꓟꓷꓽ ꓠꓷꓹ ꓝꓸ ꓢꓴ ꓡꓰ ꓧꓶꓸ ꓕꓯ ꓮꓽ ꓟꓬꓹ ꓦꓬꓻ ꓘꓳꓼ ꓕꓯˍ ꓡꓰ ꓐꓯ ꓔ ꓟ ꓔꓯ ꓐꓲ ꓡꓰ ꓠꓹ ꓟ ꓬꓰ-ꓢꓴ ꓠꓬ ꓛꓬꓻ ꓢꓴ ꓐꓰ ꓕꓲ ꓪꓺꓼ ꓫꓵꓽ ꓗꓷꓳ꓿ ꓕꓱ ꓟ ꓠꓬ ꓔꓳ ꓫꓵꓽ ꓐꓯ ꓞꓲꓼ ꓠꓬ ꓟꓽ ꓥ ꓐꓷˍ ꓟ꓿ ꓮꓽ ꓚꓵ ꓧꓽ ꓗꓷ ꓪꓽ ꓐꓯ ꓖꓶ ꓬꓳ-ꓢ ꓫꓱ ꓫꓱ ꓡꓯ꓿ ꓠꓴ ꓟꓶ ꓡꓰꓳ꓿ ꓠꓴ ꓟꓶ ꓟꓲ ꓠꓴ ꓐꓱ ꓶ ꓫꓵꓽ ꓙꓰ ꓖꓴ ꓟꓽ ꓙꓳ꓿ ꓡꓯꓼ ꓐꓳ ꓔꓶꓸ ꓓꓴ ꓪꓴꓸ ꓓꓵ ꓗꓪ ꓕꓱ ꓟ ꓠꓽ ꓬꓴ-ꓔ ꓪ ꓔꓲ ꓥ ꓡꓳ ꓐꓰ ꓐꓳ ꓔ ꓡꓳ꓿ ꓠꓴ ꓚꓲ ꓛꓬ ꓔꓯ ꓫꓴꓹ꓾ ꓠꓴ ꓬꓴ-ꓔ ꓪ ꓔꓲ ꓥ ꓠꓬ꓿ ꓠꓴ ꓠꓬ ꓟꓲ-ꓢ-ꓬ ꓟꓽ ꓥ꓿ ꓠꓴ ꓐꓰ ꓠꓴ ꓔꓯ ꓚꓱꓹ ꓚꓱꓹ ꓟꓴ꓿ ꓠꓴ ꓪꓴ-ꓢ ꓔꓯ ꓟꓽ ꓙꓳ ꓡ꓿ ꓣꓳ ꓡꓰ ꓐꓲ ꓛꓬ ꓒꓵꓽ ꓟꓶˍ ꓟꓲ ꓬꓲ ꓠꓽ ꓟꓽ ꓙꓲˍ ꓟ ꓟꓽ ꓬꓰ ꓠꓬꓲ꓿ ꓬꓰ-ꓢꓴ ꓠꓴ ꓗꓴꓷꓼ ꓟꓶ ꓡꓰ ꓢꓲ ꓬꓯꓼ ꓡ ꓕꓯ ꓥꓪ ꓔꓯ ꓓꓵꓽ ꓙꓽ ꓔ꓿ ꓥꓪ ꓐꓯ ꓖꓶˍ ꓠꓬꓲ꓾ ꓠꓬꓲꓸ ꓠꓬꓲ ꓠꓴ ꓥꓪ ꓐꓰ ꓙꓳ ꓢ ꓟ ꓐꓱˍ ꓛꓲˍ ꓥꓳ꓿ ꓖꓳ ꓕꓯ ꓮꓽ ꓡ ꓟꓳ ꓡꓳ 12 ꓙꓲ ꓗꓪ ꓐꓰ 3 ꓙꓲ ꓗꓪ ꓛꓲ ꓕꓲ ꓟꓵꓽ ꓡꓱꓸꓼ ꓠꓯ ꓞꓲ ꓡꓰˍ ꓡꓳ꓿ ꓢꓲꓽ ꓫꓬ ꓦꓲ ꓠꓯꓸꓼ ꓗꓪ ꓟ ꓖꓳ ꓛꓬ ꓓꓽ ꓟ ꓟꓲ ꓠꓬꓲ ꓑꓶꓽ ꓧꓽ ꓡꓰꓳ꓿ꓐꓹ ꓐ꓾ ꓠꓴ ꓡꓯꓼ ꓒꓯꓹ ꓗꓪ ꓥꓪ ꓦ ꓔꓯ ꓡꓯꓼ ꓙꓱˍ ꓥꓳ꓿ ꓟꓯꓼ ꓕꓲ ꓦꓬꓻ ꓣꓳ ꓙꓲꓽ ꓒ ꓕꓱ ꓟ ꓔꓯ ꓟꓳꓻˍ ꓠꓬ ꓪꓴ-ꓢ ꓔꓯ ꓫꓱꓸ ꓖꓶˍ ꓡꓳ꓿ ꓪꓴ-ꓢ ꓔꓯ ꓫꓱꓸ ꓖꓶ꓿ ꓕꓱ ꓟ ꓠꓽ ꓚꓵ ꓚꓵ ꓙꓵꓻ ꓫꓬꓹ ꓢꓴ ꓥꓳ꓿ ꓮ ꓡꓲ ꓬꓰ ꓟ ꓕꓲ ꓬꓳ-ꓢꓷ ꓠꓬ ꓔꓱꓹˍ ꓟ ꓞꓳ ꓪꓴꓽ ꓥ ꓢꓲ ꓞꓳ ꓪꓴꓽ ꓜꓴꓻ ꓡꓰ ꓬꓰ-ꓢꓴ ꓔꓯ ꓓꓰꓺˍ ꓟ ꓔꓯ ꓬꓲ ꓟꓽ ꓪꓽ꓿ ꓬꓲ ꓠꓬ ꓟꓲꓽ ꓟꓲ ꓟꓽ ꓖꓴ ꓓꓵꓽ ꓡꓰ ꓕꓯˍ ꓡꓰ ꓬꓰ-ꓢꓴ ꓫꓵꓻ ꓟꓳ ꓒꓲ-ꓡ ꓔꓯ ꓓꓰꓽ ꓢꓲ ꓖꓸ ꓡꓱꓼ ꓜꓴ ꓗꓪ ꓫꓬꓻ ꓗꓷˍ ꓡꓳ꓿ ꓖꓽ ꓖꓶ ꓡꓯ꓾ ꓢꓲ ꓒꓽ ꓔꓯ ꓝꓴꓲ ꓖꓴ ꓗꓪ ꓙꓰ ꓝꓲ ꓡꓯ꓿ ꓘꓳ ꓣꓴ ꓠꓲꓹ ꓫꓵˍ ꓥꓳ꓿ ꓖꓳ ꓡꓱꓸˍ ꓟꓲ ꓠꓻ ꓦꓬꓼ ꓠꓬꓲ ꓛꓲ ꓡꓳ꓿ꓤ ꓟꓶ ꓤ ꓐꓴ ꓠꓬ ꓫꓵꓽ ꓠꓬꓲ ꓟ ꓬꓲ ꓪꓴꓸ ꓕꓲ ꓠꓬꓲ ꓠꓯꓼ ꓝꓲꓸ ꓗꓪ ꓫꓴ ꓠꓲ ꓧꓶꓽ ꓔꓯꓹ ꓔ ꓢꓲ ꓡꓱꓼ ꓜꓴ ꓗꓪ ꓙꓰˍ ꓡꓳ꓿ ꓡꓱꓼ ꓜꓴ ꓗꓹ ꓘꓶꓽ ꓒꓴ ꓔ ꓟ ꓔꓯ ꓬꓲ ꓪꓽ ꓡꓳꓸ ꓟꓳˍ ꓡꓳ꓿ ꓡꓱꓼ ꓜꓴ ꓠꓯꓸꓼ ꓗꓪ ꓓꓵꓽ ꓬꓰ ꓠꓬ ꓬꓰ-ꓢꓴ ꓫꓵꓻ ꓟꓳ ꓧꓪ ꓟꓽ ꓟꓶ꓿ ꓮꓸ ꓫꓵ ꓪꓴꓸ ꓠꓬꓲ ꓞꓳ ꓫꓵꓻ ꓗꓳ ꓡꓳ ꓗꓪ ꓞꓳ ꓢꓯꓸ ꓔꓯ ꓧꓪ ꓡ꓿ ꓬꓲ ꓕꓻ ꓟꓽ ꓔꓬꓳ꓿ ꓢꓯꓸ ꓬꓲꓼ ꓡ ꓗꓷꓳ꓿ ꓖ-ꓡꓲ-ꓡꯤ ꓗꓪ ꓔꓬ ꓕꓯ ꓡ ꓞꓳ ꓮ ꓐꓲ ꓔꓯ ꓝꓴꓲ ꓙꓳ ꓢꓴ ꓡꓯꓼ ꓒꓯꓹ ꓗꓪ ꓡꓯꓼ ꓙꓱ ꓗꓷ ꓢꓲ ꓕꓯ ꓔꓶꓸ ꓗꓷˍ ꓡꓳ꓿ ꓢ ꓠꓬꓲ ꓗꓪ ꓢꓯꓸ ꓬꓲꓼ ꓡ ꓥꓳ ꓐꓯˍ ꓟ ꓔꓯ ꓧꓪꓸ ꓛꓲ ꓔ꓿ꓠꓹ ꓠꓹ꓾ ꓡꓯꓼ ꓜꓴ ꓥꓶ ꓗꓷ ꓒꓴ ꓞꓹꓳ꓿ ꓓꓵꓽ ꓙꓰ ꓠꓬꓲ ꓠꓬꓲ ꓢꓲ ꓒꓽ ꓫꓵꓻ ꓟꓳ ꓔꓯ ꓥꓪ ꓠꓴꓽ ꓟꓽ ꓟꓳꓻ꓿ ꓟꓽ ꓓꓳ꓿ ꓦ꓾ ꓢꓲ ꓒꓽ ꓫꓵꓻ ꓟꓳ ꓟꓽ ꓓꓯꓹ ꓐꓯ꓿ ꓝꓮꓲ ꓡ ꓞꓳ ꓠꓬꓲꓽ ꓣꓳ ꓟꓳˍ ꓡꓳ꓿ ꓬꓲ ꓪꓽ ꓟꓲꓽ ꓟꓲˍ ꓡꓰ ꓐꓱ ꓡꓱ ꓢꓲ ꓕꓱ ꓡꓱ ꓐꓯˍ ꓡꓳ꓿ ꓮꓸ ꓫꓵ ꓪꓴꓸ ꓠꓬꓲ ꓞꓳ ꓫꓵꓻ ꓠꓯꓸꓼ ꓗꓪ ꓞꓳ ꓢꓯꓸ ꓧꓪꓸ ꓡ꓿ ꓚꓵ ꓚꓵ ꓥꓳ꓿ ꓚꓵ ꓥ ꓡꓳ꓿ ꓟꓽ ꓙꓲ ꓕꓽ ꓬꓲ꓿ ꓥꓪ ꓠꓴꓽ ꓟꓳꓻ ꓠꓴ ꓪꓽ ꓙꓰ ꓡꓳꓸ ꓠꓬꓲ ꓡꓱꓼ ꓜꓴꓻ ꓬꓲ ꓖꓳꓽ ꓥꓳ꓿ ꓢꓲ ꓒꓽ ꓟꓽ ꓔꓬ꓿ ꓒꓲ-ꓕꓱꓼꓳ꓾ ꓠꓴ ꓪꓽ ꓠꓴꓽ ꓔꓯ ꓙꓵꓽ꓿ꓛꓳꓽ ꓒꓯꓹ ꓠꓬꓲꓽ ꓣꓳ ꓔꓯ ꓬꓰ-ꓢꓴ ꓖꓳ ꓓꓱ ꓟꓳꓸ ꓖꓶˍ ꓡꓳ꓿ ꓬꓲ ꓪꓽ ꓗꓹ ꓛꓲ ꓠꓬꓲ ꓛꓳꓽ ꓒꓯꓹ ꓐꓴ ꓔꓬ ꓗꓪ ꓡꓲꓽ ꓙꓰˍ ꓡꓳ꓿ ꓢꓲ ꓒꓽ ꓚꓵ ꓚꓵ ꓢꓯꓸ ꓬꓲꓼ ꓡꓺꓳ꓿ ꓢꓲ-ꓟꓴ ꓔꓯˍ ꓟꓲ ꓟꓳꓸ ꓖꓶ ꓡꓺꓳ꓿ ꓥꓪ ꓠꓴꓽ ꓬꓲˍ ꓐꓰ ꓙ ꓫꓱˍ ꓕꓯ ꓬꓲ ꓔꓯ ꓟꓽ ꓢꓷꓸ꓿ ꓬꓲ ꓒꓵꓽ ꓦ ꓕꓯ ꓢꓲ ꓬꓲ ꓥ ꓟ ꓣꓳ ꓢꓷꓸ ꓡꓰꓳ꓿ ꓬꓲ ꓟ ꓪꓴ-ꓢ ꓖꓳ ꓗꓪ ꓬꓲ ꓡꓰ ꓟꓳꓸ ꓖꓶˍ ꓥ꓿ ꓢꓲ ꓡꓲ ꓟ ꓟꓶ ꓝꓲ꓿ ꓓꓵꓽ ꓙꓽ ꓫꓸ ꓔꓬ ꓡ꓿ ꓮꓸ ꓫꓵ ꓪꓴꓸ ꓠꓬꓲ ꓠꓴ ꓪꓽ ꓓꓵꓽ ꓙꓽ ꓟꓬꓽ ꓔꓬ ꓡ꓿ ꓡꓳꓸ ꓠꓬꓲ ꓥꓪ ꓡꓯꓼ ꓒꓯꓹ ꓐꓰ ꓚꓵ ꓒꓯꓹ ꓗꓪ ꓠꓴ ꓪꓽ ꓚꓲ ꓛꓬ ꓫꓱꓹ ꓤ ꓠꓬꓲ ꓡꓯ꓿ ꓥꓪ ꓚꓲ ꓛꓬ ꓥ ꓡꓳ꓿ ꓫꓵꓻ ꓗꓴꓸ ꓫꓵꓻ ꓦ ꓠꓽ ꓧꓪꓽˍ ꓐꓰ ꓪꓴꓽ ꓔꓳ ꓟꓽ ꓙꓳ꓿ ꓥꓪ ꓠꓽ ꓙꓳˍ ꓡꓳ꓿ ꓧꓶꓸ ꓕꓯ ꓥꓪ ꓠꓴ ꓪꓽˍ ꓐꓰ ꓔꓬ ꓕꓯ ꓠꓴ ꓪꓽ ꓔꓯ ꓐꓯ ꓖꓶ ꓗꓷ ꓟ ꓡꓰ ꓐꓰ ꓟꓳ-ꓫꓲ ꓙꓵꓽ ꓗ ꓐꓰ ꓟꓷꓽ ꓠꓷꓹ ꓝꓸ ꓕꓳ ꓶ ꓝꓮꓲ ꓟꓴꓽ ꓖꓪ ꓕꓳ ꓶ ꓗꓪ ꓥꓪ ꓔꓯ ꓐꓯ ꓔ ꓟ ꓮꓽ ꓙꓵ ꓐꓲ ꓡ ꓠ ꓗꓹ ꓡꓳ ꓐꓯˍ ꓟ ꓥ ꓡꓳ꓿ ꓕꓳ ꓶ ꓗꓪ ꓐꓯ ꓠꓬ ꓙꓲ-ꓢꓴ ꓠꓽ ꓫꓸ ꓙꓵ ꓜꓲꓽ ꓢꓲ ꓠꓬꓲ ꓢ ꓠꓬꓲ ꓕꓲ ꓠꓬꓲ ꓗꓪ ꓢꓯꓸ ꓬꓲꓼ ꓡ ꓠꓯꓹ ꓟ ꓥꓳ꓿ ꓬꓲ ꓟꓲ ꓗꓪ ꓐꓰ ꓓꓵꓽ ꓙ ꓒꓳꓹ ꓬꓲꓼ ꓡ ꓢꓲ ꓝꓴꓲ ꓖꓽ ꓖꓶ ꓟꓶˍ ꓟ ꓟꓸ ꓟꓲ ꓠꓬ ꓙꓱ-ꓣꓴ-ꓢ-ꓡꓱ ꓗꓪ ꓐꓰ ꓪꓴꓸ ꓔꓴ ꓢꓲ ꓞꓳ ꓫꓵꓽ ꓮꓽ ꓙꓵ ꓔꓯ ꓐꓯ ꓖꓶ ꓬꓰ꓿ ꓠꓴ ꓪꓽ ꓠꓬ ꓢꓷꓸ ꓙ ꓟꓳ ꓙ ꓢꓴ ꓥꓳ꓿ ꓥꓪ ꓐꓹ ꓐ ꓖꓶ ꓙ ꓟꓳˍ ꓟ ꓥꓪ ꓠꓴ ꓪꓽ ꓔꓬ ꓗꓪ ꓝꓲ ꓩꓴ ꓡ ꓥꓳ꓿ ꓕꓯꓽ ꓢꓲˍ ꓐꓰ ꓪꓽ ꓠꓬꓲˍ ꓟ ꓘꓳ ꓣꓴ ꓟꓶ ꓗꓪ ꓛꓲ ꓡꓳ ꓒꓱ ꓕꓱ ꓟ ꓗꓪ ꓦꓴ ꓠꓬꓲ ꓔꓬ꓿ꓪꓴ-ꓢ ꓡꓰ ꓠꓴ ꓪꓽ ꓔꓯ ꓡꓳꓸ ꓙ ꓝꓲ꓿ ꓟꓴꓽ ꓗꓪ ꓟꓲ ꓠꓯ ꓗꓪ ꓟ ꓙꓵꓽ ꓪ ꓮꓽ ꓙꓵ ꓥꓪ ꓔꓯ ꓖꓶ ꓔ ꓡꓳ꓿ ꓖꓳ ꓡꓱ ꓠꓬꓲ ꓠꓴ ꓪꓽ ꓙꓰ ꓢꓲ ꓞꓳ ꓫꓵꓽ ꓥ ꓕ ꓑꓳꓸ ꓔꓯ ꓢꓲ ꓤ ꓬꓲ ꓝꓲ ꓢꓲ ꓠꓬꓲ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓬꓲ ꓪꓽ ꓔꓯ ꓖꓳ ꓓꓱ ꓔꓲꓹ ꓖꓶ꓿ ꓖꓳ ꓡꓱ ꓢꓲ ꓠꓴ ꓪꓽ ꓔꓯ ꓥꓪ ꓕꓵꓼ ꓪꓽ ꓖꓶˍ ꓟ ꓮꓽ ꓙꓵ ꓛꓳ ꓠꓹ ꓟ ꓟꓸ ꓖꓶ꓿ ꓠ ꓠꓹ ꓟꓲ ꓠꓯ ꓡꓳꓹ ꓬꓰ ꓗꓪ ꓛꓲ ꓥꓪ ꓕꓯˍ ꓟꓲ ꓠꓴ ꓪꓽˍ ꓐꓰ ꓔꓬ ꓥꓳ꓿ ꓕꓱ ꓡꓱ ꓒꓬꓱꓼ ꓡ ꓝꓲ꓿ꓪꓴ-ꓢ ꓡꓰ ꓞꓳ ꓤ ꓔꓯ ꓚꓬꓴ ꓢꓲ ꓞꓳ ꓤ ꓔꓯ ꓪꓴ-ꓢ ꓐꓰ ꓧꓳꓹ ꓡꓰ ꓝꓲ ꓠꓹ ꓟ ꓠꓬꓲ ꓢ ꓬꓯꓼ ꓔꓯ ꓝꓲ ꓩꓴ ꓖꓶ ꓡ ꓥꓳ ꓐꓰ ꓟꓷꓽ ꓠꓷꓹ ꓝꓸ ꓢꓴ ꓐꓴ ꓡꓰ ꓢꓲꓽ ꓫꓬ ꓕꓶꓽ ꓗꓪ ꓐꓳ ꓔ ꓖꓶˍ ꓡꓳ꓿ ꓬꓰ-ꓢꓴ ꓜꓲꓻ ꓦꓬꓼ ꓠꓬꓲ ꓠꓬ ꓪꓴ-ꓢ ꓡꓰ ꓝꓲ ꓩꓴ ꓖꓶ ꓡ ꓥꓳ ꓐꓰ ꓐꓯ ꓔ ꓟ ꓚꓬꓴ ꓢꓴ ꓒꓽ ꓥ ꓟ ꓔꓯ ꓟꓳꓸ ꓖꓶ ꓔꓬ ꓡꓳ꓿ ꓬꓰ-ꓢꓴ ꓟꓴꓽ ꓗꓪ ꓗꓪ ꓓꓯ ꓙꓰˍ ꓐꓰ ꓮ ꓕꓯ ꓟꓴꓽ ꓗꓪ ꓗꓪ ꓐꓰ ꓟꓲ ꓠꓯ ꓗꓪ ꓜꓳꓽˍ ꓟ ꓙꓴꓽ ꓥ ꓕ ꓑꓳꓸ ꓥꓪ ꓔꓯ ꓖꓶ ꓔ ꓡꓳ꓿ ꓟꓲ ꓠꓯ ꓕꓱ ꓕꓲ ꓡꓶꓸ ꓡꓳꓹ ꓬꓰ ꓗꓪ ꓛꓲ ꓥꓪ ꓠꓬ ꓮꓽ ꓕꓯ ꓥ ꓟꓲ ꓠꓴ ꓪꓽ ꓐꓰ ꓕꓲ ꓪꓽ ꓔꓯ ꓥꓳ ꓐꓰ ꓐꓯˍ ꓟ ꓐꓯ ꓘꓶ ꓔꓯ ꓬꓲ ꓗꓸ ꓠꓯꓸ ꓞꓳ ꓢꓴ ꓐꓴ ꓠꓬ ꓚꓲꓸ ꓔ ꓡꓳ꓿ ꓟꓽ ꓟꓲ ꓡꓲ ꓗꓷ꓿